ꓦ-ꓡꓱ-ꓡꓴ-ꓬ꓿ ꓪꓴ-ꓢ ꓣꓱꓽ ꓛꓰ ꓔꓯ ꓫꓸ ꓟꓳ꓿ ꓥ ꓡꓲ ꓢꓴ ꓒ ꓥꓳ ꓫꓵ ꓡꓲ ꓢꓴ ꓥꓳ ꓕꓱ ꓪꓴꓽ ꓓꓴ ꓕꓲ ꓑ ꓮꓽ ꓘꓶꓸ ꓗꓹ ꓛꓲ ꓣꓳ ꓡꓳ ꓟꓲ ꓥꓳ ꓗꓪ ꓐꓰ ꓫꓱꓸ ꓖꓶ ꓐ ꓡ ꓟꓽ ꓥ ꓘꓪ ꓒꓴ ꓥꓳ ꓫꓵꓽ ꓧꓪ ꓫꓵꓽ ꓡꓲ ꓢꓴ ꓥꓳ ꓮꓽ ꓟꓬꓹ ꓫꓵꓽ ꓥꓪ ꓐꓰ ꓪꓴ-ꓢ ꓔꓯ ꓫꓱꓸ ꓖꓶ ꓟꓶˍ ꓟ ꓥ ꓟꓲ ꓗꓹ ꓛꓲ ꓓꓴ ꓪꓴ-ꓢ ꓠꓲꓹ ꓒꓴ ꓓꓴ ꓥꓳ꓿ ꓟꓽ ꓓꓵꓽ ꓙꓽ ꓔ ꓟ ꓗꓪ ꓔꓲ ꓗꓪ ꓛꓲ ꓡ ꓠꓬ ꓣꓳ ꓕꓯ ꓢꓯꓸ ꓟꓲ ꓡꓳ ꓒꓱ ꓗꓪ ꓐꓯ ꓠꓲꓹ ꓫꓸ ꓠꓯ ꓣꓳ ꓡꓲ ꓢꓴ ꓘꓹ ꓗꓪ ꓛꓲ ꓡ ꓪ꓿ ꓕꓲ ꓧꓪꓹ ꓠꓬ ꓳ ꓟꓬ ꓘꓳ ꓟ ꓡꓰ ꓐꓰ ꓥꓳ꓿ ꓮꓽ ꓢꓳ ꓐꓯ ꓟ ꓥꓪ ꓠꓴ ꓡ ꓠꓬ over 20 ꓟ ꓥ 20 hours traveling ꓟ ꓠꓬꓲ ꓛꓲ hour ꓠꓬꓲ ꓛꓲ ꓟꓶ ꓫꓸ ꓠꓬ ꓐꓱ ꓘꓴꓽ ꓗꓪ ꓠꓬ ꓕꓱ ꓡꓱ ꓫꓵꓸ ꓫꓵꓸ ꓟꓽ ꓙꓲ ꓖꓳ ꓡꓱ ꓫꓵꓸ ꓫꓵꓸ ꓟꓽ ꓙꓲ ꓬꓲ ꓔꓯ ꓟꓽ ꓥ ꓔꓴ ꓟꓽ ꓥ꓿ ꓮꓸ ꓓꓲꓽ ꓫꓸ ꓙꓱ ꓫꓵꓽ ꓥ꓿ ꓛꓲ ꓡ ꓛꓲ ꓠꓬ ꓮꓸ ꓬꓹ ꓠ ꓧꓶꓽ ꓡꓰ ꓬꓲ ꓟꓶ ꓕꓳ ꓗꓹ ꓓꓴ ꓟ ꓗꓪ ꓕꓳ ꓥ ꓕꓶ ꓖꓪ ꓘꓪ ꓒꓴ ꓒꓯꓹ ꓓꓴ ꓟ ꓐꓯ ꓠꓬꓲ ꓟꓽ ꓐꓯ ꓪ꓿ ꓕꓱ ꓡꓯ ꓙꓳ ꓚ ꓡꓯ ꓙꓳ ꓐꓯ ꓕꓽ ꓮꓽ ꓗꓶꓸ ꓜꓲꓽ ꓢꓲ ꓠꓲ ꓟꓽ ꓥ ꓙ ꓡꓯꓽ ꓧꓳ ꓠꓬꓲ ꓫꓵꓽ ꓥꓳ꓿ ꓖꓳ ꓡꓱ ꓠꓬꓲ ꓥꓪ ꓠꓴꓽ ꓛꓲ ꓡ ꓟ ꓗꓪ ꓐꓰ ꓠꓬ ꓕꓱ ꓢꓯꓸ ꓕꓲ ꓟ ꓕꓲ ꓟ ꓕꓲ ꓟ ꓗꓪ ꓡꓰ ꓙꓰ ꓠ ꓗꓷ ꓡꓰ ꓠꓬ ꓬꓲ ꓟꓶꓽ ꓗꓪ ꓠꓬ ꓕꓯ ꓢꓯꓸ ꓗꓪ ꓖꓶ ꓮꓽ ꓢꓳ ꓐꓯ ꓗꓷ ꓟ ꓡꓰ ꓐꓰ ꓚꓳ ꓡ ꓠꓲꓹ ꓫꓵ ꓥ ꓟꓲ ꓧꓶꓸ ꓕꓯ ꓚꓳ ꓡ ꓟꓽ ꓪ ꓟꓲꓽ ꓟ ꓟꓲꓽ ꓟ ꓑꓶꓸ ꓓꓴ ꓠꓲ ꓕꓱ ꓕꓲ ꓧꓪ ꓠꓬ ꓡꓲ ꓔ ꓥ ꓟꓲ ꓣꓳ ꓡꓲ ꓢꓴ ꓣꓳ ꓫꓵꓽ ꓣꓳ ꓪꓳꓼ ꓣꓳ ꓠꓬꓲ ꓤ ꓮꓸ ꓬꓲꓼ ꓮꓸ ꓬꓲꓼ ꓠꓬꓲ ꓤ ꓐꓴ ꓔꓬ ꓟ ꓗꓪ ꓙꓲ ꓕꓲ ꓑꓹ ꓓꓽ ꓓꓵꓽ ꓙꓰ ꓡꓯ ꓐꓰ ꓓꓵꓽ ꓙꓽ ꓢꓲ ꓠꓬꓲ ꓢ ꓠꓬꓲ ꓛꓲ ꓠꓬꓲ ꓠꓹ ꓟ ꓓꓵꓽ ꓙꓽ ꓔ ꓪꓳ꓿ ꓪꓴ-ꓢ ꓔꓯ ꓫꓸ ꓟꓳ꓿ ꓧꓪꓽ ꓒꓴ ꓘꓴꓽ ꓗꓪ ꓙꓰ ꓠꓬ ꓜꓽ ꓫꓵꓽ ꓜꓽ ꓙꓵꓽ ꓙꓵꓽ ꓥ ꓟꓲ ꓧꓪꓽ ꓒꓴ ꓐꓴꓽ ꓥ ꓟꓲ ꓣꓳ ꓡꓲ ꓢꓴ ꓐꓴꓽ ꓡꓰ ꓟꓽ ꓗ꓿ ꓕꓲ ꓗꓪ ꓛꓲ ꓕꓯ ꓡꓲ ꓢꓴ ꓐꓴꓽ ꓟ ꓞꓲ ꓠꓴ ꓔꓯ ꓬꓲ ꓢꓯꓼ ꓟꓯꓹ ꓐꓶ ꓢꓯꓸ ꓡ ꓪꓽ ꓗꓷ ꓡꓰꓳ꓿ ꓪꓴ-ꓢ ꓠꓲ ꓚꓰꓼ ꓔ ꓟ ꓡꓳꓸ ꓐꓬ ꓟ ꓡꓲ ꓢꓴ ꓫꓵꓽ ꓟꓽ ꓥ꓿ ꓞꓳ ꓫꓵꓽ ꓞꓳ ꓙꓽ ꓙꓵꓽ ꓔꓯ ꓟꓲ ꓪꓴ-ꓢ ꓡꓰ ꓚꓰꓼ ꓔ ꓟ ꓬꓲ ꓚꓳ ꓬꓲ ꓠꓯꓸ ꓠꓯꓸ ꓡꓰ ꓣꓳ ꓔꓯ ꓚꓰꓼ ꓔ ꓟ ꓕꓱ ꓡꓱ ꓫꓵꓽ ꓥ ꓟ ꓑꓶꓸ ꓓꓴ ꓠꓲ ꓮꓽ ꓘꓶꓸ ꓗꓹ ꓛꓲ ꓡꓳ꓿ Praise the Lord. ꓮ-ꓟꓯ꓿ ꓮ ꓠꓴ ꓔꓯ ꓐꓶ ꓮꓽ ꓘꓴ ꓡꓯ ꓟ ꓮ ꓠꓹ ꓧꓶꓽ ꓗꓷ ꓡꓯ ꓟꓴ ꓢꓴ ꓣꓳ ꓫꓱꓸ ꓖꓶ ꓢꓯꓼ ꓐꓰ ꓣꓳ ꓠꓲꓹ ꓟ ꓠꓯꓸꓼ ꓗꓪ ꓐꓰ ꓪꓴꓽ ꓔꓴ ꓡ ꓟ ꓐꓯ ꓔꓴ ꓡ ꓟ ꓐꓯ ꓘꓶꓽ ꓠꓬ ꓪꓴ-ꓢ ꓟꓲꓽ ꓙꓬ ꓘꓶꓸ ꓪꓽ ꓠꓬꓲ ꓫꓵꓽ꓿ ꓖꓳ ꓡꓱ ꓠꓬꓲ ꓓ-ꓪꓴ ꓠꓬ ꓕꓲ ꓗꓪ ꓠꓬꓲꓸ ꓠꓬꓲ ꓕꓲ ꓗꓪ ꓕꓱ ꓡꓱ ꓣꓳ Thanksgiving Day ꓗꓪ ꓕꓱ ꓡꓱ ꓕꓲ ꓪꓺꓼ ꓔꓷꓹ ꓕꓯ ꓡ ꓟ ꓕꓱ ꓟ ꓠꓬ ꓪꓴ-ꓢ ꓬꓲ ꓠꓲꓹ ꓡꓶꓽ ꓙꓳ ꓢꓲ ꓕꓱ ꓡꓱ ꓟꓽ ꓥ ꓕꓲ ꓪꓺꓼ ꓕꓱ ꓡꓱ ꓣꓳ ꓔ ꓪ ꓡꓰ ꓟ ꓥ ꓐꓷ꓿ ꓟꓽ ꓓꓵꓽ ꓙꓽ ꓔ ꓒ-ꓡꓯ ꓟꓽ ꓙꓳ꓿ ꓖꓳ ꓡꓱ ꓖꓶ ꓒ-ꓡꓯ ꓟꓽ ꓙꓳ ꓖꓶ ꓪꓴ-ꓢ ꓡꓰ ꓬꓲ ꓪꓴꓸ ꓕꓽ ꓡꓰ in advance ꓗꓪ ꓪꓴ-ꓢ ꓡꓰ ꓐꓰ ꓒ-ꓡꓯ ꓬꓲ ꓔ ꓟ ꓑꓶꓸ ꓓꓴ ꓜꓲ ꓡꓳ ꓫꓵꓽ ꓥꓳ꓿ ꓖꓳ ꓡꓱ ꓠꓬꓲ ꓠꓬꓲ ꓐꓯ ꓠꓲꓹ ꓫꓵ ꓬꓲ ꓙ ꓙ ꓐ ꓡꓰ ꓣꓳ ꓠꓬꓲꓸ ꓠꓬꓲ ꓪꓴ-ꓢ ꓔꓯ ꓫꓱꓸ ꓖꓶ ꓠꓹ ꓟ ꓕꓱ ꓗꓪ ꓣꓳ ꓪꓴ-ꓢ ꓟꓲꓽ ꓙꓬ ꓗꓪ ꓜꓲꓼ ꓛꓲ ꓡ ꓟ ꓮꓽ ꓙꓵ ꓠꓬ ꓣꓳ ꓚꓲꓸ ꓛꓬ ꓗꓪ ꓐꓰ ꓣꓳ ꓢꓲ ꓣꓴ ꓗꓷ ꓢꓲ ꓛꓲ ꓡ ꓟ ꓟꓽ ꓥ꓿ ꓪꓴ-ꓢ ꓡꓰ ꓣꓳ ꓔꓯ ꓢꓲ ꓣꓴ ꓔ ꓟ ꓑꓶꓸ ꓓꓴ ꓣꓳ ꓛꓲ ꓡꓳ ꓫꓵꓽ ꓥ꓿ ꓮ ꓟꓯ꓿ ꓠꓴ ꓚꓲꓸ ꓛꓬ ꓗꓪ ꓐꓰ ꓢꓲ ꓣꓴ ꓟ ꓐꓷˍ ꓠꓬ ꓡꓳ ꓒꓱ ꓕꓱ ꓟꓬ ꓟ ꓠꓯꓸꓼ ꓗꓪ ꓣꓳ ꓒꓲꓼ ꓡꓰ ꓟ ꓟꓶꓽ ꓡꓰ ꓥꓳ꓿ ꓖꓳ ꓡꓱ ꓥ ꓟꓲ ꓪꓴ-ꓢ ꓣꓳ ꓔꓯ ꓮꓽ ꓘꓶꓸ ꓠꓲꓹ ꓠꓵ ꓟ ꓑꓶꓸ ꓓꓴ ꓬꓲ ꓚꓲꓸ ꓛꓬ ꓡꓰ ꓣꓳ ꓔꓯ ꓢꓲ ꓣꓴ ꓔ ꓟ ꓑꓶꓸ ꓓꓴ ꓠꓬꓲ ꓪꓴ-ꓢ ꓟꓲꓽ ꓙꓬ ꓗꓪ ꓣꓳ ꓕꓲ ꓜꓲꓼ ꓛꓲ ꓡꓳ ꓫꓵꓽ ꓥ ꓐꓯ ꓓꓴ ꓟ ꓓꓽ ꓪꓴꓸ ꓢꓷꓸ ꓞꓲ ꓠꓲꓹ ꓫꓵˍ ꓐꓯ ꓠꓲꓹ ꓫꓵˍ ꓟ ꓠꓬꓲ ꓪꓴ-ꓢ ꓐꓯ ꓘꓶ ꓕꓱ ꓟ ꓗꓪ ꓐꓰ ꓙꓻ ꓡꓯꓽ ꓘꓳ ꓠꓹ ꓟ ꓗꓪ ꓥ ꓟꓲ ꓠꓲꓹ ꓟ ꓗꓹ ꓘꓶꓽ ꓒꓴ ꓔ ꓟꓽ ꓥ꓿ ꓦ ꓠꓸ ꓑꓳ ꓒꓴ ꓔ ꓪꓴ-ꓢ ꓐꓯ ꓘꓶ ꓔꓯ ꓘꓴꓻ ꓣꓴˍ ꓠꓬ ꓠꓴ ꓡꓻˍ ꓟ ꓐꓰ ꓚꓲꓸ ꓛꓬ ꓗꓪ ꓬꓲꓼ ꓙꓬ ꓟ ꓐꓰ ꓟꓽ ꓫꓱꓸ ꓟ ꓜꓶꓻ ꓦꓬꓼ ꓠꓬꓲ ꓑꓶꓸ ꓡꓰˍ ꓟ ꓕꓱ ꓡꓱ ꓫꓵꓽ ꓗꓪ ꓣꓳ ꓬꓲꓼ ꓙꓰ ꓠꓹ ꓟ ꓥꓳ ꓡꓳꓸ ꓓꓴ ꓗꓪ ꓐꓰ ꓣꓳ ꓪꓴ-ꓢ ꓐꓯ ꓘꓶ ꓔ ꓠꓹ ꓟ ꓥ ꓡꓳ꓿ ꓣꓳ ꓟꓸ ꓒ ꓢꓲ-ꓠꓬ ꓒ-ꓢꓲ-ꓔꓳ ꓕꓲ ꓗꓪ ꓣꓳ ꓟꓸ ꓒ ꓲ ꓓꓯ ꓠꓯꓸ ꓥ ꓟꓲ ꓮꓽ ꓘꓶꓸ ꓫꓸ ꓟꓳ ꓟꓽ ꓥ ꓕꓲ ꓗꓪ ꓣꓳ committee members ꓟꓽ ꓥ ꓮꓽ ꓙꓵ ꓕꓲ ꓣꓳ ꓕꓲ ꓣꓳ ꓗꓴ ꓜꓲ ꓞꓳ ꓗꓪ ꓟ ꓗꓹ ꓗꓹ ꓛꓲ ꓛꓲ ꓮ ꓪꓴꓽ ꓟꓸ ꓒꓽꓳ ꓡꓯꓼ ꓟ ꓟꓸ ꓟꓲ ꓚ ꓡꓯꓼ ꓟ ꓐꓯ ꓠꓲ ꓖꓳ ꓡꓱ ꓫꓵꓽ ꓑ ꓙꓽ ꓡ ꓕꓯ ꓠꓲꓹ ꓟ ꓠꓯꓸꓼ ꓗꓪ ꓠꓲꓹ ꓟ ꓔꓶ ꓓꓳ ꓫꓵꓽ꓿ ꓮ ꓟꓯ꓿ Exciting ꓓꓳ ꓫꓵꓽ꓿ Exciting ꓐꓯ ꓓꓳ ꓕꓲ ꓘꓶꓽ ꓟ ꓧꓪ ꓒꓴ ꓥꓪ ꓙꓳ ꓠꓲꓹ ꓟ ꓠꓯꓸꓼ ꓗꓪ ꓡꓰ ꓔ ꓪꓯ ꓕꓽ ꓠꓽ ꓳ ꓟ ꓔꓯ ꓠꓽ express ꓠꓹ ꓟ ꓐꓱ ꓖꓶ ꓬꓲ ꓫꓪ ꓫꓪ ꓓꓳ ꓫꓵꓽ ꓥ ꓟꓽ ꓥ꓿ ꓖꓳ ꓡꓱ ꓠꓬꓲ ꓠꓲꓹ ꓟ ꓠꓯꓸꓼ ꓗꓪ ꓮꓽ ꓙꓵ ꓠꓯꓸꓼ ꓗꓪ ꓠꓲꓹ ꓟ ꓟꓽ ꓔꓶ ꓔꓯ ꓔꓶ ꓔꓬ ꓡꓳ꓿ ꓠꓲꓹ ꓟ ꓔꓶ ꓔ ꓟ ꓥꓪ ꓑꓶꓸ ꓓꓴ ꓟꓽ ꓥ꓾ ꓪꓴ-ꓢ ꓑꓶꓸ ꓓꓴ ꓔꓶ ꓔꓬ꓿ ꓪꓴ-ꓢ ꓐꓯ ꓘꓶ ꓔꓯ ꓠꓲꓹ ꓟ ꓔꓶ ꓢꓴ ꓥ ꓕ ꓑꓳꓸ ꓠꓬ ꓶꓼ ꓙꓳ ꓫꓱꓹ ꓙꓳ ꓫꓵꓽ꓿ ꓮ ꓟꓯ꓿ ꓪꓴ-ꓢ ꓐꓯ ꓘꓶ ꓔꓯ ꓠꓲꓹ ꓟ ꓟꓽ ꓔꓶ ꓐ ꓡ ꓠꓬ ꓠꓴ ꓠꓬ ꓪꓴ-ꓢ ꓶꓼ ꓤ ꓫꓵꓸ ꓤ ꓐꓯ ꓟ ꓔꓯ ꓠꓴ ꓟꓳꓻ ꓟꓽ ꓐ ꓡ꓿ ꓪꓴ-ꓢ ꓶꓼ ꓤ ꓫꓵꓸ ꓟ ꓔꓯ ꓪꓴ-ꓢ ꓖꓶ ꓔ ꓟ ꓶꓼ ꓤ ꓫꓵꓸ ꓤ ꓕꓱ ꓟ ꓔꓯ ꓓꓲ-ꓩꓮꓲ ꓠꓹ ꓟ ꓐꓱ ꓶ ꓠꓬ ꓠꓯꓸ ꓠꓯꓸ ꓟꓽ ꓥ꓿ ꓬꓲ ꓟꓸ ꓟꓲ ꓬꓲ ꓫꓵꓻ ꓒꓶꓻ ꓠꓹ ꓟ ꓠꓴ ꓜꓶꓻ ꓦꓬꓼ ꓠꓬꓲ ꓥ ꓜꓶꓻ ꓦꓬꓼ ꓠꓬꓲ ꓠꓯꓸꓼ ꓗꓪ ꓣꓳ ꓟꓽ ꓓꓵꓽ ꓙ ꓔ ꓟ ꓗꓪ ꓒꓬꓱꓼ ꓡ ꓝꓲ ꓐ ꓡ ꓟ ꓪꓴ-ꓢ ꓬꓲ ꓐꓯ ꓘꓶ ꓙ ꓟꓳ ꓘꓶ ꓕꓲ ꓕꓲ ꓟ ꓔꓯ ꓙꓲ ꓐ ꓡ ꓢꓲ ꓠꓲꓹ ꓟ ꓔꓶ ꓐ ꓡ ꓢꓲ ꓠꓴ ꓛꓳ ꓫꓱꓽ ꓐꓷ ꓠꓬꓲ ꓥꓪ ꓜꓶꓻ ꓣꓳ ꓜꓶꓻ ꓜꓽ ꓠꓴ ꓟ ꓛꓲ ꓜꓶꓻ ꓟꓽ ꓥ ꓔꓲ ꓜꓶꓻ ꓡꓰ ꓜꓶꓻ ꓑꓶꓸ ꓡꓰ ꓥꓳ꓿ ꓠꓬꓲꓸ ꓠꓬꓲ ꓔꓲ ꓗꓪ ꓜꓽ ꓠꓴ ꓔꓯ ꓡꓳꓸ ꓔ ꓓꓰꓽ ꓗꓹ ꓛꓲ꓿ ꓮ ꓟꓯ꓿ ꓪ ꓡꓳꓸ ꓔꓯ ꓕꓲ ꓪꓽ ꓖꓶ ꓮꓽ ꓗꓶꓸ ꓗꓹ ꓛꓲ ꓠꓹ ꓕꓱ ꓡꓱ ꓮ ꓡꓲ ꓐꓯ ꓮ ꓡꓲ ꓧꓪꓽ ꓠꓬꓲ ꓮ ꓡꓲ ꓬꓲ ꓟꓸ ꓟ ꓠꓬꓲ ꓮ ꓡꓲ ꓐꓯ ꓠꓬꓲ ꓮ ꓡꓲ ꓐꓯ ꓥ꓿ ꓥ ꓕꓱ ꓗꓪ ꓢꓴ ꓪꓽ ꓘꓴ ꓕꓽ ꓡꓰ ꓚꓵ ꓚꓵ ꓠꓬꓲ ꓟꓽ ꓓꓳ ꓕꓱ ꓗꓪ ꓥ ꓕꓱ ꓗꓪ ꓪꓽ ꓘꓴ ꓚꓵ ꓪꓽ ꓘꓴ ꓕꓲ ꓧꓶꓹ ꓚꓵ ꓗꓷ ꓡ ꓠꓬ ꓥ ꓪꓽ ꓘꓴ ꓟꓯꓸ ꓒꓲꓼ ꓣꓳ꓿ ꓦ ꓑ ꓕꓲ ꓚꓵ ꓚꓵ ꓡ ꓕꓲ ꓚꓵ ꓗꓷ ꓚꓵ ꓠꓴ ꓥꓪ ꓜ ꓜ ꓪ ꓡꓰ ꓚꓵ ꓔꓴ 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 ꓗꓷ ꓡꓰ ꓠꓬ ꓦ ꓓꓲ-ꓢ-ꓕ-ꓣꓷ-ꓫꓲ ꓟ ꓙꓲ ꓙꓲ ꓡ ꓠꓬ ꓦ ꓑ ꓟꓶ ꓢ ꓧꓶ ꓚꓵ ꓡ ꓚꓵ ꓡꓳ ꓐꓴ ꓢꓲ ꓠꓲ ꓪꓽ ꓟ ꓘꓴ ꓓꓳ ꓣꓳ꓿ ꓮ ꓠꓬꓲ ꓪꓴ-ꓢ ꓣꓱꓽ ꓛꓰ ꓗꓷ ꓫꓸ ꓟꓳ ꓖꓳ ꓡꓱ ꓠꓬꓲ ꓟꓽ ꓥ ꓗꓷ ꓗꓹ ꓛꓲ ꓡꓳ꓿ ꓣꓳ ꓪꓴ-ꓢ ꓡꓲ ꓢꓴ ꓫꓵꓽ ꓮ ꓕꓯ ꓥꓶ ꓟꓽ ꓓꓵꓽ ꓙꓽ ꓔ ꓟ ꓟꓽ ꓥ ꓕꓲ ꓫꓵꓽ ꓟꓵꓽ ꓗꓪ ꓣꓳ ꓞꓳ ꓙꓲꓽ ꓞꓳ ꓙꓲꓽ ꓥꓳꓽ ꓗꓪ ꓪꓴ-ꓢ ꓟꓲꓽ ꓙꓬ ꓗꓪ ꓫꓱꓸ ꓖꓶ ꓠꓹ ꓟ ꓬꓲ ꓙꓲ ꓥ ꓟꓲ ꓣꓳ ꓟꓶ꓿ ꓕꓱ ꓗꓪ ꓣꓳ ꓡꓲ ꓢꓴ ꓫꓵꓽ ꓐꓴ ꓕꓱ ꓗꓪ ꓛꓲ ꓡ ꓥꓳ ꓐꓯ ꓠꓽ ꓮ ꓕꓯ ꓶ ꓟꓽ ꓓꓵꓽ ꓙꓽ ꓠꓬꓲ꓿ ꓖꓳ ꓡꓱ ꓖꓶ ꓟꓲ ꓠꓬꓲ ꓢꓲ-ꓔꓯ ꓕꓲ ꓟ ꓕꓲ ꓟ ꓗꓪ ꓡꓲ ꓢꓴ ꓫꓵꓽ ꓐꓴ ꓟꓬ ꓔꓬ꓿ ꓕꓲ ꓠꓬꓲ ꓙꓳˍ ꓠꓬ ꓣꓳ ꓗꓪ ꓐꓰ ꓙꓽ-ꓠꓷ-ꓣꓷ-ꓫꓲ ꓕꓲ ꓟ ꓟ ꓬꓲ ꓐꓶ ꓮ ꓟꓬꓹ ꓟꓬꓽ ꓡ ꓥꓳ꓿ ꓮ ꓫꓵ ꓐꓶ ꓓꓴ ꓮ ꓢꓴ ꓐꓹ ꓥꓪ ꓕꓲ ꓗꓪ ꓞꓳ ꓡꓯꓸ ꓐ ꓙꓵꓽ ꓕꓲ ꓗꓪ ꓔꓴ ꓗꓪ ꓦꓰꓼ ꓡꓯ ꓕꓯ ꓞꓲ ꓪꓴꓽ ꓢꓴ ꓠꓲꓹ ꓠꓵ ꓗꓷ ꓡꓰ ꓥꓳ ꓡꓰ꓿ I notice that. No? ꓪꓴꓸ ꓡꓰ ꓥ ꓟꓲ ꓜꓽ ꓠꓱ ꓟ ꓠꓯ ꓬꓲ ꓐꓶ ꓮ ꓫꓵ ꓗꓷ ꓬꓰ ꓑꓳ-ꓑꓱ-ꓡꓰ-ꓫꓲ ꓟ ꓣꓳ ꓫꓵꓽ ꓟꓬꓽ ꓡꓳ ꓫꓵ꓿ ꓪꓴ-ꓢ ꓡꓰ ꓬꓲ ꓔꓬ ꓟ ꓬꓲ ꓜꓲ ꓬꓲ ꓜꓲ ꓕꓲ ꓜꓲ ꓗꓷ ꓕꓲ ꓜꓲ ꓕꓲ ꓠꓬꓲ ꓙꓳˍ ꓠꓬ ꓮ ꓡꓲ ꓗꓷ ꓬꓰ ꓮ ꓡꓲ ꓑꓶꓸ ꓡꓰ ꓪꓴ-ꓢ ꓚꓳ ꓬꓰ ꓫꓵ ꓑꓶꓸ ꓓꓴ ꓕꓱ ꓗꓪ ꓣꓳ ꓔꓯ ꓝꓲ ꓩꓴ ꓡ꓿ ꓣꓳ ꓔꓯ ꓪꓴ-ꓢ ꓬꓲ ꓚꓳ ꓬꓰ ꓗꓪ ꓐꓰ ꓣꓳ ꓔꓯ ꓬꓲ ꓟꓸ ꓟꓲ ꓬꓲ ꓢꓲ ꓙꓴ ꓙꓴ ꓣꓳ ꓔꓯ ꓝꓲ ꓔ ꓟ ꓥꓳ ꓐꓰ ꓢꓲ ꓠꓲ ꓚꓵ ꓫꓬ꓿ ꓖꓳ ꓡꓱ ꓠꓬꓲ ꓠꓬꓲ ꓪꓴ-ꓢ ꓐꓯ ꓘꓶ ꓪ ꓙ ꓡꓯꓽ ꓘꓳ ꓠꓹ ꓟ ꓠꓲꓸ ꓐꓯ ꓬꓲ ꓟꓸ ꓟꓲ ꓣꓳ ꓔ ꓚ ꓡꓯ ꓪꓴ-ꓢ ꓐꓯ ꓘꓶ ꓚ ꓡꓯ꓿ ꓮ ꓟꓯꓼ꓿ Praise the Lord. ꓪꓽ ꓘꓴ ꓡꓯ ꓢꓯꓸ ꓔꓬ ꓟ ꓪꓴ-ꓢ ꓪꓽ ꓠꓬꓲˍ ꓟ ꓪꓴ-ꓢ ꓠꓴ ꓔꓯ ꓦ ꓡꓱ ꓐꓳ ꓪ ꓠꓬꓲ ꓫꓸ ꓟꓳ꓿ ꓠꓴ ꓔꓯ ꓢꓷꓸ ꓪ ꓠꓬꓲ ꓫꓸ ꓟꓳ꓿ ꓠꓴ ꓔꓯ ꓢꓲꓽ ꓙꓰ ꓪ ꓠꓬꓲ ꓫꓸ ꓟꓳ꓿ ꓥꓪ ꓠꓴ ꓮ ꓡꓲ ꓕꓲ ꓥ ꓟꓲ ꓠꓲꓹ ꓟ ꓠꓯꓸꓼ ꓗꓪ ꓔꓶꓹ ꓔꓬ ꓡꓳ꓿ ꓮ ꓡꓲ ꓐꓯ ꓠꓬ ꓠꓴ ꓐꓯ ꓘꓶ ꓠꓬ ꓥꓪ ꓠꓴ ꓐꓱ ꓮꓸ ꓓꓲꓽ ꓪꓽ ꓠꓬꓲˍ ꓟ ꓥꓪ ꓠꓴ ꓜꓶꓻ ꓐꓱ ꓑꓶꓸ ꓡꓰ ꓝꓲ ꓐ ꓡ ꓟ ꓥꓪ ꓠꓴ ꓜꓶꓻ ꓥꓪ ꓠꓴ ꓕꓲ ꓜꓶꓻ ꓐꓱ ꓥꓳ ꓡꓳꓸ ꓓꓴ ꓬꓲ ꓓꓽ ꓟ ꓕꓲ ꓞꓲꓼ ꓕꓲ ꓑ ꓗꓪ ꓛꓲ ꓢꓯꓼ ꓟꓬ ꓐꓯ ꓘꓶ ꓬꓲ ꓚꓰ ꓥ ꓠꓬꓲ ꓞꓳ ꓫꓵꓽ ꓮ ꓡꓲ ꓫꓵꓽ ꓗꓪ ꓛꓲ ꓥ ꓟꓲ ꓠꓴ ꓐꓯ ꓘꓶ ꓒꓲꓼ ꓡꓰ ꓟꓽ ꓐ ꓡ꓿ ꓠꓴ ꓐꓯ ꓘꓶ ꓒꓲꓼ ꓟꓽ ꓓ꓿ ꓮ ꓡꓲ ꓐꓯ ꓠꓬ ꓢꓯꓸ ꓔꓬ ꓟ ꓐꓯ ꓘꓶ ꓥꓳ꓿ ꓠꓬꓲꓸ ꓠꓬꓲ ꓠꓴ ꓐꓯ ꓘꓶ ꓗꓪ ꓥ ꓠꓴ ꓕꓲ ꓠꓬꓲ ꓘꓶ ꓙ ꓡꓯꓽ ꓘꓳˍ ꓕꓯ ꓠꓴ ꓟꓲꓽ ꓙꓬ ꓗꓪ ꓙꓲ ꓛꓲ ꓡ ꓢꓴ ꓮ ꓡꓲ ꓕꓲ ꓣꓳ ꓠꓲꓹ ꓟ ꓠꓯꓸꓼ ꓗꓪ ꓠꓴ ꓗꓪ ꓐꓰ ꓫꓵꓽ ꓫꓬꓹ ꓟ ꓦ ꓟꓸ ꓒ ꓓꓽ ꓟ ꓣꓱꓽ ꓡ ꓢꓲ ꓟꓸ ꓧꓪꓸ ꓛꓲ ꓡꓯ꓿ ꓥꓪ ꓠꓴ ꓠꓲꓹ ꓟ ꓮꓽ ꓙꓵ ꓥ ꓟꓲ ꓧꓪꓽ ꓗꓴ ꓓꓵ ꓮꓽ ꓙꓵ ꓗꓪ ꓟꓲ ꓑꓶꓸ ꓡꓰ ꓝꓲ ꓢꓲ ꓩꓴ ꓗꓷ ꓟ ꓟꓶˍ ꓟ ꓣꓱꓽ ꓛꓰ ꓔꓯ ꓘꓴꓻ ꓟꓶ ꓠꓹ ꓟ ꓠꓴ ꓐꓯ ꓘꓶꓽ ꓗꓪ ꓫꓸ ꓕꓱ ꓡꓯ꓿ ꓦ-ꓡꓱ-ꓡꓴ-ꓬ꓿ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ ꓠꓴ ꓪꓽ ꓔꓯ ꓮꓽ ꓘꓶꓸ ꓢꓲꓽ ꓙꓬ ꓡꓳ꓿ ꓮꓽ ꓙꓵ ꓢꓴ ꓔꓯ ꓢꓲꓽ ꓙꓬ ꓟ ꓑꓶꓸ ꓓꓴ ꓣꓳ ꓫꓵꓽ ꓣꓳ ꓔꓯ ꓟꓶ ꓥ ꓕꓱ ꓡꓱ ꓡꓳ ꓟꓳˍ ꓕꓯ ꓮꓽ ꓘꓶꓸ ꓗꓹ ꓛꓲ ꓟ ꓑꓶꓸ ꓓꓴ ꓥꓪ ꓠꓴ ꓥ ꓟꓲ ꓕꓱ ꓡꓱ ꓬꓯꓼ ꓛꓲ ꓡꓳ꓿ ꓘꓶꓸ ꓗꓹ ꓛꓲ ꓟꓲ ꓠꓬꓲ ꓕꓱ ꓡꓱ ꓘꓴꓻ ꓣꓳ ꓖꓶ ꓡ ꓕꓯ ꓠꓲꓹ ꓟ ꓠꓯꓸꓼ ꓗꓪ ꓘꓶꓸ ꓠꓲꓹ ꓗꓪ ꓫꓵ ꓓꓴ ꓙꓳˍ ꓥꓳ꓿ ꓥꓪ ꓕꓲ ꓬꓲ ꓢꓴ ꓥ ꓟꓲ ꓥꓪ ꓐꓰ ꓕꓲ ꓪꓺꓼ ꓬꓲ ꓠꓬ ꓥꓪ ꓗꓸ ꓠꓯꓸ ꓢꓴ ꓪ ꓔ ꓔ ꓔ ꓛꓳ ꓔꓱꓹ ꓓꓴ ꓟ ꓠꓯ ꓮ ꓗꓪ ꓙꓰ ꓮ ꓗꓪ ꓕꓲ ꓛꓳ ꓪ ꓥ ꓔꓯ ꓟꓽ ꓢꓲ ꓛꓬ ꓔ ꓟꓽ ꓢꓷ ꓐꓯ꓿ ꓮ ꓡꓲ ꓥ ꓔ ꓘꓶꓸ ꓦ ꓡꓱ ꓐꓳ ꓢꓴ ꓖꓰ ꓝꓳ ꓫꓴ ꓟ ꓥꓪ ꓠꓴ ꓡꓲ ꓟ ꓡ ꓥꓪ ꓮ ꓐꓲ ꓥ ꓟꓲ ꓠꓬꓲ ꓣꓳ ꓥꓳ ꓟ ꓥ 27 ꓘꓳ ꓡꓳ ꓫꓵ ꓥꓳ꓿ ꓥ ꓠꓴ ꓠꓽ ꓟꓳꓽ ꓡ ꓟꓳꓽ ꓡ ꓓꓴ ꓥꓳ ꓟ ꓥ꓿ ꓮ ꓡꓲ ꓥ ꓟꓲ ꓮ ꓡꓲ ꓗꓹ ꓥ ꓟꓲ ꓪꓴ-ꓢ ꓐꓯ ꓘꓶ ꓗꓪ ꓐꓰ ꓠꓬ ꓕꓯ ꓟꓲ ꓠꓲꓹ ꓪꓴꓽ ꓓꓴ ꓗꓹ ꓛꓲ ꓓꓴ ꓕꓱ ꓡꓱ ꓗꓹ ꓥ ꓟ ꓥ꓿ ꓖꓳ ꓡꓱ ꓠꓬꓲ ꓠꓬꓲꓸ ꓠꓬꓲ ꓪꓴ-ꓢ ꓐꓯ ꓘꓶ ꓙꓻ ꓡꓯꓽ ꓘꓳ ꓠꓹ ꓟ ꓠꓬ ꓓ-ꓪꓴ ꓬꓲ ꓪꓴꓸ ꓠꓬ ꓣꓳ ꓠꓬ ꓘꓶꓽ ꓫꓵꓽ ꓡꓱ ꓗꓪ ꓙꓰ ꓓꓴ ꓬꓲ ꓥꓳ꓿ ꓘꓶꓽ ꓫꓵꓽ ꓡꓱ ꓗꓪ ꓐꓰ ꓧꓶꓸ ꓕꓯ ꓣꓳ ꓟ ꓥ ꓮ ꓡꓲ ꓫꓵꓽ ꓥ ꓟ ꓠꓬꓲꓸ ꓠꓬꓲ ꓣꓳ ꓟꓲ ꓙꓬ ꓗꓪ ꓡꓳꓸ ꓟꓳꓻ ꓟ ꓕꓱ ꓣꓳ ꓮꓽ ꓙꓵ ꓡꓳꓸ ꓟꓳꓻ ꓡꓳ꓿ ꓔꓲ ꓖꓶ ꓔ ꓟ ꓕꓱ ꓗꓪ ꓮꓸ ꓫꓵ ꓑꓶꓸ ꓓꓴ ꓔꓲ ꓖꓶ ꓔ꓿ ꓪꓴ-ꓢ ꓔꓯ ꓠꓲꓹ ꓠꓵ ꓟ ꓑꓶꓸ ꓓꓴ꓾ ꓪꓴ-ꓢ ꓔꓯ ꓠꓲꓹ ꓠꓵ ꓟ ꓑꓶꓸ ꓓꓴ ꓠꓲꓹ ꓟ ꓗꓪ ꓐꓰ ꓔꓯꓹ ꓡ ꓟ ꓕꓱ ꓗꓪ ꓣꓳ ꓮꓽ ꓙꓵ ꓣꓳ ꓟ ꓥ꓿ ꓫꓵꓽ ꓫꓬ ꓦꓲ ꓟꓲ ꓙꓬ ꓗꓪ ꓔꓯꓹ ꓛꓲ ꓡ ꓟ ꓮꓽ ꓙꓵ ꓢꓷꓸ ꓢꓷ ꓡꓳ ꓢꓲ ꓜꓽ ꓪꓳ ꓡꓳ꓿ ꓮꓽ ꓙꓵ ꓠꓬ ꓪꓴ-ꓢ ꓔꓯ ꓠꓲꓹ ꓠꓵ ꓡꓳ꓿ ꓚꓰꓼ ꓢꓴ ꓪꓴ-ꓢ ꓔꓯ ꓢꓷꓸ ꓡꓳ꓿ ꓪꓴ-ꓢ ꓠꓬ ꓟꓬ ꓘꓶꓻ ꓛꓲ ꓙꓲˍ꓾ ꓪꓴ-ꓢ ꓠꓬ ꓟꓬ ꓛꓲ ꓪꓽ ꓠꓬ꓾ ꓪꓴ-ꓢ ꓕꓲ ꓕꓲ ꓣꓳ ꓠꓬ ꓮ ꓡꓲ ꓫꓵꓽ ꓥ ꓐꓯ ꓟ ꓔꓯ ꓠꓴ ꓪꓽ ꓮꓽ ꓙꓵ ꓜꓽ ꓜꓲ ꓔ ꓟ ꓑꓶꓸ ꓓꓴ ꓠꓲ ꓠꓬꓲꓸ ꓠꓬꓲ ꓣꓳ ꓮꓽ ꓙꓵ ꓢꓴ ꓗꓹ ꓗꓹ ꓛꓲ ꓛꓲ ꓐꓰ ꓬꓲ ꓟꓲꓽ ꓙꓬ ꓗꓪ ꓫꓸ ꓟꓳ ꓑꓮꓲ ꓟꓽ ꓥ꓿ ꓣꓳ ꓡꓰ ꓢꓴ ꓫꓸ ꓟꓳ ꓑꓮꓲ ꓐꓯ ꓟ ꓕꓲ ꓟ ꓟꓲꓽ ꓙꓬ ꓗꓪ ꓣꓳ ꓜꓲ ꓛꓲ ꓡ ꓟ ꓥꓳ ꓐꓰ ꓓ-ꓪꓴ ꓣꓳ ꓕꓲ ꓜꓽ ꓙ ꓡꓳ꓿ ꓖꓳ ꓡꓱ ꓠꓬꓲ ꓡꓱ ꓬꓲ ꓕꓳ ꓶ ꓗꓪ ꓐꓰ ꓕꓲ ꓠꓬꓲ ꓘꓶꓽ ꓡꓳꓸ ꓠꓬꓲ ꓡꓯ꓿ ꓡꓱ ꓬꓲ ꓕꓳ ꓶ 23 ꓕꓱ 10 ꓝꓲ ꓗꓪ꓾ ꓡꓱ ꓬꓲ ꓟꓽ ꓥ꓾ ꓡꓱ ꓬꓲ ꓕꓳ ꓶ 23 ꓕꓱ 10 ꓝꓲ ꓗꓪ ꓠꓴ ꓠꓬ ꓬꓲ-ꓢꓷ-ꓡꓰ ꓡ ꓞꓳ ꓔꓯ ꓕꓱ ꓡꓱ ꓐꓯ ꓖꓶ꓿ ꓠꓴ ꓪꓽ ꓠꓬ ꓥꓪ ꓡꓰ ꓠꓴ ꓪꓽ ꓔꓯ ꓖꓶˍ ꓟ ꓟꓵꓽ ꓗꓪ ꓛꓲ ꓬꓰ ꓢꓲ ꓶꓼ ꓫ ꓟꓶˍ ꓕꓯ ꓬꓲ ꓪꓴꓸ ꓟꓲ ꓡ ꓟ ꓗꓪ ꓐꓰ ꓶꓼ ꓟꓶˍ ꓟ ꓔꓲ ꓒ ꓔꓯ ꓕꓲ ꓧꓶꓹ ꓔꓯꓹ ꓖꓶ ꓬꓰ ꓠ ꓗꓹ ꓡꓳ꓿ ꓠꓴ ꓪꓽ ꓠꓬ ꓣꓳ ꓥꓪ ꓡꓰ ꓠꓴ ꓪꓽ ꓔꓯ ꓧꓳꓽ ꓙꓰˍ ꓟ꓾ ꓠꓴ ꓪꓽ ꓔꓯ ꓧꓳꓽ ꓔ ꓧꓳꓽ ꓙꓰˍ ꓟ ꓟꓵꓽ ꓗꓪ ꓛꓲ ꓬꓰˍ ꓕꓯ ꓕꓱ ꓕꓲ ꓘꓶꓽ ꓟꓽ ꓘꓶꓸ ꓠꓲꓹ ꓟ ꓠꓯꓸꓼ ꓗꓪ ꓗꓹ ꓛꓲ ꓓꓴ ꓙꓳ꓿ ꓠꓬꓲꓸ ꓠꓬꓲ ꓕꓱ ꓗꓪ ꓔꓬ ꓟ ꓮꓽ ꓙꓵ ꓣꓳ ꓬꓲꓼ ꓤ ꓠꓬꓲ ꓤ ꓐꓴ ꓠꓴ ꓪꓽ ꓔꓯ ꓧꓳꓽ ꓓꓳ ꓡ ꓟ ꓠꓬ ꓗꓪ ꓙꓳ ꓧꓳꓽ ꓓꓳ ꓡ ꓠꓬ ꓬꓲ ꓙꓲꓽ ꓟꓵꓽ ꓔꓯ ꓧꓳꓽ ꓓꓳ ꓡꓳ ꓫꓵ꓿ ꓬꓲ ꓙꓲꓽ ꓟꓵꓽ ꓐꓯˍ ꓟ ꓠꓬ ꓢꓽ ꓫꓵꓽ ꓟꓽ ꓥ꓿ ꓬꓲ ꓙꓲꓽ ꓟꓵꓽ ꓗꓪ ꓠꓬ ꓛꓬ ꓚꓱꓹ ꓓꓳ ꓛꓲ꓾ ꓢꓴ ꓛꓳ ꓑꓸ ꓬꓰ ꓛꓲ꓾ ꓠꓲꓹ ꓟ ꓪꓽ ꓧꓶ꓾ ꓫꓸ ꓙꓵ ꓕꓱ ꓡꓱ ꓫꓵꓽ ꓦꓬꓼ ꓠꓬꓲ ꓗꓪ ꓐꓰ ꓠꓴ ꓪꓽ ꓔꓯ ꓧꓳꓽ ꓓꓳ ꓡ ꓢꓲ ꓠꓬꓲ ꓘꓷ-ꓠ ꓟꓵꓽ ꓡꓰ ꓐꓰ ꓗꓹ ꓟ ꓗꓪ ꓠꓴ ꓪꓽ ꓔꓯ ꓧꓳꓽ ꓛꓲ ꓡꓳ ꓫꓵꓽ ꓥ꓿ ꓣꓳ ꓔꓯ ꓕꓲ ꓗꓪ ꓛꓲ ꓡ ꓕꓽ ꓠꓽ ꓘꓪꓽ ꓡ ꓥ ꓢꓶ꓾ ꓚꓱꓺ ꓡ ꓥ ꓢꓶ꓾ ꓕꓲ ꓠꓬꓲꓽ ꓚꓱꓺ ꓟ ꓡꓰ ꓣꓳ ꓥꓳ ꓟꓽ ꓥ꓿ ꓮꓸ ꓫꓵ ꓐꓴ ꓓꓴ ꓜꓽ ꓓꓴ ꓟ ꓙꓵꓽ ꓐꓲ ꓞꓹ ꓐꓯꓳ ꓮ ꓡꓲ ꓟ ꓖꓶ ꓜꓽ ꓠꓹ ꓜꓽ ꓖꓴ ꓟꓽ ꓓ꓾ ꓮ ꓘꓪ ꓖꓶ ꓜꓽ ꓖꓴ ꓟꓽ ꓓ꓿ ꓐꓯ ꓠꓲꓹ ꓫꓵˍ ꓟ ꓪꓴ-ꓢ ꓶꓼ ꓤ ꓫꓵꓸ ꓤ ꓮꓽ ꓟꓬꓹ ꓐꓲ ꓞꓹ ꓟ ꓗꓴꓷꓼ ꓕꓲ ꓗꓪ ꓥꓳ꓿ ꓖꓳ ꓡꓱ ꓥ ꓟꓲ ꓬꓲ ꓐꓰ ꓶꓼ ꓡꓰˍ ꓕꓯ ꓗꓳ ꓚꓱꓹ ꓓꓴ ꓙꓱ ꓣꓳ ꓓꓴ ꓮꓽ ꓘꓶꓸ ꓙꓳˍ ꓡꓳ꓿ ꓥꓪ ꓔꓯ ꓧꓪꓽ ꓒꓴ ꓒ ꓧꓪꓽ ꓒꓴ ꓫꓵꓽ ꓟꓽ ꓥ ꓘꓳ-ꓟꓬꓱ-ꓠꓲ-ꓕꓲ ꓗꓪ ꓟꓬꓹ ꓔꓯ ꓙꓽ ꓡꓯꓽ ꓘꓳ ꓥꓳ꓿ ꓬꓲ ꓪꓽ ꓠꓯꓸꓼ ꓗꓪ ꓪꓴꓽ ꓢꓴ ꓓꓻ ꓢꓴ ꓢꓷꓸ ꓢꓴ ꓙꓲ ꓵ ꓡꓴ ꓙꓲ ꓵ ꓙꓲ ꓵ ꓡꓴ ꓐꓯ ꓡꓯꓽ ꓘꓳ ꓔꓬ ꓟ ꓡꓰ ꓐꓯ ꓡꓯꓽ ꓘꓳ ꓔꓬ꓿ ꓥꓪ ꓠꓴꓽ ꓠꓬ ꓮꓸ ꓔꓲ ꓪꓴ-ꓢ ꓠꓲ ꓶꓼ ꓤ ꓫꓵꓸ ꓤ ꓖꓶ ꓔ ꓟ ꓗꓴꓷꓼ ꓥ ꓪ꓿ ꓖꓳ ꓡꓱ ꓥ ꓟꓲ ꓮꓽ ꓙ ꓮꓽ ꓙ ꓮꓽ ꓙ ꓮꓽ ꓙ ꓮ ꓡꓲ ꓗꓷ ꓡ ꓞꓰꓻ ꓬꓯꓼ ꓙꓰ ꓡ꓿ ꓮꓸ ꓫꓵ ꓑꓶꓸ ꓓꓴ ꓪꓴ-ꓢ ꓕꓲ ꓣꓳ ꓔꓯ ꓢꓷꓸ ꓗꓴˍ ꓟ ꓠꓲꓹ ꓠꓵ ꓗꓴˍ ꓟ ꓠꓲꓹ ꓟ ꓔꓶꓹˍ ꓟ ꓒꓲꓼ ꓡꓰ ꓔꓬ ꓡꓳ꓿ ꓣꓳ ꓠꓯꓸꓼ ꓗꓪ ꓠꓲꓹ ꓟ ꓔꓶꓹ ꓔꓬ ꓟ ꓪꓴ-ꓢ ꓔꓯ ꓠꓲꓹ ꓟ ꓔꓶꓹ ꓔꓬ ꓟ ꓕꓲ ꓟ ꓒꓲꓼ ꓡꓰ ꓔꓬ꓿ ꓕꓲ ꓦꓲ ꓡ ꓞꓳ ꓥ ꓟꓲ ꓕꓲ ꓐꓱ ꓐꓱ ꓠꓬ ꓧꓹ ꓙꓰ ꓢꓴ ꓐꓯ ꓖꓴ ꓟꓽ ꓓ꓿ ꓮꓸ ꓫꓵ ꓑꓶꓸ ꓓꓴ ꓠꓲꓹ ꓟ ꓠꓯꓸꓼ ꓗꓪ ꓠꓴ ꓦ-ꓐꓲ ꓕꓲ ꓕꓲ ꓟ ꓟ ꓠꓲꓹ ꓟ ꓚꓬ ꓗꓴ ꓚꓬ ꓗꓴ ꓔꓶꓹ ꓟ ꓟꓶꓽ ꓡꓰˍ ꓕꓯ ꓠꓬ ꓬꓲ ꓟꓸ ꓟꓲ ꓟꓽ ꓙꓳ ꓡꓰꓳ꓿ ꓢꓲ ꓒꓽ ꓐꓰ ꓪꓴ-ꓢ ꓐꓰ ꓠꓲꓹ ꓟ ꓔꓶꓹ ꓟ ꓬꓲ ꓪꓴꓸ ꓟ ꓦꓬꓼ ꓠꓬꓲ ꓗꓪ ꓟ ꓟꓽ ꓥ ꓗꓴꓸ ꓙꓳ ꓞꓳ ꓕꓱ ꓟꓬ ꓟꓬ ꓡ ꓕꓱ ꓟꓬ ꓟꓲ-ꓫꓲ-ꓠꓷ-ꓣꓲ ꓥ ꓟꓲ ꓟꓴ ꓕꓯ ꓗꓳꓹ ꓕꓯ ꓙꓰ ꓗꓪ ꓛꓲ ꓒꓬꓱꓼ ꓡ ꓟ ꓠꓬ ꓶꓼ ꓓꓳ ꓫꓵꓸ ꓓꓳ ꓕꓱ ꓟꓴ ꓚ ꓒꓬꓱ ꓙꓰˍ ꓟ ꓠꓬ ꓬꓲ ꓚꓰ ꓠꓬ ꓕꓲ ꓕꓲ ꓗꓪ ꓥꓳ ꓫꓵ꓿ ꓖꓳ ꓡꓱ ꓥ ꓟꓲ ꓠꓬꓲ ꓐꓯ ꓔꓬ ꓟ ꓠꓬ ꓕꓲ ꓗꓪ ꓬꓲꓼ ꓤ ꓤ ꓐꓴ ꓞꓳ ꓫꓵꓽ ꓠꓲꓹ ꓐꓯ ꓬꓲꓼ ꓧꓪꓽ ꓒꓴ ꓫꓵꓽ ꓗꓪ ꓐꓯ ꓔꓬ ꓟ ꓠꓬ ꓥꓪ ꓠꓴꓽ ꓟꓵꓽ ꓠꓬ ꓮꓽ ꓙ ꓮꓽ ꓙ ꓦ ꓠꓯ ꓮ ꓡꓲ ꓗꓷ ꓡ ꓟ ꓢꓶꓸ ꓟꓽ ꓐ ꓡ ꓗꓪ ꓛꓲ ꓗꓷ ꓡꓰ ꓔꓬ ꓡꓳ ꓐꓯˍ꓿ ꓖꓳ ꓡꓱ ꓥ ꓟꓲ ꓮ ꓡꓲ ꓗꓹ ꓟꓲ ꓣꓳ ꓡꓲ ꓢꓴ ꓫꓵꓽ ꓐꓴ ꓣꓳ ꓔꓯ ꓪꓴ-ꓢ ꓠꓲ ꓘꓴ ꓔ ꓟ ꓗꓪ ꓙꓵꓻ ꓠꓲꓹ ꓕꓲ ꓕꓲ ꓟ ꓟ ꓬꓲ ꓔꓯ ꓫꓱꓸ ꓖꓶ ꓗꓷ ꓟ ꓬꓲ ꓔꓯ ꓫꓸ ꓟꓳ ꓟ ꓬꓲ ꓔꓯ ꓙꓵꓻ ꓗꓪ ꓟ ꓬꓲ ꓔꓯ ꓠꓲꓹ ꓥꓳ ꓗꓪ ꓟ ꓬꓲ ꓔꓯ ꓠꓲꓹ ꓟ ꓠꓯꓸꓼ ꓗꓪ ꓙꓵꓻ ꓕꓶꓻ ꓡꓰ ꓟ ꓕꓱ ꓕꓲ ꓟ ꓟ ꓙꓳ ꓞꓹ ꓐꓷˍ ꓠꓬ ꓠꓴ ꓐꓰ ꓥꓪ ꓐꓱ ꓶ ꓠꓬ ꓢꓲ-ꓘꓰꓼ-ꓣꓲ-ꓔꓲ ꓕꓲ ꓟ ꓙꓳ꓿ ꓫꓬꓹ ꓖꓶ ꓐꓰ ꓢꓲ-ꓘꓰꓼ-ꓣꓲ-ꓔꓲ ꓪꓳ ꓫꓵꓽ ꓥ꓿ ꓪ ꓠꓬꓲ ꓐꓰ ꓢꓲ-ꓘꓰꓼ-ꓣꓲ-ꓔꓲ ꓐꓰ ꓬꓲ ꓖꓶ ꓡ ꓪꓳ ꓫꓵꓽ ꓥꓳ꓿ ꓕꓱ ꓟ ꓓꓰꓽ ꓥꓳ ꓬꓲ ꓐꓰ ꓖꓳ ꓡꓱ ꓠꓬꓲ ꓥꓪ ꓥ ꓡꓰ ꓐꓯ ꓡꓯꓽ ꓘꓪ ꓮꓽ ꓟ ꓥ ꓟꓲ ꓬꓲ ꓔꓯ ꓙꓵꓻ ꓢꓴ꓾ ꓮꓽ ꓟ ꓥ ꓟꓲ ꓬꓲ ꓔꓯ ꓪꓴꓸ ꓓꓵ ꓕꓱ ꓗꓴꓸ ꓢꓴ꓾ ꓮꓽ ꓟ ꓥ ꓟꓲ ꓬꓲ ꓔꓯ ꓦ ꓡꓱ ꓢꓴ꓾ ꓮꓽ ꓟ ꓥ ꓟꓲ ꓬꓲ ꓗꓸ ꓠꓯꓸ ꓛꓳ ꓢꓴ꓾ ꓮ ꓡꓲ ꓕꓱ ꓥ ꓟꓲ ꓬꓲ ꓐꓯ ꓘꓶꓽ ꓠꓯꓸꓼ ꓗꓪ ꓢꓯꓸ ꓔꓬ ꓢꓴ ꓐꓱ ꓶ ꓠꓬ ꓤꓲ ꓡꓰ ꓥꓳ꓿ ꓖꓳ ꓡꓱ ꓠꓬꓲ ꓠꓬꓲ ꓮꓽ ꓟ ꓥ ꓟꓲ ꓙꓳ ꓬꓲ ꓫꓵꓼ ꓟꓵꓽ ꓠꓴ ꓪꓽ ꓔꓯ ꓕꓱ ꓗꓪ ꓣꓳ ꓕꓲ ꓕꓲ ꓟꓵꓽ ꓗꓪ ꓧꓳꓽ ꓛꓲ ꓡ ꓟ ꓠꓬ ꓮ ꓡꓲ ꓫꓵꓽ ꓥ꓿ ꓬꓲ ꓔꓯ ꓖꓶˍ ꓟ ꓟꓵꓽ ꓗꓪ ꓛꓲ ꓬꓰ ꓢꓲ ꓠꓬꓲꓸ ꓣꓳ ꓔꓯ ꓠꓴ ꓪꓽ ꓔꓯ ꓖꓶ ꓔ ꓟ ꓟꓵꓽ ꓗꓪ ꓛꓲ ꓡꓳ꓿ ꓤ ꓠꓱ ꓐꓴ ꓪꓽ ꓥ ꓟꓲ ꓟꓽ ꓥ꓿ ꓕꓲ ꓫꓵꓽ ꓗꓪ ꓗꓴꓷꓼ ꓗꓪ ꓟ ꓞꓳ ꓫꓵꓽ ꓒꓬꓱꓼ ꓡꓳ꓿ ꓕꓲ ꓜꓶꓻ ꓕꓲ ꓜꓶꓻ ꓒꓬꓱꓼ ꓡꓳ꓿ ꓖꓳ ꓡꓱ ꓠꓬꓲ ꓮꓸ ꓫꓵ ꓐꓯˍ ꓕꓲ ꓗꓪ ꓬꓲ ꓪꓽ ꓶꓼ ꓫ ꓟꓶˍ ꓟ ꓬꓲ ꓪꓴꓸ ꓟꓲ ꓡ ꓟ ꓕꓱ ꓟ ꓥꓪ ꓟꓲꓽ ꓙꓬ ꓗꓪ ꓔꓯꓹ ꓛꓲ ꓡ ꓝꓲ ꓕꓱ ꓟ ꓬꓲ ꓪꓴꓸ ꓕꓲ ꓘꓶꓽ ꓕꓲ ꓗꓪ ꓐꓯ ꓠꓲꓹ ꓫꓵˍ ꓠꓬꓲ ꓗꓷ ꓓꓳ ꓙꓰ ꓕꓳ ꓶ ꓗꓪ ꓓꓳ ꓙꓰ ꓕꓳ ꓶ ꓗꓪ 34 ꓕꓱ 26 ꓝꓲ ꓗꓪ ꓓꓳ ꓙꓰ ꓕꓳ ꓶ 34 ꓕꓱ 26 ꓝꓲ ꓗꓪ ꓠꓴ ꓪꓽ ꓟꓵꓽ ꓗꓪ ꓟ ꓜꓻ ꓜꓻ ꓪꓴꓸ ꓗꓪ ꓐꓰ ꓮꓸ ꓓꓲꓽ ꓙꓲˍ ꓟ ꓠꓬ ꓬꓲ ꓧꓳꓽ ꓧꓪꓽ ꓠꓴ ꓪꓽ ꓪꓴ-ꓢ ꓦꓲ ꓗꓪ ꓔꓯꓹ ꓡ ꓠ ꓗꓹ ꓡꓳ꓿ ꓕꓱ ꓬꓲ ꓠꓬꓲꓽ ꓘꓶꓽ ꓠꓯ the best ꓮꓽ ꓘꓶꓸ ꓙꓲˍ ꓟ ꓜꓻ ꓪꓴꓸ ꓜꓻ ꓪꓴꓸ ꓕꓲ ꓕꓲ ꓟ ꓟ ꓬꓲ ꓟꓲꓽ ꓙꓬ ꓗꓪ ꓔꓯꓹ ꓛꓲ ꓠ ꓗꓹ ꓡꓳ꓿ ꓠꓬꓲꓸ ꓠꓬꓲ ꓣꓳ ꓠꓲꓹ ꓟ ꓕꓱ ꓟ ꓟꓲꓽ ꓙꓬ ꓗꓪ ꓔꓯꓹ ꓛꓲ ꓡ ꓟ ꓮꓽ ꓙꓵ ꓥ ꓟꓲ ꓜꓻ ꓪꓴꓸ ꓡꓰ ꓐꓰ ꓥꓳ꓿ ꓟꓽ ꓥ ꓜꓻ ꓪꓴꓸ ꓡꓰ ꓐꓰ ꓥꓳ꓿ ꓮꓸ ꓫꓵ ꓑꓶꓸ ꓓꓴ ꓣꓳ ꓠꓲꓹ ꓟ ꓠꓯꓸꓼ ꓗꓪ ꓗꓹ ꓛꓲ ꓔꓴ ꓡ ꓟ ꓣꓳ ꓠꓲꓹ ꓟ ꓠꓯꓸꓼ ꓗꓪ ꓫꓱꓸ ꓖꓶ ꓠꓲꓹ ꓫꓵˍ ꓟ ꓠꓲꓹ ꓟ ꓣꓳ ꓠꓲꓹ ꓟ ꓠꓯꓸꓼ ꓗꓪ ꓪꓴ-ꓢ ꓔꓯ ꓫꓵꓽ ꓙꓰˍ ꓟ ꓠꓲꓹ ꓟ ꓗꓪ ꓐꓰ ꓣꓳ ꓠꓲꓹ ꓪꓴꓻ ꓔꓯꓹ ꓡ ꓪꓴꓻ ꓒꓴ ꓙꓳ ꓪꓴꓻ ꓪꓴꓻ ꓮꓸ ꓫꓵ ꓪꓴꓻ ꓣꓳ ꓠꓲꓹ ꓔꓶ ꓟꓽ ꓔꓶ ꓮ ꓡꓲ ꓐꓯ ꓡꓰ ꓐꓯ ꓠꓴ ꓠꓲꓹ ꓟ ꓕꓲ ꓕꓲ ꓟꓽ ꓟ ꓗꓪ ꓐꓰ ꓣꓳ ꓠꓲꓹ ꓟ ꓠꓯꓸꓼ ꓗꓪ ꓐꓰ ꓬꓰ ꓓꓳ ꓡ ꓟ ꓟꓲ ꓓꓳ ꓡ ꓟ ꓟꓽ ꓥ ꓟꓲ ꓙꓬ ꓗꓪ ꓪꓴ-ꓢ ꓟꓲꓽ ꓙꓬ ꓗꓪ ꓟꓬ ꓢꓶꓽ ꓗꓪ ꓡꓳꓸ ꓓꓳ ꓡ ꓟ ꓢ ꓢꓯꓸ ꓡꓰ ꓐꓰ ꓣꓳ ꓠꓲꓹ ꓕꓲ ꓗꓪ ꓟꓲ ꓙꓬ ꓗꓪ ꓛꓬ ꓔꓳ ꓕꓲ ꓟ ꓥꓳ꓿ ꓣꓳ ꓟꓵꓽ ꓗꓪ ꓡꓲ ꓢꓴ ꓟꓵꓽ ꓗꓪ ꓠꓬ ꓤ ꓪꓴ ꓡꓳꓸ ꓪꓴ ꓬꓰˍ ꓟ ꓟꓵꓽ ꓥꓳ꓿ ꓕꓲ ꓕꓲ ꓝꓲꓸ ꓠꓬꓲ ꓠꓬꓲ ꓗꓪ ꓠꓬ ꓮ ꓗꓪ ꓡꓰ ꓫꓸ ꓟꓳ ꓑꓯꓼ ꓬꓰ ꓮ ꓗꓪ ꓡꓰ ꓫꓸ ꓟꓳ ꓑꓯꓼ ꓬꓰ ꓕꓯ ꓟꓵꓽ ꓗꓪ ꓛꓲ ꓟꓽ ꓟꓵꓽ ꓗꓪ ꓐꓯ ꓖꓴ ꓟꓽ ꓓꓳ꓿ ꓫꓸ ꓟꓳ ꓑꓯꓼ ꓠꓽ ꓗꓪ ꓡꓰ ꓐꓯ ꓖꓴ ꓟꓽ ꓓ ꓕꓲ ꓘꓹ ꓕꓲ ꓘꓹ ꓠꓬ ꓖꓽ ꓟꓶ ꓓꓰ ꓟꓵꓽ ꓗꓪ ꓟꓳꓻ ꓖꓳ ꓟꓵꓽ ꓗꓪ ꓮ ꓡꓲ ꓮ ꓡꓲ ꓗꓪ ꓣꓳ ꓟꓽ ꓥ ꓣꓳ ꓮ ꓢ ꓟꓵꓽ ꓗꓪ ꓐꓰ ꓟꓵꓽ ꓗꓪ ꓕꓲ ꓖ ꓕꓲ ꓖ ꓫꓸ ꓟꓳ ꓑꓮꓲ ꓫꓸ ꓟꓳ ꓑꓮꓲ ꓐꓯ ꓢꓲ ꓬꓲ ꓔꓬ ꓟ ꓠꓬ ꓣꓳ ꓡꓲ ꓢꓴ ꓫꓵꓽ ꓐꓴ ꓠꓲꓹ ꓐꓯ ꓫꓵꓽ ꓮꓽ ꓙꓵ ꓗꓪ ꓠꓽ ꓐꓯ ꓖꓴ ꓟꓽ ꓓ꓿ ꓮꓸ ꓫꓵ ꓑꓶꓸ ꓓꓴ ꓪꓴ-ꓢ ꓡꓰ ꓫꓬꓹ ꓦꓵ ꓖꓶ ꓡ ꓪꓴ-ꓢ ꓡꓰ ꓦꓵ ꓪꓴꓽ ꓖꓶ ꓡ ꓟ ꓑꓶꓸ ꓓꓴ ꓪꓴ-ꓢ ꓮ ꓟꓬ ꓗꓷ ꓛꓲ ꓣꓳ ꓢꓯꓸ ꓔꓬ ꓟ ꓗꓪ ꓜꓽ ꓪ ꓓꓳ ꓪ ꓮ ꓡꓲ ꓗꓹ ꓥ ꓟꓲ ꓟꓽ ꓦꓲ ꓟꓶ ꓡꓰ ꓟ ꓑꓶꓸ ꓓꓴ ꓕꓱ ꓟ ꓑꓶꓸ ꓓꓴ ꓬꓲ ꓡꓰ ꓫꓱ ꓖꓶ ꓣꓳ ꓠꓬꓲ ꓠꓬꓲ ꓣꓳ ꓧꓪ ꓒꓴ ꓟꓵꓽ ꓗꓪ ꓛꓲ ꓠꓬ ꓦꓲ ꓟꓶ ꓢꓴ ꓟꓲ ꓟꓽ ꓔꓬ ꓮ ꓕꓯ ꓥ ꓟꓲ ꓛꓲ ꓠꓹ ꓟ ꓕꓲ ꓠꓬꓲ ꓗꓪ ꓣꓳ ꓜꓽ ꓪ ꓓꓳ ꓪ ꓗꓹ ꓗꓹ ꓛꓲ ꓛꓲ ꓣꓳ ꓠꓯꓸꓼ ꓗꓪ ꓟꓽ ꓥ ꓣꓳ ꓜꓽ ꓪ ꓓꓳ ꓪ ꓔꓬ ꓕꓱ ꓟ ꓑꓶꓸ ꓓꓴ ꓣꓳ ꓟꓲꓸ ꓙꓰ ꓗꓪ ꓪꓴ-ꓢ ꓟꓲꓽ ꓙꓰ ꓗꓪ ꓬꓲ ꓪꓽ Thanksgiving Day ꓐꓯ ꓠꓽ ꓧꓪ ꓒꓴ ꓟꓵꓽ ꓗꓪ ꓬꓲ ꓪꓽ ꓬꓲ ꓪꓽ ꓠꓬ ꓡꓰ ꓗꓷ ꓡ Thanksgiving ꓕꓱ ꓟ ꓔꓯ ꓟꓶ ꓗꓷ ꓡ traditional ꓢꓲ ꓗꓷ ꓬꓰ ꓫꓵ꓿ No, it becomes very traditional. ꓮꓸ ꓫꓵ ꓑꓶꓸ ꓓꓴ Thanksgiving Day ꓐꓯ ꓔꓯ ꓪꓽ ꓠꓽ ꓮꓸ ꓫꓵ ꓥ ꓙ ꓑꓮꓸ ꓗꓲ ꓔ ꓟꓽ ꓥ ꓕꓲ ꓫꓵꓽ ꓤ ꓔꓯ ꓪꓴꓸ ꓔꓯ ꓟꓳ ꓔꓯ ꓟꓳ ꓔꓯ ꓟꓳ ꓟ ꓡꓰ ꓟꓸ ꓡꓳ ꓫꓵ꓿ ꓕꓲ ꓟꓳ ꓫꓵ ꓡꓰ ꓟꓸ ꓡꓳ ꓬꓳ ꓗꓪ ꓕꓲ ꓗꓲ ꓣꓳ ꓫꓵ ꓟꓶ ꓥ꓿ ꓮ ꓡꓲ ꓗꓷ ꓑꓮꓸ ꓗꓲ ꓟ ꓔꓯ ꓠꓽ ꓮ ꓒꓴ ꓮ ꓡꓲ ꓮ ꓒꓴ ꓟ ꓔꓯ ꓠꓽ ꓮ ꓘꓶ ꓢꓶ ꓔ ꓮ ꓡꓲ ꓗꓷ ꓠꓬ ꓫꓵ ꓢꓴ ꓪꓴ-ꓢ ꓟ ꓔꓯ ꓟꓲ ꓗꓴ ꓫꓵ ꓥꓳ ꓡꓰ꓿ ꓟꓲ ꓟꓲ ꓘꓵꓽ-ꓢꓲ-ꓟ-ꓢꓲ ꓐꓯ ꓢꓲ ꓓꓰ-ꓗꓷ-ꓣꓷ-ꓫꓵ ꓮ ꓗꓪ ꓥ ꓮ ꓗꓪ ꓟꓯꓼ ꓐꓯ ꓖꓶ ꓟꓽ ꓓ ꓪꓴꓸ ꓡꓰ ꓖꓶ ꓘꓵꓽ-ꓢꓲ-ꓟ-ꓢꓲ ꓮ ꓠꓲꓹ ꓔ ꓣ ꓬꓲ ꓟꓸ ꓟꓲ ꓟ ꓮ ꓡꓲ ꓫꓵꓽ ꓥ ꓐꓯ ꓓꓳ ꓢꓲ ꓟꓽ ꓐ ꓡ꓿ ꓕꓱ ꓡꓱ ꓫꓵꓽ ꓗꓷ ꓡꓱ ꓫꓵꓽ ꓠꓬꓲ ꓔꓱꓹ ꓗꓪ ꓖꓳ ꓡꓱ ꓠꓬꓲ ꓐꓯ ꓠꓲꓹ ꓫꓵˍ ꓟꓲ ꓕꓲ ꓕꓲ ꓠꓬꓲ ꓪ ꓣꓳ ꓠꓯꓸꓼ ꓗꓪ ꓠꓬ ꓠꓯꓸꓼ ꓗꓪ ꓟ ꓕꓲ ꓒꓳꓹ ꓗꓪ ꓦ ꓗꓪ ꓕꓲ ꓒꓳꓹ ꓗꓪ ꓢꓲ-ꓑꓲ-ꓣꓴ-ꓛꓴ ꓠꓯꓸꓼ ꓗꓪ ꓕꓲ ꓒꓳꓹ ꓗꓪ ꓣꓳ ꓚꓴ ꓙꓰ ꓠ ꓔ ꓫꓷꓸ ꓙꓰ ꓠ ꓔ ꓡꓳ꓿ ꓖꓳ ꓡꓱ ꓠꓬꓲ ꓕꓲ ꓗꓪ ꓡꓰ ꓐꓯˍ ꓐꓯ ꓠꓬ ꓮꓸ ꓓꓲꓽ ꓙꓲˍ ꓟ ꓐꓯˍ ꓕꓯ ꓮꓸ ꓓꓲꓽ ꓙꓲˍ ꓟ ꓕꓲ ꓠꓱ ꓫꓵ ꓬꓲ ꓪꓴ-ꓢ ꓠꓽ ꓡ ꓞꓳ ꓣꓳ ꓞꓳ ꓕꓲ ꓣꓳ ꓕꓲ ꓐꓯˍ ꓬꓲ ꓤ ꓟ ꓡꓲ ꓣꓳ ꓦꓵ ꓔ ꓕꓲ ꓣꓳ ꓟ ꓠꓬ ꓮꓲ-ꓙꓲ-ꓠꓲ-ꓬ ꓪ ꓮ ꓘꓶ ꓓ the next person ꓟ ꓠꓬ ꓮꓸ ꓫꓵ ꓗꓪ ꓐꓯ ꓕꓽ ꓠꓬ ꓬꓲ ꓠꓯ business ꓗꓪ very expert, business field ꓗꓪ ꓠꓲꓹ ꓐꓯ ꓕꓲ ꓣꓳ ꓟ ꓠꓬ ꓦ ꓟꓲ ꓬꓰ ꓟ ꓗꓪ ꓮ ꓘꓶ ꓓ ꓟ ꓥ ꓕꓲ ꓓ ꓠꓬ ꓥ ꓜꓽ ꓕꓲ ꓟ ꓕꓲ ꓔꓳ ꓕꓲ ꓮ ꓘꓶ ꓓ ꓟ ꓑꓶꓸ ꓓꓰ ꓜꓽ ꓟ ꓔꓯ ꓕꓲ ꓣꓳ ꓟ ꓔꓯ ꓮ ꓘꓶ ꓓ ꓟ ꓑꓶꓸ ꓓꓰ ꓲ-ꓙꓲ-ꓠꓲ-ꓬ ꓬꓲ ꓝꓲ ꓡꓯ ꓕꓲ ꓣꓳ ꓕꓲ ꓡꓰ ꓕꓲ ꓡꓰ ꓐꓯ ꓮ ꓕꓯ ꓟꓶ ꓤ ꓗꓪ ꓬꓲ ꓛꓲ ꓒꓯꓹ ꓫꓵ ꓡꓯ ꓫꓵ ꓡꓯ ꓕꓲ ꓣꓳ ꓔ ꓟꓸ ꓟꓲ ꓢꓳ ꓝꓲ ꓡꓯ ꓐꓯ ꓫꓵ ꓥꓳ ꓡꓰ ꓐꓯ ꓠꓲꓹ ꓫꓵ ꓓꓴ ꓟ the best ꓐꓯ ꓓꓴ ꓟ ꓟꓲ opposite ꓓꓴ ꓟ ꓕꓲ ꓡꓰ ꓗꓷ ꓫꓵ ꓕꓲ ꓗꓪ opposite ꓕꓲ ꓗꓪ ꓠꓯ ꓪꓴꓸ ꓡꓰ ꓗꓷ ꓫꓵ ꓖꓳ ꓡꓱ ꓥ ꓟꓲ ꓪꓴ-ꓢ ꓕꓲ ꓒꓳꓹ ꓗꓪ ꓐꓰ ꓠꓬ ꓙꓲ ꓡꓳꓹ ꓡꓰ ꓟ ꓖꓶ ꓡꓯ꓿ ꓮ ꓟꓯ꓿ ꓐꓲ ꓡꓳꓹ ꓡꓰ ꓟ ꓖꓶ ꓡꓯ꓿ ꓮ ꓟꓯ꓿ ꓮ ꓗꓸ ꓒꓴ ꓟ ꓖꓶ ꓡꓯ ꓐꓯ ꓫꓵ ꓕꓲ ꓟ ꓪꓴ-ꓢ ꓣꓱꓽ ꓔꓯ ꓘꓴ ꓓꓰ ꓔꓬ ꓖꓳ ꓡꓱ ꓠꓬꓲ ꓬꓲ-ꓢꓷ-ꓡꓰ ꓦꓬꓼ ꓠꓬꓲ ꓗꓪ ꓠꓬ ꓬꓲ ꓪꓽ ꓦꓬꓼ ꓠꓬꓲ ꓗꓪ ꓠꓬ ꓮ ꓡꓲ ꓫꓵꓽ ꓟꓲ ꓬꓰ ꓥ ꓟꓲ ꓮꓽ ꓘꓶꓸ ꓙꓲ ꓡꓳꓹ ꓟ ꓬꓲ ꓪꓴꓸ ꓟ the first fruit ꓕꓲ ꓟ ꓬꓲ ꓪꓴꓸ ꓟ ꓐꓰ ꓙꓲ ꓡꓳꓹ ꓟ ꓕꓲ ꓠꓬꓲ ꓫꓵꓽ ꓟ ꓪꓴ-ꓢ ꓠꓲꓹ ꓫꓵˍ꓿ ꓮ ꓟꓯ꓿ The first love ꓟ ꓥ the best and the best ꓕꓲ ꓠꓬꓲ ꓟ ꓔꓯ ꓪꓴ-ꓢ ꓠꓽ ꓘꓶꓸ ꓔ ꓪꓴꓸ ꓢꓳ ꓣꓳ ꓫꓵ꓿ ꓖꓳ ꓣꓳ ꓠꓯꓸꓼ ꓗꓪ ꓜꓶꓻ ꓦꓬꓼ ꓠꓬꓲ ꓗꓪ ꓙꓲ ꓡꓳꓹ ꓡꓰ ꓟ ꓥꓪ ꓜꓶꓻ ꓦꓬꓼ ꓠꓬꓲ ꓕꓲ ꓕꓲ ꓟ ꓠꓬꓲ ꓠꓬꓲ ꓣꓳ ꓔꓯ ꓗꓪ ꓔꓬ ꓡ ꓔꓯ ꓮ ꓡꓲ ꓫꓵꓽ ꓥ꓿ ꓠꓸ ꓐ ꓕꓲ ꓠꓬ ꓬꓲ ꓪꓴꓸ ꓟ brand new brand new ꓕꓲ ꓕꓲ ꓟ ꓪꓴ-ꓢ ꓔꓯ ꓔꓲ ꓖꓶ ꓐ ꓡ ꓢꓴ ꓠꓬ ꓶꓼ ꓙꓳ ꓫꓱ ꓙꓳ ꓢꓴ ꓥꓳ꓿ Praise the Lord. The secondly, the best you can offer to the Lord. ꓠꓬꓲ ꓫꓵꓽ ꓠꓬ ꓠꓸ ꓐ ꓠꓬꓲ ꓕꓲ ꓗꓳꓸ ꓠꓬ ꓮꓽ ꓘꓶꓸ ꓙꓲˍ ꓟ ꓬꓲ ꓔꓯ ꓖꓶ ꓡꓯ꓿ ꓪꓴ-ꓢ ꓣꓳ ꓓꓴꓽ ꓙꓽ ꓟ ꓢꓯꓸ ꓔꓬ ꓟ ꓦꓬꓼ ꓠꓬꓲ ꓗꓪ ꓣꓳ thanksgiving ꓐꓯ ꓕꓽ ꓫꓵ ꓓꓴꓽ ꓙꓽ ꓛꓲ ꓡ ꓔ ꓑꓸ ꓗꓲ ꓟ ꓔꓯ ꓟꓽ ꓥꓳ꓿ ꓮ ꓒꓴꓽ ꓟ ꓔꓯ ꓟꓽ ꓓꓴꓽ ꓙꓽ꓿ ꓪꓴ-ꓢ ꓔꓯ ꓓꓴꓽ ꓙꓽ꓿ Praise the Lord. ꓮ ꓒꓴꓽ ꓟ ꓔꓯ ꓒꓴꓽ ꓢꓶꓽ ꓟ ꓔꓯ ꓟꓳ ꓫꓵ ꓫꓵ ꓐꓯ ꓒꓴ ꓔ ꓟ ꓔꓯ ꓓꓴꓽ ꓙꓽ꓿ ꓪꓴ-ꓢ ꓔꓯ ꓓꓴꓽ ꓙꓽ꓿ Praise the Lord. ꓪꓴ-ꓢ ꓔꓯ ꓓꓵꓽ ꓙ ꓛꓲ ꓡ ꓟ ꓕꓲ ꓣꓳ ꓠꓬ ꓶꓼ ꓙꓳ ꓫꓱꓹ ꓙꓳˍ ꓡꓳ꓿ ꓖꓳ ꓡꓱ ꓕꓲ ꓗꓪ ꓐꓯ ꓔꓯ ꓟꓸ ꓫꓵ ꓑꓶꓸ ꓓꓴ ꓕꓱ ꓡꓱ ꓐꓯ ꓔꓬ꓿ ꓣꓳ ꓔꓯ ꓪꓴ-ꓢ ꓡꓰ ꓣꓳ ꓔꓯ ꓓꓰꓽ ꓘꓶꓽ ꓮꓽ ꓙꓵ ꓔꓯ ꓠꓴˍ ꓐꓰ ꓥꓪˍ ꓐꓰ ꓛꓳ ꓫꓵꓽ ꓟꓶ ꓡꓰˍ ꓠꓬ ꓶꓼ ꓙꓳ ꓫꓱꓹ ꓙꓳˍ ꓥꓳ꓿ ꓶꓼ ꓙꓳ ꓫꓱꓹ ꓙꓳ ꓢꓴ ꓮꓽ ꓟ ꓥ꓾ ꓠꓴˍ ꓐꓰ ꓥꓪ ꓮꓽ ꓐ ꓟ ꓣꓱꓽ ꓢꓴ ꓤ ꓫꓱꓹ ꓤ ꓠꓱ ꓗꓪ ꓛꓲ ꓶꓼ ꓙꓳ ꓫꓱꓹ ꓙꓳˍ ꓟꓶ ꓫꓵꓽ꓿ ꓖꓳ ꓡꓱ ꓠꓬꓲ ꓣꓳ ꓠꓯꓸꓼ ꓗꓪ ꓟ ꓮ ꓡꓲ ꓥ꓿ ꓝꓮꓲ ꓕꓲ ꓗꓪ ꓕꓲ ꓘꓶꓽ ꓐꓯ ꓠꓬꓲ ꓫꓵˍ ꓠꓬ ꓥꓴꓽ ꓙꓱ ꓕꓳ ꓶ 3 ꓕꓱ 9 ꓝꓲꓸ 10 ꓝꓲꓸ ꓗꓪ ꓥꓴꓽ ꓙꓱ꓾ the Proverbs, the book of Proverbs, chapter 3, verse 9, 10 to 10, no? 9 to 10. ꓮ ꓡꓲ ꓐꓯˍ ꓐꓯ ꓠꓬ the book of Proverbs chapter 3 and 9 to 10, no? ꓕꓲ ꓗꓪ ꓠꓴ ꓐꓳ ꓶ ꓗꓪ ꓐꓰ ꓬꓲ ꓧꓳꓽ ꓧꓪꓽ ꓔꓯ ꓟꓲ ꓓꓳꓽ ꓖꓶ꓿ ꓬꓲ ꓪꓴꓸ ꓟꓲ ꓡ ꓟ ꓠꓴ ꓜꓽ ꓪꓳ ꓡꓳꓸ ꓪꓴ ꓮꓽ ꓙꓵ ꓡꓰ ꓬꓲ ꓔꓯ ꓓꓳꓹ ꓟꓴ꓿ ꓖꓳ ꓡꓱ ꓠꓬ ꓠꓴ ꓜꓻ ꓗꓹ ꓗꓪ ꓐꓲ ꓡꓶꓽ ꓡꓰˍ ꓥꓳ꓿ Praise the Lord. ꓠꓴ ꓛꓱꓼ ꓡꓱꓼ ꓙꓵꓻ ꓠꓬꓲꓸ ꓖꓴ ꓗꓪ ꓛꓱꓼ ꓡꓱꓼ ꓙꓵˍ ꓟꓲ ꓫꓵꓼ ꓐꓲ ꓡꓶꓽ ꓡꓰˍ ꓥꓳ꓿ ꓕꓱ ꓗꓪ ꓐꓯ ꓔꓯ ꓠꓴ ꓜꓻ ꓗꓹ ꓐꓯ ꓔꓯ ꓮꓸ ꓫꓵ ꓔꓯ ꓜꓻ ꓗꓹ ꓔꓯ ꓮ ꓟꓶ ꓣꓳ ꓟꓽ ꓢꓷ ꓥ ꓐꓯ ꓟꓸ ꓖꓶ ꓠꓲ ꓮꓸ ꓫꓵ ꓔꓯ ꓜꓻ ꓗꓹ ꓐꓯˍ꓿ Your bank account. Amen. Your bank account. ꓜꓻ ꓗꓹ ꓟ ꓥ ꓕꓱ ꓗꓪ interpretation ꓬꓰ ꓠꓲ ꓗꓪ ꓟ ꓥ ꓬꓲ ꓔꓯ ꓠꓴ ꓜꓻ ꓗꓹ ꓫꓵ ꓐꓯ ꓦꓳ ꓜꓻ ꓗꓹ ꓐꓯ ꓔꓯ ꓣꓳ ꓟꓵ ꓡꓲ ꓢꓴ ꓟꓵ ꓗꓪ ꓜꓻ ꓗꓹ ꓗꓹ ꓜꓻ ꓗꓹ ꓜꓻ ꓗꓷ ꓫꓵ꓿ ꓮ ꓡꓲ ꓖꓶ ꓜꓻ ꓗꓹ ꓦꓬꓼ ꓠꓬꓲ ꓖꓴ ꓤ ꓟꓬꓱ ꓠꓬ bank account ꓦꓬꓼ ꓠꓬꓲ ꓛꓲ ꓡꓳ꓿ Praise the Lord. ATM ꓔ ꓔ ꓔ ꓔ ꓔ ꓒꓴ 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 ꓒꓴ꓿ Praise the Lord. ꓠꓲ ꓟꓲ ꓗꓹ ꓛꓲ ꓟ ꓡ ꓠꓲ ꓟꓲ ꓗꓹ ꓟ ꓛꓲ ꓟ ꓠꓬꓲ ꓡꓯ꓿ ꓙꓳ dollar notes ꓟ ꓟ ꓥ ꓣꓳ ꓠꓲ ATM ꓔꓯ press ꓬꓲ ꓔ ꓒ ꓒ ꓒ ꓫꓴ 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 ꓟ ꓥ ꓟ ꓗꓹ ꓛꓲ ꓠꓲ ꓟ ꓟ ꓔꓶ ꓔ꓿ ꓮ ꓢꓴ ꓟꓲ ꓜꓴ ꓒꓴ ꓡꓰ ꓐꓯ ꓥꓳ ꓡꓯ ꓗꓹ ꓑꓯ ꓑꓯ ꓟ ꓙꓳ ꓟ ꓓ ꓐꓯ ꓥꓳ꓿ ꓮ ꓢꓴ ꓑꓯ ꓑꓯ ꓡꓰ ꓣꓳ ꓐꓯ ꓔꓬ ꓡꓰ ꓪꓽ ꓘꓴ ꓦꓲ ꓟ ꓡꓰ ꓗꓷ ꓣꓳ ꓖꓪ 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 ꓐꓯ ꓦꓳ ꓡꓯ ꓥꓳ ꓡꓰ ꓥꓳ ꓟ ꓒ ꓬꓰ ꓓꓲ ꓟꓳ ꓡꓯ ꓬꓲ ꓠꓬꓲ ꓠꓬꓲ ꓚꓳ ꓣꓳ ꓥꓳ ꓑꓯ ꓑꓯ ꓗꓪ ꓪꓽ ꓘꓴ ꓦꓲ ꓟ ꓢꓲ ꓬꓲ ꓘꓶ ꓢꓯꓼ ꓕꓵꓼ ꓠꓬ ꓡꓯ꓿ ꓮ ꓟꓯ꓿ He's working very hard, you know. ꓳ ꓡꓰ ꓠꓬ ꓖꓳ ꓡꓱ ꓥ ꓟꓲ but here, okay. ꓮ ꓫꓵ ꓟ ꓜꓻ ꓗꓹ ꓟ ꓠꓯ bank account ꓟ ꓗꓪ ꓟꓬꓽ ꓡ ꓐꓶ ꓡ ꓠꓹ ꓟ ꓟ ꓠꓯ bank account ꓟ ꓗꓪ ꓣꓳ ꓔꓯ ꓟ ꓗꓪ ꓫꓵꓽ ꓥ ꓟꓲ increase ꓗꓷ ꓠꓹ ꓟ ꓐꓱ ꓶ ꓪꓴ-ꓢ ꓡꓰ one touch ꓕꓲ ꓕꓶꓻ ꓕꓲ ꓬꓲ ꓪꓴ ꓡ ꓔꓯ ꓠꓴ ꓠꓯꓸꓼ ꓗꓪ ꓑꓶꓸ ꓠꓹ ꓟ ꓐꓱ ꓶ ꓠꓬ ꓕꓲ ꓗꓪ ꓟꓲꓽ ꓬꓲ ꓐꓯ ꓫꓵ꓿ Source ꓟ ꓗꓪ ꓥ꓿ Source ꓟ ꓔꓯ ꓗꓪ source ꓟ ꓔꓯ ꓗꓪ ꓠꓬ ꓡꓰ ꓥ꓿ ꓠꓴ ꓪꓽ ꓜꓻ ꓗꓹ ꓮꓽ ꓙꓵ ꓠꓯ ꓐꓲ ꓡꓶꓽ ꓡꓰ ꓝꓲˍ ꓥꓳ꓿ Praise the Lord. ꓑ ꓕꓯ ꓠꓬꓲ ꓢ ꓐꓯ ꓠꓴ ꓜꓻ ꓗꓹ ꓟ ꓐꓲ ꓡꓰ ꓝꓲ ꓐꓯ꓿ ꓮ ꓟꓯ꓿ ꓠꓴ ꓤ ꓗꓹ ꓐꓲ ꓡꓰ ꓝꓲ꓿ ꓮ ꓟꓯ꓿ ꓪꓴꓸ ꓟ ꓶ ꓠꓴ ꓪꓽ ꓔꓲ ꓪꓽ ꓠꓬ ꓣꓳ ꓠꓴ ꓣꓳ ꓓꓴ ꓙꓳ꓿ ꓠꓴ ꓤ ꓗꓹ ꓐꓲ ꓡꓰ ꓝꓲ ꓐꓯ ꓠꓴ ꓑ ꓕꓯ ꓐꓯ ꓠꓴ ꓔꓯ ꓶ ꓥꓳ ꓙꓱ ꓖꓳ ꓫꓵ꓿ Praise the Lord. ꓣꓳ ꓟꓶ ꓠꓴ ꓡꓳ ꓗꓪ ꓪꓴ-ꓢ ꓠꓲ ꓠ ꓛꓲ ꓕꓲ ꓟ ꓚꓰꓼ ꓔ ꓟ ꓪꓽ ꓠꓬꓲ ꓟ ꓦ ꓕꓲ ꓪꓽ ꓪꓰ the spirit ꓟ ꓙꓳ ꓓꓳ ꓡ ꓓꓳ ꓓꓳ ꓡ ꓟ ꓠꓴ ꓙꓲ ꓠꓬꓲ ꓐꓯ ꓓꓳ ꓡ ꓟ ꓶ ꓙꓳ ꓫꓵ ꓙꓳ ꓫꓵ꓿ ꓮ ꓟꓯ꓿ ꓖꓳ ꓟ ꓑꓶꓸ ꓓꓴ ꓠꓬꓲ ꓣꓳ ꓜ ꓗꓹ ꓠꓴ ꓠꓬꓲ ꓮꓸ ꓫꓵ ꓥ꓾ ꓣꓳ ꓮꓸ ꓫꓵ ꓥ ꓟꓲ investment ꓬꓰ ꓬꓰ꓾ ꓮꓸ ꓫꓵ ꓗꓪ ꓬꓰ ꓬꓰ꓾ ꓮ ꓡꓲ ꓫꓵ ꓗꓪ ꓠꓴ ꓶꓻ ꓡꓯꓼ ꓬꓰ ꓬꓰ꓾ bank account ꓥ ꓥ ꓮꓽ ꓙꓵ ꓗꓪ ꓪꓴ-ꓢ ꓡꓰ ꓟꓲ ꓡ ꓥꓳ꓿ ꓮ-ꓟꓷ-ꓣꓲ-ꓗ ꓟꓵꓽ ꓗꓪ ꓟꓲ ꓠꓹ ꓪ ꓕꓲ ꓚꓱꓹ ꓙꓳ ꓣꓳ ꓐꓰ bank account ꓟ꓿ Praise the Lord. ꓠꓬ ꓦ ꓟꓬ ꓗꓴ ꓟꓯꓼ ꓖꓶ ꓔꓯ ꓜ ꓗꓹ ꓬꓰ꓿ ꓕꓲ ꓗꓪ ꓛꓲ ꓔꓯ ꓠꓯ dollar notes ꓟ ꓕꓲ ꓟ ꓖꓶ ꓫꓵ꓿ ꓖꓳ ꓠꓲ ꓪꓴ-ꓢ ꓡꓰ ꓣꓳ ꓠꓯꓸꓼ ꓗꓪ increase ꓗꓷ ꓠꓹ ꓟ ꓐꓰ ꓟ multiplication ꓗꓷ ꓠꓹ ꓟ ꓐꓯ ꓟ ꓥ ꓢꓲ ꓑꓳ ꓐꓯ ꓡꓳ ꓟꓲ ꓥ ꓙꓳ ꓢꓲ ꓑꓳ ꓐꓯ ꓓꓴ ꓠꓯ additional ꓟ ꓥ꓿ ꓮ ꓟꓯ꓿ Additional ꓟ ꓠꓲ multiplication ꓟ ꓪ꓿ Additional ꓟ ꓠꓽ ꓕꓽ ꓖꓶ ꓕꓲ ꓡꓯꓼ ꓕꓲ ꓡꓯꓼ ꓔꓴ ꓣꓳ ꓡꓰ ꓗꓷ ꓪꓴ-ꓢ ꓕꓲ ꓛꓱꓽ ꓪ ꓣꓳ method ꓟ ꓠꓽ God's method is multiplication. Be multiplied. ꓳ ꓟ ꓥꓳ ꓫꓵ꓾ ꓪꓴ-ꓢ method ꓳ ꓟ ꓥꓳ ꓫꓵ꓿ ꓳ ꓡꓱ ꓠꓬꓲ ꓠꓬꓲ ꓣꓳ ꓛꓳ ꓞꓳ ꓐꓴ ꓠꓬ ꓮꓸ ꓫꓵ ꓥ ꓐꓯ ꓣꓳ ꓪꓴ-ꓢ ꓡꓯ ꓦ ꓡꓱ ꓡ ꓠꓬ ꓣꓳ ꓠꓯ ꓮꓸ ꓫꓵ method ꓟ ꓜꓴ ꓠ ꓔ꓾ multiplication ꓟ ꓔꓯ ꓟ ꓜꓴ ꓠ ꓔ꓾ multiplication system ꓗꓪ ꓖꓲ ꓠ ꓔ ꓫꓵ꓿ ꓖꓳ ꓟ ꓗꓪ ꓪꓴ-ꓢ ꓡꓰ ꓟꓲ ꓡ꓿ ꓠꓴ multiplication ꓗꓪ ꓪꓴ ꓡ ꓠꓹ ꓟ ꓙꓵꓻ ꓠꓲꓹ ꓕꓲ ꓟ ꓣꓳ ꓠ ꓔ ꓫꓵ꓿ Additional ꓟ ꓥꓳ꓾ multiplication. ꓔꓴ ꓑꓳꓸ ꓔ ꓫꓵ꓿ ꓢꓲ ꓑꓳꓸ ꓐꓰ ꓫꓵ ꓟ ꓢꓲ ꓑꓳꓸ꓿ ꓢꓲ ꓑꓳꓸ ꓔ ꓗ multiply ꓡꓰ ꓟ ꓥ ꓕꓲ ꓟ ꓠꓬ ꓗꓷ ꓬꓰ ꓟꓯꓼ ꓓꓯ ꓣꓳ ꓪꓴ-ꓢ ꓡꓰ ꓡꓰ ꓠꓲꓹ ꓫꓵ꓿ ꓖꓳ ꓠꓬꓲ ꓠꓬꓲ ꓣꓳ ꓠꓯꓸꓼ ꓗꓪ ꓡꓰ ꓒꓬꓱꓼ ꓠꓹ ꓐꓰ ꓠꓬ ꓓꓽ ꓪꓴ ꓪꓴ-ꓢ ꓟꓲꓽ ꓙꓬ ꓗꓪ the best. ꓮ-ꓟꓯ꓿ ꓔꓲ ꓖꓶ the first fruit ꓬꓲ ꓪꓴꓸ ꓟ ꓪꓴ-ꓢ ꓔꓯ ꓔꓲ ꓖꓶ꓿ ꓠꓬꓲ ꓣꓳ ꓒꓴ ꓤ ꓪ ꓫꓵ ꓫꓵ ꓟꓲ ꓬꓰ ꓖꓶ ꓟꓸ ꓒ ꓬꓲ ꓔꓲ ꓓꓴꓽ ꓙ ꓛꓲ ꓝꓲ꓿ Praise the Lord. ꓟꓸ ꓒ ꓙ ꓗꓳ ꓓꓴꓽ ꓙ ꓛꓲ꓿ ꓮ-ꓟꓯ꓿ ꓔꓲ ꓗꓪ ꓟꓸ ꓒ ꓗꓪ ꓠꓬꓲ ꓦ ꓪ ꓓꓴꓽ ꓙ ꓬꓲ ꓪꓽ ꓔꓯ ꓛꓲ ꓔꓱꓹ ꓗꓷ ꓐꓱ ꓫꓵ ꓖꓶ ꓥꓳ ꓡꓰ ꓗꓷ ꓔꓲ ꓪꓽ ꓗꓷ ꓠ ꓔ꓿ Praise the Lord. ꓮ-ꓟꓯ꓿ ꓓꓳ ꓡ ꓪ ꓠꓬ ꓫꓵ ꓩꓴ ꓗꓷ ꓪ ꓫꓵ ꓩꓴ ꓗꓷ ꓫꓵ ꓩꓴ ꓗꓷ ꓫꓵ ꓙꓳ ꓗꓷ ꓠꓬ pocket, own pocket ꓗꓪ ꓙꓳ ꓗꓷ ꓠꓬ ꓪꓴ-ꓢ꓾ where is the best? Where is the first fruit? ꓕꓲ ꓟ ꓗꓪ ꓣꓳ ꓟ ꓗꓪ ꓓꓴꓽ ꓙ ꓗꓴ ꓡꓰ ꓠꓲ ꓣꓳ ꓟꓲ ꓪ ꓟ ꓗꓪ ꓣꓳ ꓶ ꓫꓸ ꓟꓶ ꓟ ꓗꓪ ꓪꓴ-ꓢ ꓟꓲꓽ ꓙꓬ ꓗꓪ ꓬꓲ ꓦꓲ ꓗꓪ ꓔꓯꓹ ꓓꓴ ꓡꓯ꓿ ꓮ-ꓟꓯ꓿ ꓬꓲ ꓪꓴꓸ ꓟ ꓗꓷ ꓔꓯꓹ ꓓꓴ ꓡꓯ꓿ ꓮꓽ ꓘꓶꓸ ꓙꓲ ꓟ ꓗꓷ ꓔꓯꓹ ꓓꓴ ꓡꓯ꓿ ꓠꓴ ꓮꓽ ꓘꓶꓸ ꓠꓲꓹ ꓠꓹ ꓟ꓾ ꓠꓴ ꓮꓽ ꓘꓶꓸ ꓠꓲꓹ ꓠꓵ ꓟ꓾ ꓠꓴ ꓮꓽ ꓘꓶꓸ ꓟ ꓔꓯ ꓠꓲꓹ ꓟ ꓥꓳ ꓟ ꓔꓯꓹ ꓓꓴ ꓡꓯ꓿ Praise the Lord. ꓪꓴ-ꓢ ꓠꓲ ꓖꓳ ꓟ ꓠꓯꓸꓼ ꓗꓪ ꓟꓯꓼ ꓡꓳ ꓗꓷ꓿ ꓮ-ꓟꓯ꓿ ꓓꓵꓽ ꓙ ꓟꓶ ꓓꓴ miracle will happen ꓟꓽ ꓥ꓿ ꓪꓴꓸ ꓟ after that ꓥꓳ ꓡꓰ ꓪꓴꓸ ꓟ ꓗꓪ miracle ꓟ ꓗꓷ ꓡꓳ ꓫꓵꓽ ꓥꓳ꓿ Miracle ꓗꓷ ꓡ ꓟ ꓐꓱ ꓶ ꓠꓬ ꓣꓳ ꓠꓯꓸꓼ ꓗꓪ ꓠꓲꓹ ꓟ ꓚꓵ ꓚꓵ ꓠꓻ ꓡꓰ ꓗꓪ ꓛꓲ ꓒꓬꓱꓼ ꓡ ꓕꓯ ꓠꓴ ꓠꓬ ꓗꓹ ꓛꓲ ꓔꓴ ꓡ ꓕꓲ ꓣꓳ ꓥ ꓢꓲ ꓙꓵꓻ ꓠꓲꓹ ꓗꓪ ꓐꓰ ꓠꓲꓹ ꓡꓳ ꓡꓳ ꓡꓰ ꓠꓲꓹ ꓡꓳ ꓡꓳ ꓡꓰ ꓪꓴ-ꓢ ꓟꓲꓽ ꓙꓲ ꓗꓪ ꓟꓲ ꓔꓴ ꓡ ꓟ ꓜꓶꓻ ꓦꓬꓼ ꓠꓬꓲ ꓠꓬ ꓑꓶꓸ ꓡꓰ ꓥꓳ꓿ ꓝꓮꓲ ꓠꓬꓲꓸ ꓠꓬꓲ ꓕꓲ-ꓢ-ꓡꓳ-ꓠꓲ-ꓬ ꯊꓳ ꓶ 5 ꓕꓱ 18 ꓝꓲ꓾ ꓕꓲ-ꓢ-ꓡꓳ-ꓠꓲ-ꓬ ꯊꓳ ꓶ 5 ꓕꓱ 18 ꓝꓲ꓿ ꓠꓽ ꓕꓲ-ꓢ-ꓡꓳ-ꓠꓲ-ꓬ ꯊꓳ ꓶ 5 ꓕꓱ 18 ꓝꓲ꓿ ꓮꓸ ꓫꓵ ꓗꓪˍ ꓟꓲ ꓪꓴ-ꓢ ꓔꓯ ꓫꓸ ꓟꓳ꓿ ꓮ ꓡꓲꓳ ꓐꓯ ꓠꓬ ꓕꓱ ꓟ ꓠꓽ ꓙꓲ-ꓢꓴ ꓬꓰ-ꓢꓴ ꓠꓯꓸꓼ ꓗꓪ ꓠꓴ ꓪꓽ ꓐꓱ ꓶ ꓪꓴ-ꓢ ꓠꓲꓹ ꓡꓶꓽ ꓥ ꓡꓳ꓿ Praise the Lord. ꓮꓸ ꓓꓲꓽ ꓗꓹ ꓛꓲ ꓕꓲ ꓟ ꓕꓲ ꓟ ꓓꓴꓽ ꓙꓽ ꓓ ꓥ ꓠꓲꓹ ꓟ ꓠꓯꓸꓼ ꓗꓪ ꓪꓴ-ꓢ ꓔꓯ ꓮꓽ ꓘꓶꓸ ꓫꓸ ꓟꓳ꓿ ꓮꓸ ꓫꓵ ꓑꓶꓸ ꓓꓴ ꓮꓸ ꓫꓵ ꓗꓪˍ ꓟꓲ ꓐꓱ ꓫꓵ꓾ ꓮꓸ ꓫꓵ ꓗꓪˍ ꓟꓲ ꓐꓯ ꓠꓬ ꓢ-ꓕꓽ ꓓꓰ ꓢ ꓢ ꓐꓰ ꓦꓬꓼ ꓠꓬꓲ ꓗꓳꓸ ꓔꓬ ꓟ ꓠꓯꓸꓼ ꓗꓪ ꓡꓰ ꓥ ꓡꓯ ꓫꓱꓸ ꓖꓶ ꓡꓰ ꓟꓽ ꓐꓯ꓿ ꓫꓸ ꓥ ꓟꓲ ꓢ ꓥ ꓟꓲ ꓮ ꓡꓲ ꓫꓵ ꓦꓬꓼ ꓠꓬꓲ ꓗꓳꓸ ꓞꓹ ꓥ ꓟꓲ ꓥꓪ ꓔꓯ ꓕꓽ ꓟꓲ ꓡꓰ ꓝꓲ꓿ ꓮ ꓟꓯ꓿ ꓠꓴ ꓠꓹ ꓡꓰ ꓟ ꓬꓰ ꓐꓯ ꓝꓲ ꓓꓴ ꓒꓳ-ꓡꓳ ꓐꓯ ꓮ ꓠꓯ ꓮ ꓡꓲ ꓢꓲ ꓝꓲ ꓟ ꓮ ꓡꓲ ꓟ ꓬꓰ ꓫꓸ ꓠꓲ ꓗꓹ ꓕꓯ ꓪꓴ-ꓢ ꓔꓯ ꓬꓲ ꓢ ꓧꓪꓸ ꓓꓰꓽ ꓗꓷꓳ꓿ ꓬꓲ ꓙ ꓡꓯ ꓟ ꓓꓳꓹ ꓟ ꓬꓲ ꓠꓯ ꓗꓪ ꓛꓴꓽ ꓕꓲ ꓕꓶꓻ ꓥꓳ ꓔꓬ ꓣꓳ the tone ꓔꓬ꓿ ꓮꓸ ꓫꓵ ꓕꓳ ꓐꓯ ꓟ ꓢꓲ ꓠꓬꓲ ꓥꓪ ꓠꓴ theological research ꓕꓲ ꓟ ꓟꓳ ꓟ ꓡ ꓮꓸ ꓫꓵ ꓟ definite answer is not found. ꓠꓴ ꓟ ꓑꓶꓸ ꓓꓴ ꓠꓲ ꓮꓸ ꓫꓵ ꓛꓴꓽ ꓕꓲ ꓕꓶꓻ ꓥꓳ ꓔꓬ ꓟꓲ ꓐꓯ ꓖꓳ ꓡꓱ ꓬꓲ ꓠꓯ ꓗꓪ ꓫꓸ ꓙꓵ ꓕꓲ ꓫꓵꓽ ꓠꓯ ꓙꓳ ꓐꓷˍ ꓥꓳ꓿ ꓖꓳ ꓡꓱ ꓬꓲ ꓢ ꓧꓪꓸ ꓓꓰꓽ ꓥ ꓟꓲ ꓪꓴ-ꓢ ꓟꓽ ꓓ ꓔꓳ ꓡ꓿ ꓖꓳ ꓡꓱ ꓥ ꓟꓲ ꓟꓶꓽ ꓗꓪ ꓬꓰ-ꓢꓴ ꓡꓰ ꓬꓲ ꓔꓯ ꓫꓸ ꓕꓱ ꓡ꓿ ꓬꓰ-ꓢꓴ ꓗꓪ ꓐꓰ ꓥꓪ ꓣꓱꓽ ꓛꓰ ꓠꓬ ꓠꓴ ꓐꓱ ꓶ ꓡꓳꓻ ꓡꓳ ꓡꓳ ꓡꓳ꓿ Praise the Lord. ꓫꓸ ꓟ ꓮꓽ ꓙꓵ ꓔꓯ ꓧꓪꓸ ꓙꓰ ꓐ ꓡ ꓐꓱ ꓪꓴ-ꓢ ꓬꓲ ꓣꓱꓽ ꓛꓰ ꓗꓪ ꓠꓴ ꓔꓯ ꓔꓳꓸ ꓮꓸ ꓖꓶ ꓡꓳ ꓫꓵ꓿ Praise the Lord. Empowerment, man. ꓠꓴ ꓔꓯ empowerment ꓕꓲ ꓟ ꓬꓲ ꓣꓱꓽ ꓛꓰ ꓕꓲ ꓟ ꓠꓯꓸꓼ ꓗꓪ ꓣꓳ ꓗꓹ ꓛꓲ ꓕꓶꓻ ꓡꓰ ꓔꓯ ꓬꓲ ꓣꓱꓽ ꓛꓰ ꓕꓲ ꓟ ꓪꓽ ꓠꓬꓲˍ ꓟ ꓣꓳ ꓠꓯꓸꓼ ꓗꓪ ꓓꓵꓽ ꓡ ꓔꓯ ꓪꓴ-ꓢ ꓪꓽ ꓠꓬꓲˍ ꓟ ꓬꓲ ꓦ ꓣꓳ ꓠꓯꓸꓼ ꓗꓪ ꓔꓬ ꓔꓯ ꓠꓴ ꓫꓸ ꓥ ꓟꓲ ꓢ ꓥ ꓟꓲ ꓖꓳ ꓟ ꓕꓯꓽ ꓢꓲ ꓗꓪ ꓠꓴ ꓦꓰꓼ ꓐ ꓡ꓿ ꓮ ꓟꓬ ꓫꓸ ꓫꓵ ꓓꓳ ꓥ ꓟꓲ ꓬꓲ ꓠꓯꓸꓼ ꓗꓪ ꓫꓱꓸ ꓖꓶ ꓐ ꓡ꓿ ꓖꓳ ꓡꓱ ꓠꓬꓲ ꓫꓱꓸ ꓖꓶ ꓢꓯꓼ ꓠꓬ ꓫꓸ ꓟ ꓦꓬꓼ ꓠꓬꓲ ꓗꓪ ꓣꓳ ꓥꓳ ꓡꓳꓸ ꓓꓴ ꓟꓽ ꓙꓳˍ ꓟ ꓕꓲ ꓑꓹ ꓗꓪ ꓣꓳ ꓘꓴ ꓔꓴ ꓡ ꓟ ꓪꓴ-ꓢꓺꓳ ꓬꓲꓻ ꓙ ꓡꓯꓼ ꓟ꓾ ꓪꓴ-ꓢꓺꓳ ꓬꓲꓻ ꓙ ꓡꓯꓼ ꓟ ꓐꓰ ꓘꓴ ꓔꓴ ꓡ ꓟ ꓘꓴ ꓐ ꓡ ꓟ ꓙꓵꓻ ꓠꓲꓹ ꓙꓳ ꓢꓴ ꓠꓬ ꓶꓼ ꓙꓳ ꓫꓱꓸ ꓙꓳˍ ꓡꓳ꓿ ꓖꓳ ꓡꓱ ꓠꓬꓲ ꓪꓴ-ꓢ ꓣꓳ ꓔꓯ ꓖꓶ ꓔ ꓟ ꓣꓱꓽ ꓛꓰ ꓐꓲ ꓞꓹ ꓫꓵ꓿ ꓣꓱꓽ ꓛꓰ ꓕꓲ ꓟ ꓟ ꓠꓬ ꓣꓳ ꓠꓯꓸꓼ ꓗꓪ ꓣꓳ ꓠꓯꓸꓼ ꓗꓪ ꓡꓰ ꓫꓵ ꓥ꓿ ꓮꓸ ꓫꓵ ꓗꓪ ꓥ ꓟꓲ ꓫꓸ ꓥ ꓟꓲ ꓢ ꓥ ꓟꓲ ꓦꓬꓼ ꓠꓬ ꓡꓰ ꓫꓵ ꓗꓳꓸ ꓔꓬ ꓥ ꓟꓲ ꓪꓴ-ꓢꓺꓳ ꓥꓪ ꓔꓯ ꓠꓴ ꓓꓻ ꓡꓰ ꓝꓲ ꓡꓰ꓾ ꓪꓴ-ꓢꓺꓳ ꓠꓴ ꓔꓯ ꓥꓪ ꓙꓲˍ ꓡꓳ꓾ ꓪꓴ-ꓢꓺꓳ ꓠꓴ ꓔꓯ ꓥꓪ ꓦ ꓡꓱˍ ꓡꓳ ꓐꓰ ꓐꓯˍ ꓟ ꓔꓯ ꓐꓱ ꓫꓵꓽ ꓥ꓿ ꓖꓳ ꓡꓱ ꓠꓬꓲ ꓢ ꓥ ꓟꓲ ꓫꓸ ꓥ ꓟꓲ ꓮ ꓡꓲ ꓦꓬꓼ ꓠꓬꓲ ꓗꓳꓸ ꓙˍ ꓥ ꓟꓲ give thanks to the Lord. Rejoice in the Lord and give thanks to the Lord for what He has done for you and me. Aren't you glad to do that? ꓕꓲ ꓟ ꓓꓰꓽ ꓗ ꓛꓲ ꓫꓵꓽ ꓥꓳ꓿ ꓕꓲ ꓟ ꓠꓬ ꓣꓳ ꓠꓯꓸꓼ ꓗꓪ ꓬꓲ ꓠꓯꓸꓼ ꓗꓪ ꓗꓹ ꓛꓲ ꓔꓴ ꓡ ꓟ ꓠꓯꓸ ꓠꓲꓹ ꓟ ꓠꓯꓸꓼ ꓗꓪ ꓐꓰ ꓘꓴ ꓔꓴ ꓡ ꓟ ꓙꓵꓻ ꓠꓲꓹ ꓢꓯꓼ ꓐꓰ ꓥꓳ ꓡꓳꓸ ꓓꓴ ꓬꓲ ꓢꓯꓼ ꓗꓪ ꓐꓰ ꓟꓲ ꓓꓳ ꓡ ꓟ ꓪꓴ-ꓢ ꓟꓲꓽ ꓙꓬ ꓗꓪ ꓔꓲ ꓗꓷ ꓟ ꓕꓲ ꓟ ꓡꓱ ꓫꓵꓽ꓿ ꓖꓳ ꓡꓱ ꓠꓬꓲ ꓣꓳ ꓠꓯꓸꓼ ꓗꓪ ꓫꓵꓽ ꓥ ꓬꓲ ꓟꓲꓽ ꓙꓬ ꓗꓪ ꓫꓸ ꓥ ꓟꓲ ꓢ ꓥ ꓟꓲ ꓮ ꓡꓲ circumstances ꓥ ꓟꓲ ꓮ ꓡꓲ ꓫꓵꓽ ꓫꓸ ꓥ ꓟꓲ ꓫꓱꓸ ꓖꓶ ꓢꓯꓼ ꓕꓲ ꓟ ꓬꓲ ꓫꓱꓸ ꓖꓶ ꓔꓴ ꓡꓯ ꓐꓱ ꓫꓵꓽ꓿ ꓮ ꓟꓯ꓿ ꓫꓱꓸ ꓖꓶ ꓢꓯꓼ ꓕꓲ ꓟ ꓠꓴ ꓠꓯꓸꓼ ꓗꓪ ꓐꓰ ꓟꓲ ꓓꓳ ꓡ ꓕꓯ ꓠꓴ ꓠꓯꓸꓼ ꓗꓪ ꓠꓴ ꓜꓶꓻ ꓦꓬꓼ ꓠꓬꓲ ꓗꓪ ꓐꓰ ꓫꓸ ꓥ ꓟꓲ ꓢ ꓥ ꓟꓲ ꓮ ꓡꓲ ꓫꓵꓽ ꓥ ꓥ ꓥꓪ ꓙꓲ ꓔꓬ ꓟ ꓠꓬ ꓥꓪ ꓪꓴ-ꓢ ꓕꓲ ꓔꓬ ꓥ ꓡꓳ꓿ ꓮ ꓟꓯ꓿ ꓥꓪ ꓪꓴ-ꓢ ꓕꓲ ꓔꓬ ꓠꓯ ꓢꓯꓸ ꓔꓬ ꓟ ꓪꓴ-ꓢ ꓥ ꓡꓳ꓿ ꓥꓪ ꓟꓶ ꓡꓶꓻ ꓗꓪ ꓐꓰ ꓕꓱ ꓓꓳ ꓡ ꓟ ꓐꓯ ꓘꓶ ꓕꓲ ꓟ ꓬꓲ ꓟꓲꓽ ꓙꓬ ꓗꓪ ꓛꓬ ꓕꓯ ꓠꓬ ꓥꓪ ꓜꓶꓻ ꓠꓯꓸꓼ ꓗꓪ ꓑꓶꓸ ꓡꓰ ꓝꓲˍ ꓥꓳ꓿ ꓖꓳ ꓡꓱ ꓥ ꓟꓲ ꓟꓽ ꓓꓻ ꓟ ꓟꓽ ꓓꓻ ꓟ ꓮ ꓟꓶ ꓪꓴꓸ ꓐꓯ ꓢ ꓘꓶꓸ ꓔꓬ ꓡꓯ꓿ ꓮ ꓡꓲ ꓥ ꓧꓪ ꓧꓪ ꓥ ꓐꓯ ꓔ ꓮ ꓠꓯ ꓕꓱ ꓡꓱ ꓥꓳ ꓙꓳ ꓟ ꓖꓳ ꓡꓱ ꓥꓳ ꓙꓳ ꓟ ꓫꓬꓻ ꓟꓽ ꓧꓳꓸ ꓟ ꓮ ꓤ ꓪ ꓜꓲ ꓫꓬꓻ ꓡ ꓥꓳ꓿ ꓟꓽ ꓓꓻ ꓟ ꓐꓯ ꓔ ꓪ ꓜꓲ ꓟꓽ ꓓꓻ ꓡ꓿ ꓮ ꓟꓯ꓿ ꓮ ꓟꓯ ꓐꓯ ꓠꓲꓹ ꓪꓽ ꓫꓬꓻ ꓟ ꓔꓯ ꓥꓳ ꓡꓰ ꓪ ꓜꓲ ꓟꓽ ꓓꓻ ꓟ ꓮ ꓡꓲ ꓟꓽ ꓬꓰ ꓟ ꓐꓯ ꓔ ꓮ ꓡꓲ ꓟꓽ ꓬꓰ ꓡ꓿ ꓥ ꓠꓽ ꓒꓴ ꓫꓸ ꓡꓰ ꓟꓲꓽ ꓖꓶ ꓟꓽ ꓪꓳ ꓟ ꓟꓽ ꓓꓻ ꓟ꓿ No. Amen. ꓪꓴ-ꓢ ꓡꓰ ꓙꓽ ꓖꓶ ꓡ ꓥꓳ꓿ He will provide. He will provide. ꓬꓲ ꓙꓽ ꓖꓶ ꓡ ꓥꓳ꓿ ꓬꓲ ꓠꓲ ꓙꓽ ꓖꓶ ꓡ ꓥꓳ꓿ ꓮ ꓡꓲ ꓗꓹ ꓮ ꓐꓽꓳ ꓮ-ꓐ-ꓡ-ꓦ ꓬꓲ ꓤ ꓠꓲ ꓬꓲ-ꓢ ꓐꓯˍ ꓮ ꓕꓽ ꓖꓶ ꓐꓽ ꓥ꓾ ꓢꓲ ꓚꓳ ꓮ ꓚꓳ ꓖꓶ ꓙꓳˍ ꓥ꓾ ꓮ ꓔꓳ ꓖꓶ ꓐꓽ ꓥ꓾ ꓮ ꓡꓯ ꓮ ꓡꓲ ꓐꓯˍ ꓔꓲ ꓓꓴ ꓟ ꓬꓲ ꓖꓽ ꓟ ꓗꓪ ꓠꓬ where's that? ꓮ ꓐꓽ ꓕꓲ ꓟ ꓠꓽ ꓡꓰ ꓒꓲꓽ ꓡꓰ how is a father could answer to that questions? It's very hard, very challenging question. ꓥꓳ ꓡꓰ ꓮ ꓫꓵ ꓐꓴ ꓓꓴ ꓮ ꓐꓽꓳ ꓮ ꓕꓽ ꓖꓶ ꓔꓯ ꓦ ꓪ ꓮ ꓔꓳ ꓖꓶ ꓔꓯ ꓦ ꓮ ꓚꓳ ꓖꓶ ꓢꓲ ꓚꓳ ꓖꓶ ꓔꓯ ꓦ ꓥ ꓮ ꓡꓯ ꓬꓲ ꓖꓽ ꓥ ꓐꓯ ꓟ ꓡꓰ ꓐꓯ ꓟ ꓡꓰ ꓦ ꓠꓴ ꓢꓳꓽ ꓠꓬꓲ ꓠꓴ ꓮ ꓐꓽ ꓕꓲ ꓟ ꓐꓯ ꓕꓲ ꓑ ꓠꓴ ꓮ ꓐꓽ ꓕꓲ ꓟ ꓣꓳ ꓤ ꓟ ꓠꓲꓹ ꓪꓴꓸ ꓡꓰ ꓐꓯ ꓔ ꓣꓳ ꓮ ꓡꓲ ꓐꓯ ꓐꓯ ꓮ ꓠ ꓠꓴ ꓥꓳ ꓡꓯ ꓥ ꓤ ꓐꓯ ꓬꓰ꓿ Hard, right? ꓥ ꓤ ꓠꓴ ꓥꓳ ꓡꓯ꓾ ꓥ ꓤ ꓠꓴ ꓥꓳ ꓡꓯ꓿ ꓥꓳ ꓡꓯ ꓗꓷ ꓥ ꓤ ꓠꓴ ꓥꓳ ꓟ ꓗꓷ ꓐꓯ ꓟ ꓬꓰ ꓟ ꓥ꓿ ꓠꓬ ꓢꓰꓼ ꓔꓲ ꓡꓰ ꓐꓯ ꓟ ꓗꓪ ꓢꓯ-ꓗꓷ-ꓩꓮꓲ ꓬꓰ ꓟ ꓗꓪ ꓮ ꓡꓲ ꓟ ꓬꓰ ꓟ꓾ ꓮ ꓡꓲ ꓟ ꓬꓰ ꓟ꓿ ꓠꓹ ꓟ ꓠꓴ ꓪꓽ ꓟꓲ ꓟꓲ ꓜꓶꓻ ꓦꓬꓼ ꓠꓬꓲ ꓗꓪ ꓣꓳ ꓠꓯꓸꓼ ꓗꓪ ꓮ ꓡꓲ ꓟ ꓬꓰ ꓫꓵꓽ ꓦꓬꓼ ꓠꓬꓲ ꓒꓬꓱꓼ ꓒꓬꓱꓼ ꓡ ꓗꓴ꓿ ꓣꓳ ꓮ ꓡꓲ ꓕꓲ ꓛꓱ ꓒꓳꓹ꓾ ꓮ ꓡꓲ ꓛꓱ ꓒꓳꓹ ꓟꓽ ꓓ꓿ ꓬꓲ ꓒꓲꓼ ꓧꓪ ꓟ ꓠꓻ ꓗꓷ ꓡꓳ ꓫꓵꓽ ꓜꓶꓻ ꓦꓬꓼ ꓠꓬꓲ ꓣꓳ ꓠꓯꓸꓼ ꓗꓪ ꓔꓳꓹ ꓜꓳꓽ ꓡ ꓗꓴ꓿ ꓖꓳ ꓕꓯ ꓠꓴ ꓓꓵꓽ ꓙꓽ ꓠꓹ ꓟ The Lord provide. Amen. ꓪꓴ-ꓢ ꓡꓰ ꓙꓽ ꓖꓶ ꓡ ꓥꓳ꓿ ꓦ-ꓡꓱ-ꓡꓴ-ꓬ꓿ ꓮ-ꓟꓯ꓿ ꓙꓲ-ꓧꓳ-ꓪ-ꓙ-ꓣ ꓐꓯ ꓠꓴ꓾ ꓙꓲ-ꓧꓳ-ꓪ-ꓙ-ꓣ ꓐꓯ ꓓꓳ ꓕꓲ ꓘꓶꓽ ꓟ ꓙꓲ-ꓧꓳ-ꓪ-ꓙ-ꓣ꓿ ꓙꓲ-ꓧꓳ-ꓪ-ꓙ-ꓣ ꓕꓲ ꓣꓳ ꓟ ꓠꓬ ꓡꓰ ꓥ ꓪꓴ-ꓢ ꓡꓰ ꓙꓽ ꓖꓶ ꓡ ꓥꓳ꓿ ꓬꓲ ꓠꓲ ꓐꓯ ꓓꓳ ꓩꓴ ꓡ ꓕꓯ ꓥꓪ ꓐꓯ ꓠꓲꓹ ꓫꓵ ꓟ ꓖꓳ ꓠꓬꓲ ꓟꓶ ꓡꓶꓹ ꓗꓪ ꓐꓰ ꓬꓲ ꓓꓳ ꓡ ꓕꓯ ꓠꓴ ꓟꓶ ꓡꓶꓹ ꓗꓪ ꓬꓲ ꓓꓳ ꓡ ꓟ ꓠꓲꓹ ꓟ ꓗꓪ ꓙꓲ ꓢꓲ ꓟꓶ ꓡꓶꓹ ꓗꓪ ꓐꓯ ꓓꓳ ꓡ ꓟ꓾ ꓐꓯ ꓓꓳ ꓡ ꓟ꓾ ꓬꓲ ꓓꓳ ꓡ ꓟ ꓐꓯ ꓘꓶ ꓮ ꓟꓬ ꓛꓲ ꓪꓽ ꓠꓬ ꓐꓯ ꓕꓯ ꓬꓲ ꓠꓲ ꓐꓯ ꓖꓶ ꓗꓷ ꓠꓬ ꓮ ꓣꓳ ꓤ ꓟ ꓢꓲ-ꓐ-ꓔꓲ-ꓚꓴ ꓬꓲ ꓠꓹ ꓟ꓾ ꓢꓲ-ꓐ-ꓔꓲ-ꓚꓴ ꓫꓵ ꓬꓲ ꓠꓹ ꓟ ꓬꓲ ꓐꓱ ꓮꓽ ꓙ ꓕꓳ ꓠꓹ ꓟ ꓟꓶ ꓡꓰꓳ꓿ Praise the Lord. ꓟꓲ ꓟꓲ ꓣꓳ ꓠꓯꓸꓼ ꓗꓪ ꓪꓴ-ꓢ ꓠꓲ ꓣꓳ ꓠꓯꓸꓼ ꓗꓪ testing time ꓮ ꓘꓶ ꓙꓳ꓿ ꓣꓳ ꓔꓯ ꓢꓳ ꓤ ꓙꓰ ꓮ ꓟꓬꓱ ꓟꓬꓱ ꓟ ꓥ ꓣꓳ ꓑꓳꓸ ꓙꓰ ꓗꓪ ꓮ ꓛꓬ ꓠꓲ ꓮ ꓟꓬꓱ ꓟꓬꓱ ꓗꓪ ꓣꓳ ꓔꓯ ꓗꓪ ꓒꓬꓸ ꓔ ꓝꓲ ꓫꓵ꓿ ꓖꓳ ꓗꓪ ꓣꓳ ꓔꓯ ꓙꓰ ꓝꓲ ꓫꓵ꓿ ꓖꓳ ꓡꓱ ꓥ ꓟ ꓖꓳ ꓟ ꓠꓯꓸꓼ ꓗꓪ ꓣꓳ ꓠꓬ ꓔꓴ ꓬꓰ ꓖꓳ ꓕꓲ ꓟ ꓡꓰ꓾ ꓦ ꓗꓪ ꓟ ꓪꓰ ꓠꓬꓲ ꓔꓴ ꓬꓰ ꓖꓳ ꓕꓲ ꓟ ꓡꓰ꓾ spiritual hero ꓣꓳ ꓠꓬ ꓑꓶꓸ ꓑꓶꓸ ꓪꓴ-ꓢ ꓟꓲ ꓠꓯ ꓟꓯꓼ ꓤ ꓬꓲ ꓒꓯꓼ ꓔꓯ ꓛꓵꓽ ꓔꓴ ꓒꓬꓸ ꓔ ꓬꓰ ꓠꓬ ꓠꓴ ꓬꓰ ꓧꓪ ꓡꓰ ꓥꓳ꓿ ꓮ-ꓟꓯ꓿ ꓖꓳ ꓡꓱ ꓠꓬꓲ circumstances ꓐꓯ꓾ in every circumstances ꓮ ꓡꓲ ꓫꓵ ꓮ ꓛꓬ ꓠꓯ ꓮ ꓡꓲ ꓫꓵ ꓗꓪ ꓥ ꓟꓲ ꓪꓴ-ꓢ ꓐꓰ ꓘꓴ ꓐ ꓡ ꓕꓲ ꓔꓯ ꓪꓴ-ꓢ ꓠꓲꓹ ꓒꓴ ꓡ꓿ ꓟꓴ ꓟ ꓔꓯ ꓥꓳ ꓓꓳ ꓔꓬ ꓠꓴ ꓫꓸ ꓓꓴ ꓟꓴ ꓓꓴ ꓮ ꓘꓶ ꓙꓳ ꓥꓳ꓿ ꓦ ꓡꓱ ꓟ ꓬꓳ ꓟ ꓐꓯ ꓠꓬꓲ ꓐꓲ ꓓꓳ ꓠꓲ ꓠꓲꓹ ꓟ ꓐꓶꓽ ꓡꓰ ꓗꓪ ꓛꓲ ꓥꓶ ꓗꓪ ꓛꓲ ꓫꓸ ꓓꓴ ꓢꓲ ꓡꓳ ꓫꓵ ꓬꓰ ꓠꓹ ꓟ ꓧꓪ ꓠꓹ ꓟ ꓟꓽ ꓙꓳ ꓟ ꓒ ꓕꓲ ꓗꓪ ꓪꓴ-ꓢ ꓔꓯ ꓠꓴ ꓬꓲ ꓙ ꓡꓯ ꓟ ꓪꓴ-ꓢ ꓢꓲ ꓓꓴ ꓒꓳ-ꓡꓳ ꓐꓯ꓾ When I'm weak, then I'm strong. ꓥꓪ ꓘꓶꓸ ꓢꓯꓼ ꓐꓽ ꓔꓬ ꓟ ꓕꓲ ꓑ ꓗꓪ ꓥꓪ ꓘꓶꓸ ꓢꓯꓼ ꓙꓳ ꓟ ꓕꓲ ꓑ ꓥꓳ ꓙꓳ꓿ ꓮ-ꓟꓯ꓿ ꓪꓴ-ꓢ ꓟꓬ ꓐꓯ ꓠꓬꓲ ꓠꓬꓲ ꓥꓪ ꓟꓽ ꓓꓻ ꓟ ꓪꓲ-ꓠꓯ ꓟ ꓗꓪ ꓮ ꓡꓲ ꓟꓽ ꓬꓰ ꓣꓳ ꓢꓯꓼ ꓖꓶ ꓦ ꓟꓽ ꓐ ꓡ ꓔ ꓟ ꓕꓲ ꓑ ꓗꓪ ꓪꓴ-ꓢ ꓐꓰ ꓠꓴ ꓟꓶ ꓡꓶꓽ ꓙꓳ꓿ ꓠꓴ ꓠꓲꓹ ꓟ ꓙꓲ ꓓꓴ ꓐꓯ ꓓꓳ ꓡ ꓟ ꓠꓬ ꓮ ꓘꓶꓸ ꓢꓯꓼ ꓙꓳ ꓟ ꓕꓲ ꓑ ꓥꓳ ꓐꓱ ꓫꓵ꓿ ꓠꓬꓲ ꓠꓬꓲ ꓠꓯꓸꓼ ꓗꓪ ꓥ ꓟꓲ ꓮ ꓡꓲ ꓟꓽ ꓬꓰ ꓣꓳ ꓠꓲ ꓔꓯ ꓟꓽ ꓥ ꓔꓴ ꓟꓽ ꓥ ꓜꓽ ꓟꓽ ꓥ ꓜꓽ ꓜꓽ ꓟꓽ ꓓ ꓕꓱ ꓡꓱ ꓫꓵꓽ ꓟꓲ ꓠꓯ ꓦꓬꓼ ꓠꓬꓲ ꓗꓪ ꓣꓳ ꓔꓳꓹ ꓜꓳꓽ ꓡ ꓥꓳ꓿ ꓝꓲ ꓓꓴ ꓒꓳ-ꓡꓳ ꓡꓰ ꓐꓯ ꓥꓪ ꓘꓶꓸ ꓢꓯꓼ ꓐꓽˍ ꓟ ꓕꓲ ꓑꓹ ꓗꓪ ꓥꓪ ꓘꓶꓸ ꓢꓯꓼ ꓙꓳˍ ꓟ ꓕꓲ ꓑꓹ ꓗꓷ ꓡꓰˍ ꓡꓳ꓿ ꓮ ꓡꓲ ꓐꓯ ꓠꓬ ꓥꓪ ꓠꓯꓸꓼ ꓗꓪ ꓔꓳꓹ ꓜꓳꓽ ꓡ ꓟ ꓫꓵꓽ ꓪꓴꓻ ꓖꓳ ꓟ ꓔꓯ ꓥꓪ ꓟꓽ ꓡꓳꓸ ꓡꓳ꓿ Praise the Lord. ꓬꓰ-ꓢꓴ ꓔꓯ ꓡꓳꓸ ꓗꓷˍ ꓡꓳ꓿ ꓮ ꓟꓯ꓿ ꓑ ꓩꓴ ꓫꓵ ꓬꓰ-ꓢꓴ ꓔꓯ ꓑ ꓩꓴ ꓫꓵ ꓛꓰꓽ ꓬꓲ ꓩꓴ ꓫꓵ ꓠꓬꓲ ꓣꓳ ꓠꓯꓸꓼ ꓗꓪ ꓡꓰ ꓕꓱ ꓠꓯꓸꓼ ꓗꓪ ꓪꓴ-ꓢ ꓖꓶ ꓔ ꓟ ꓣꓳ ꓔꓳꓹ ꓜꓳꓽ ꓡ ꓟ ꓕꓱ ꓟ ꓔꓯ ꓗꓳ ꓐꓳ ꓠꓯ ꓖ ꓡꓯꓼ ꓬꓲ ꓩꓴ ꓢꓲ ꓠꓲ ꓮꓸ ꓠꓳ ꓬꓲ ꓩꓴ ꓢꓲ ꓠꓲ ꓪꓴ-ꓢ ꓔꓯ ꓣꓲ ꓒꓡꓯꓸ ꓬꓲ ꓩꓴ ꓕꓯ ꓖꓳ ꓗꓪ ꓠꓬ ꓓꓵꓽ ꓙ ꓟꓶ ꓓꓴ ꓟꓳꓸ ꓫꓵꓽ ꓥ꓿ ꓖꓳ ꓬꓲ ꓫꓱꓸ ꓖꓶ ꓢꓯꓼ ꓐꓯ ꓟ ꓡꓰ ꓫꓴ ꓗꓪ ꓫꓱꓸ ꓖꓶ ꓟꓲ ꓟꓲ ꓬꓲ ꓟꓲ ꓙꓰ ꓗꓪ ꓔꓲ ꓖꓶ ꓡꓯ ꓟꓽ ꓥ꓿ ꓑꓮꓲ ꓕꓲ ꓟ ꓗꓪ ꓔꓲ ꓖꓶ ꓡꓯ ꓐꓯ ꓮ ꓡꓲ ꓫꓴ ꓗꓪ ꓔꓲ ꓡꓯ ꓐꓯ ꓝꓮꓲ ꓡꓳ ꓡꓰ ꓡꓳꓸ ꓠꓬꓲ ꓢꓲ ꓡꓯ ꓮ ꓓꓲ ꓗꓹ ꓛꓲ ꓟ ꓐꓯ ꓘꓶ ꓠꓬ ꓟꓲ ꓪꓴ-ꓢ ꓗꓪ ꓣꓳ ꓑ ꓙꓽ ꓡ ꓥꓳ꓿ ꓠꓬꓲ ꓠꓬꓲ ꓣꓳ ꓠꓯꓸꓼ ꓗꓪ ꓫꓱꓸ ꓖꓶ ꓠꓹ ꓟ ꓐꓯ ꓖꓴ ꓟꓽ ꓓ꓾ ꓫꓸ ꓟꓳ ꓠꓹ ꓟ ꓐꓯ ꓖꓴ ꓟꓽ ꓓ꓿ ꓮ ꓡꓲ ꓫꓵꓽ ꓥ ꓣꓳ ꓜꓽ ꓪ ꓓꓳ ꓪ ꓔꓬ꓿ Praise the Lord. ꓣꓳ ꓦꓲ ꓙꓳ ꓔꓬ꓿ ꓣꓳ ꓜꓽ ꓫꓴꓸ ꓜꓽ ꓠꓱ ꓧꓪꓸ ꓧꓪ ꓢꓯꓸ ꓔꓬ꓿ ꓟꓽ ꓥ꓿ ꓣꓳ ꓮ ꓕꓯ ꓟꓲ ꓪꓴ-ꓢ ꓠꓯꓸꓼ ꓗꓪ ꓢꓯꓸ ꓔꓬ ꓟ ꓗꓪ ꓜꓽ ꓪ ꓓꓳ ꓪ ꓮ ꓶ ꓓꓳ ꓖꓪ ꓓꓳ ꓣꓳ ꓮꓽ ꓙꓵ ꓟꓶ ꓔꓬ꓿ ꓪꓴ-ꓢ ꓔꓯ ꓣꓳ ꓫꓱꓸ ꓖꓶ ꓐ ꓡ꓿ ꓣꓳ ꓮ ꓟꓬꓹ ꓫꓵꓽ ꓗꓪ ꓕꓲ ꓗꓳ ꓑꓱ ꓗꓪ ꓠꓻ ꓓꓴ ꓠꓻ ꓓꓴ ꓒꓬꓽ ꓓꓴ ꓮ ꓡꓲ ꓟꓽ ꓣꓳ ꓥꓪ ꓕꓲ ꓠꓬꓲ ꓠꓻ ꓢꓴ ꓔꓯ ꓧꓪꓽ ꓒꓴ ꓧꓪꓽ ꓒꓴ ꓞꓳ ꓫꓵꓽ ꓥ꓿ ꓗꓯ ꓢꓯꓼ ꓟ ꓬꓲ ꓪꓽ ꓓꓽ ꓗꓷ ꓔꓳ ꓫꓵꓽ ꓮ ꓪꓽ ꓘꓴ ꓙ ꓠꓬꓲ ꓟꓳ ꓟꓬ ꓕꓱ ꓠꓽ marriage problem ꓟꓸ ꓒ ꓐꓯ ꓢꓲ ꓧꓪꓽ ꓒꓴ ꓟ ꓟꓶ ꓗꓪ ꓐꓯ ꓥ ꓥ ꓕꓳ ꓕꓽ ꓗꓳ ꓢꓲ ꓡꓲ ꓬꓲ ꓠꓬ ꓧꓪꓽ ꓒꓴ ꓢꓴ ꓕꓯ ꓗꓳ ꓢꓲ ꓡꓲ marriage counseling ꓟꓽ ꓥ꓿ ꓮ ꓟꓬ ꓫꓵꓽ ꓥꓳ ꓑꓯ ꓢꓲ ꓡꓯ ꓘꓹ ꓐꓯ ꓓꓳ ꓫꓵꓽ ꓟ ꓡꓳ ꓟꓬꓱꓽ ꓥꓪ ꓙꓳ ꓥꓳ ꓡꓰ ꓑꓯ ꓢꓲ ꓡꓯ ꓘꓹ ꓐꓯ ꓓꓳ ꓥꓳ ꓟ ꓕꓱ ꓡꓱ ꓓ ꓡꓰ ꓟ ꓮ ꓕꓳ ꓮ ꓟꓳ ꓡꓰ ꓗꓷ ꓖꓴ ꓟ ꓗꓪ ꓪꓴ-ꓢ ꓥ ꓟꓲ ꓟꓲ ꓬꓰ ꓔꓬ ꓮ ꓡꓲ ꓗꓷ ꓬꓰ ꓠꓬꓲꓸ ꓠꓬꓲ ꓣꓳ ꓠꓯꓸꓼ ꓗꓪ ꓪꓴ-ꓢ ꓣꓱꓽ ꓛꓰ ꓑꓶꓸ ꓓꓴ ꓮ ꓡꓲ ꓫꓵꓽ ꓣꓳ ꓔꓳꓹ ꓟꓽ ꓘꓴ ꓠꓹ ꓟ ꓣꓳ ꓔꓯ ꓟꓽ ꓔꓳꓹ ꓜꓳꓽ ꓔꓬ꓿ ꓣꓳ ꓔꓯ ꓢꓯꓸ ꓔꓬ ꓐ ꓡ ꓠꓹ ꓟ ꓪꓽ ꓠꓬꓲˍ ꓟ ꓪꓴ-ꓢ ꓦ ꓗꓪ ꓐꓰ ꓣꓳ ꓔꓯ ꓧꓳꓽ ꓙ ꓔꓬ꓿ ꓮ ꓟꓯ꓿ ꓮ ꓟꓯ꓿ ꓪꓴ-ꓢ ꓠꓽ ꓮꓸ ꓓꓲꓽ ꓙꓲˍ ꓪꓴ-ꓢ ꓪꓴ ꓫꓵꓽ ꓥꓪ ꓕꓲ ꓧꓪ ꓕꓲ ꓗ ꓕꓲ ꓚꓳ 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 ꓔꓬ ꓕꓯ ꓢꓲ ꓔꓯ ꓕꓲ ꓟ ꓕꓲ ꓟ ꓚꓳ ꓔꓬ ꓧꓪꓽ ꓒꓴ ꓫꓵꓽ ꓜꓲ ꓡꓯꓽ ꓧꓪ ꓓꓵꓽ ꓙ ꓟꓶ ꓓꓳ ꓙꓳ ꓞꓳ ꓪꓴꓽ ꓓꓽ ꓟ ꓖꓶ ꓜꓲ ꓡꓯꓽ ꓧꓪ ꓔꓯ ꓗꓪ ꓖ ꓪ ꓠ ꓗꓪ ꓬꓲ ꓪꓽ ꓫꓵꓽ ꓪꓴꓸ ꓫꓵꓽ ꓖꓶ ꓜꓲ ꓡꓯꓽ ꓧꓪ ꓕꓲ ꓧꓪ ꓠꓯ ꓗꓪ ꓠꓯ ꓥ ꓠꓲ ꓫꓵ ꓔꓯ ꓗꓪ ꓠꓯ ꓩꓴ ꓔꓯ ꓟꓽ ꓓ ꓫꓵ ꓔꓯ ꓟꓽ ꓓ ꓗꓪ ꓜꓽ ꓜꓽ ꓠꓹ ꓟ ꓘꓴ ꓫꓵ ꓮ ꓗꓪ ꓞꓳ ꓪꓴꓽ ꓓꓽ ꓟ ꓠꓬꓲ ꓢꓷ ꓛꓲ ꓡ ꓫꓵ ꓔꓯ ꓗꓪ ꓮ-ꓟꓷ-ꓣꓲ-ꓗ ꓟꓵꓽ ꓗꓪ ꓮꓽ ꓘꓶꓸ ꓟꓲ ꓓꓳꓽ ꓙꓳ ꓫꓵ ꓔꓲ ꓗꓪ ꓕꓲ ꓩꓴ ꓟ ꓢꓲ ꓒꓽ ꓥ ꓟꓲ ꓢꓲ ꓒꓽ ꓗꓪ ꓬꓲ ꓪꓽ ꓶꓻ ꓡꓯꓼ ꓗꓪ ꓥ ꓟꓲ ꓕꓳꓸ ꓗꓪ ꓖꓬ ꓫꓵꓽ ꓥ꓿ ꓪꓴꓸ ꓫꓵꓽ ꓢꓴ ꓙꓽ ꓟꓸ ꓟꓲ ꓚꓬꓴ ꓡꓯ꓿ Amen. Praise the Lord. ꓡꓲ-ꓢꓴ-ꓒ ꓟ ꓪꓴꓸ ꓛꓲ ꓕꓽ ꓥ ꓠꓲ ꓪ ꓔꓯ ꓓꓶ ꓪꓴ-ꓢ ꓐꓯ ꓘꓶ ꓪꓴꓸ ꓩꓴ ꓡ ꓕꓽ ꓥ ꓔꓯ ꓕꓱ ꓡꓱ ꓪꓴ ꓡ ꓢꓲ ꓠꓲ ꓟꓲ ꓟꓲ ꓠꓴ ꓥ ꓠꓲꓹ ꓟ ꓟ ꓥ ꓠꓲꓹ ꓟ ꓠꓯ ꓮꓽ ꓘꓶꓸ ꓡꓳ ꓓꓰ ꓡꓰ ꓕꓲ ꓔꓳꓸ ꓫꓵꓽ intellectually ꓔꓳ ꓔꓳ ꓕꓲ ꓥ ꓖꓳ ꓡꓱ ꓥ ꓟꓲ ꓥ ꓠꓲꓹ ꓟ ꓥ ꓠꓬ ꓐꓲ ꓓꓳ ꓡ ꓠꓹ ꓥꓪ ꓔꓯ ꓠꓴ ꓮꓸ ꓫꓵ ꓬꓲ ꓩꓴ ꓡ ꓐꓱ ꓫꓵ꓿ Amen. ꓠꓬ ꓐꓲ ꓓꓳ ꓡ ꓫꓵ ꓬꓲ ꓠꓲ ꓗꓪ ꓬꓲ ꓮ ꓕꓽ ꓡꓰ ꓟꓽ ꓥꓶ ꓠꓬꓲ ꓬꓲ ꓠꓽ intellectual ꓮ ꓘꓶꓸ ꓟꓲ ꓡꓳ ꓢꓲ ꓤ ꓕꓲ ꓩꓴ ꓟ ꓧꓪ ꓒꓴ ꓖꓶ ꓧꓪ ꓒꓴ ꓖꓶ ꓮ ꓡꓳ ꓡꓳ ꓮ ꓘꓶꓸ ꓠꓬꓲ ꓚꓰꓼ ꓐꓷ ꓥ ꓬꓲ ꓪꓽ ꓶꓻ ꓡꓯꓼ ꓒ ꓥꓪ ꓓꓻ ꓒ ꓢꓷꓸ ꓒ ꓢꓲ ꓪꓴꓸ ꓫꓬꓼ ꓔꓯ ꓥꓪ ꓗꓪ ꓟꓶ ꓥ ꓠꓴ ꓗꓪ ꓟꓲꓽ ꓬꓰ ꓟꓶ ꓛꓲ ꓗꓪ ꓖꓶ ꓥ ꓪ ꓫꓸ ꓕꓱ ꓡ ꓮꓽ ꓘꓶꓸ ꓓꓴꓽ ꓙꓽ ꓟꓶ ꓓꓴ ꓕꓲ ꓦ ꓠꓲ ꓛꓳ ꓞꓲ ꓗꓪ ꓟꓲꓽ ꓬꓰ ꓫꓵꓽ ꓥ꓿ Organize ꓧꓪ ꓒꓴ ꓟꓵ ꓗꓪ ꓠꓬ ꓮꓽ ꓘꓶꓸ ꓪꓴꓽ ꓡꓳ ꓟ ꓕꓲ ꓟ ꓥꓳ꓿ ꓪꓴꓸ ꓡꓰ ꓥ ꓟꓲ ꓥꓪ ꓔꓯ ꓪꓽ ꓙꓲ ꓞꓳ ꓪꓴꓽ ꓞꓳ ꓔꓲ ꓪꓽ ꓙꓲ ꓘꓴ ꓢꓲ ꓗꓪ ꓥ ꓫꓵꓻ ꓗꓪ ꓙꓲ ꓢꓲ ꓠꓲ ꓗꓪ ꓢꓯꓼ ꓖꓶ ꓧꓪ ꓡꓰꓳ꓿ ꓮꓸ ꓫꓵ ꓑꓶꓸ ꓓꓴ ꓥ ꓪꓴꓸ ꓗꓪ ꓛꓲ ꓕꓯ ꓮ ꓠꓬ ꓓꓻ ꓒ ꓢꓷꓸ ꓒ ꓥ ꓟꓲ ꓬꓲ ꓪꓽ ꓔꓱꓹ ꓬꓲ ꓪꓽ ꓠꓯꓸꓼ ꓗꓪ ꓫꓸ ꓔꓬ ꓪꓴꓸ ꓫꓵꓽ ꓘꓶꓻ ꓡꓳ ꓫꓵꓽ ꓐꓯ ꓖꓴ ꓟꓽ ꓓ ꓢꓲ ꓐꓷ꓿ ꓥꓪ ꓓꓴꓽ ꓙ ꓛꓲ ꓡ ꓡꓳ꓿ ꓧꓪ ꓒꓴ ꓒ ꓥ ꓥ ꓮꓸ ꓫꓵ ꓥ ꓥ ꓟꓲ ꓠꓯ ꓕꓲ ꓟ ꓔꓷꓹ ꓔꓯ ꓡꓯ ꓪ ꓕꓯ ꓪꓴ-ꓢ ꓪꓽ ꓠꓬꓲˍ ꓟ ꓬꓲ ꓐꓱ ꓡꓱ ꓡꓱˍ ꓟ ꓦ ꓪꓽ ꓠꓬꓲˍ ꓟ ꓗꓪ ꓐꓰ ꓬꓲ ꓐꓯ ꓘꓶ ꓟꓽ ꓥ ꓠꓬ ꓔꓷꓹ ꓧꓪ ꓟꓽ ꓐ ꓡ꓿ ꓖꓳ ꓠꓬꓲ ꓫꓵ ꓐꓴ ꓟ ꓐꓲ-ꓡꓲ-ꓠꓯ ꓖꓳ ꓥ ꓙꓲ ꓢꓴ ꓐꓲ-ꓡꓲ-ꓠꓯ ꓥ ꓦ ꓒꓴ ꓕꓲ ꓦ ꓬꓲ ꓪꓽ ꓖꓪ ꓬꓲ ꓪꓽ ꓒꓴ ꓢꓲ ꓖꓶ ꓠꓴ ꓟ ꓮ ꓡꓲ ꓥ ꓕꓲ ꓗꓴꓷꓼ ꓘꓴ ꓬꓲ ꓪꓽ ꓕꓯ ꓢꓲ ꓗꓪ ꓖꓶ ꓙ ꓟ ꓟꓽ ꓒꓴ ꓢꓲ ꓗꓪ ꓬꓲ ꓪꓽ ꓢꓲ ꓒꓳꓹ ꓬꓰ ꓠꓴ ꓟ ꓮ ꓠꓬꓲ ꓗꓷ ꓬꓰ 4 million ꓗꓪ ꓙꓳ 8 million ꓗꓪ ꓛꓲ ꓪꓴꓸ ꓡꓰ ꓖꓶ ꓫꓵ ꓓꓴ ꓮ ꓟꓯꓹ ꓪꓴꓽ ꓣꓴ ꓓꓽ ꓥ꓿ ꓪꓴꓸ ꓡꓰ ꓥ ꓟꓲ ꓣꓳ ꓔꓯ ꓕꓱ ꓡ ꓕꓽ ꓬꓲ ꓪꓽ ꓥ ꓟꓲ ꓮ ꓟꓯꓹ ꓫꓵ ꓗꓪ ꓛꓯ-ꓡꓯ-ꓙꓲ ꓟ ꓐꓯ ꓖꓴ ꓟꓽ ꓓ ꓟ ꓕꓲ ꓢꓶ ꓐ ꓡ ꓕꓯ ꓣꓳ ꓖꓶ ꓮꓽ ꓘꓶꓸ ꓓꓴꓽ ꓙꓽ ꓓꓴ ꓮ ꓠꓽ ꓞꓳ ꓤ ꓐꓯ ꓓꓴ ꓕꓲ ꓟ ꓮ ꓡꓲ ꓧꓪꓽ ꓒꓴ ꓧꓪꓽ ꓠꓯ ꓐꓯ ꓖꓶ ꓬꓲ ꓔꓱꓹ ꓬꓲ ꓫꓸ ꓓꓴ ꓕꓲ ꓙꓳ ꓖꓳ ꓡꓱ ꓥ ꓟꓲ ꓬꓲ ꓟꓶꓽ ꓪ ꓡꓰ ꓐꓯ ꓪꓽ ꓘꓴ ꓡꓯ꓿ Praise the Lord. ꓥ ꓡꓯꓼ ꓒꓯꓹ ꓚꓰ꓿ ꓮ ꓟꓯ꓿ ꓬꓲ ꓑꓶꓽ ꓘꓴ ꓕꓲ ꓗꓪ Praise the Lord. ꓮ ꓑ ꓪꓴ ꓡ ꓫꓸ ꓟꓳ ꓮ ꓟꓬꓹ ꓔꓳꓹ ꓜꓳꓽ ꓔꓬ ꓪꓴ-ꓢ ꓠꓲ ꓟꓲ ꓬꓰ ꓕꓽ ꓣꓳ ꓡꓲ ꓢꓴ ꓫꓵꓽ ꓗꓪ ꓐꓰ ꓥ ꓟꓲ ꓧꓪꓽ ꓒꓴ ꓫꓵꓽ ꓒꓴ ꓗꓪ ꓧꓶꓸ ꓕꓯ ꓦꓬꓼ ꓠꓬꓲ ꓪꓽ ꓬꓰ ꓟ ꓮ ꓟꓶ ꓣꓳ ꓬꓲ ꓘꓴꓽ ꓗꓪ ꓬꓲ ꓡꓯꓼ ꓛꓲ ꓔꓬ꓿ ꓮ ꓟꓯ꓿ ꓮ ꓟꓶ ꓥ ꓟꓲ ꓗꓪ ꓘꓳ-ꓩ-ꓣꓷ-ꓢ ꓗꓪ ꓟꓸ ꓟꓲ ꓚꓬ ꓡ ꓛꓳ ꓞꓳ ꓤ ꓐꓯ ꓖꓴ ꓟ ꓓ꓿ ꓮ ꓠꓬꓲ ꓫꓵ ꓣꓳ ꓗꓪ ꓣꓳ ꓗꓪ ꓛꓲ ꓞꓳ ꓤ ꓡꓲ ꓥꓪ ꓔꓳ ꓐꓯ ꓖꓴ ꓟ ꓓ꓿ ꓥꓪ ꓠꓴ ꓪꓲ-ꓢ ꓟ ꓡꓰ ꓪꓳ ꓟ ꓓ ꓥ ꓫꓵ ꓣꓳ ꓗꓪ ꓖꓰ ꓗꓷ ꓬꓲ ꓟꓶ ꓪ ꓡꓴꓽ ꓟꓲꓽ ꓞꓳ ꓤ ꓥ ꓑꓶꓸ ꓓꓴ ꓜꓴꓻ ꓟꓽ ꓓ꓿ ꓠꓽ ꓥ ꓬꓰ ꓑꓶꓸ ꓓꓴ ꓬꓳ-ꓣꓳ ꓗꓪ ꓪꓰ-ꓤ ꓟꓽ ꓖꓶ ꓡ ꓠꓳ-ꓪꓰ ꓪ ꓖꓰ ꓕꓯ ꓪꓴ-ꓢ ꓠꓯ ꓡꓰ ꓬꓰ ꓐꓯ ꓕꓽ ꓠꓳ-ꓪꓰ ꓗꓪ ꓟ ꓑ-ꓣꓲ-ꓟꓲ-ꓠꓲ-ꓢꓲ-ꓕ꓾ Praise the Lord. ꓬꓲ ꓗꓳ ꓓꓯ ꓔ ꓣꓳ ꓗꓪ ꓕꓲ ꓠꓬꓲ ꓫꓵꓸ ꓟ ꓔꓯ ꓪꓰ-ꓤ ꓟ ꓮ-ꓑ-ꓣꓴ ꓬꓰ ꓖꓶ꓿ ꓮ ꓟꓯ꓿ ꓕꓽ ꓗꓷ ꓓꓽ ꓥ ꓫꓵꓸ ꓘꓴ ꓡ ꓡꓽ ꓢꓲ ꓟꓲ ꓠꓲ ꓗꓪ ꓖꓰ ꓗꓪ ꓠꓳ-ꓪꓰ ꓪ ꓛꓲ ꓢꓴ ꓟꓸ ꓟꓲ ꓚ ꓪ ꓫꓵ ꓗꓪ ꓞꓳ ꓤ ꓐꓯ ꓖꓴ ꓟ ꓔ꓿ ꓖꓳ ꓡꓱ ꓥ ꓟꓲ ꓪꓴꓽ ꓙꓰ ꓠꓽ ꓥ ꓛꓬ ꓪꓴꓽ ꓙꓰ ꓗꓳ ꓓꓯ ꓥ ꓓꓯ ꓙꓲ ꓡ ꓢꓲ ꓧꓪ ꓧꓪ ꓐꓯ ꓡ ꓫꓵ꓿ ꓪꓴ-ꓢ ꓠꓲ ꓬꓰ ꓠꓴ ꓓꓴꓽ ꓙ ꓟꓶ ꓓꓴ꓿ ꓪꓴ-ꓢ ꓠꓲ ꓬꓰ ꓠꓴ ꓪꓴꓸ ꓡꓰ ꓠꓲ ꓮ ꓗꓪ ꓥ ꓟꓲ ꓛꓬ ꓡꓰ ꓙꓳ ꓥ ꓠꓴ ꓪꓽ ꓘꓴ ꓡꓯ꓿ ꓖꓳ ꓡꓱ ꓫꓱ ꓖꓶ ꓟ ꓐꓯ ꓡꓰ ꓔ ꓟꓲ ꓪꓰ-ꓤ ꓟꓽ ꓪꓳ ꓐꓯ ꓖꓶ ꓠꓲ ꓟꓽ ꓐꓲ ꓡꓰ꓿ ꓮ ꓟꓯ꓿ ꓟꓽ ꓪꓳ ꓟꓲ ꓠꓽ ꓬꓲ ꓖ ꓠꓯ ꓫꓵ ꓟꓲ ꓬꓲ ꓠꓲ ꓖꓲ ꓤ ꓖꓲ ꓕꓽ ꓖꓲ ꓕꓽ ꓖꓲ ꓠꓬꓲ ꓡ ꓠꓬꓲ ꓪꓴꓸ ꓡꓰ ꓥꓳ꓿ ꓖꓳ ꓡꓱ ꓖꓶ ꓬꓲ ꓠꓲ ꓡꓶꓽ ꓙꓳ ꓠꓬ ꓒꓬꓱꓼ ꓡ ꓝꓲ꓿ ꓮ ꓟꓯ꓿ ꓪꓽ ꓘꓴ ꓔ ꓡꓽ ꓢꓲ ꓟꓲ ꓠꓲ ꓗꓪ ꓫꓬꓹ ꓗꓷ ꓗꓪ ꓛꓲ ꓔ ꓫꓬꓹ ꓗꓷ ꓟꓸ ꓟꓲ ꓚ ꓡ ꓗꓷ ꓬꓳ ꓟꓲ ꓟꓲ ꓕꓲ ꓠꓬꓲ ꓓꓰ ꓪꓴꓸ ꓡꓰ ꓡꓽ ꓢꓲ ꓟꓲ ꓠꓲ ꓗꓪ ꓪꓴꓸ ꓡꓰ ꓗꓷ ꓬꓰ꓿ ꓖꓳ ꓡꓱ ꓐꓯ ꓠꓲꓹ ꓫꓵ ꓟꓲ ꓟꓲ ꓣꓳ ꓠꓯꓸꓼ ꓗꓪ ꓢꓲ-ꓗꓷ-ꓟ-ꓢꓯ-ꓢꓲ ꓟ ꓮ ꓡꓲ ꓫꓵ ꓒꓬꓱꓼ ꓡ ꓥ ꓟꓲ ꓫꓸ ꓟꓳ ꓠꓲꓹ ꓗꓪ ꓐꓰ ꓬꓲ ꓔꓯ ꓔꓳ ꓪꓰ ꓛꓲ ꓗꓹ ꓓꓴ ꓬꓲ ꓡꓯ꓿ ꓮ ꓟꓯ꓿ ꓬꓲ ꓟꓲꓽ ꓙꓬ ꓗꓪ ꓣꓳ ꓠꓬ ꓮ ꓡꓲ ꓥ ꓑ ꓕꓲ ꓗꓪ ꓬꓲ ꓟꓲꓽ ꓙꓬ ꓬꓲ ꓒꓬꓱꓽ ꓟꓲ ꓕꓯ ꓗꓪ ꓣꓳ ꓔꓶ ꓙꓰ ꓠꓹ ꓟ ꓥ ꓡꓳ꓿ ꓕꓲ ꓟ ꓗꓪ ꓠꓴ ꓧꓪ ꓡꓰ ꓡꓳ꓿ ꓖꓳ ꓡꓱ ꓠꓬꓲ ꓟꓲ ꓟꓲ ꓣꓳ ꓮ ꓡꓲ ꓗꓹ ꓥ ꓟꓲ ꓫꓱꓸ ꓖꓶˍ ꓟ ꓗꓪ ꓐꓰ ꓣꓳ ꓠꓬ ꓬꓲ ꓠꓯꓸꓼ ꓗꓪ ꓔꓶ ꓙꓰ ꓓꓴ ꓬꓲ ꓡꓯ꓿ ꓝꓮꓲ ꓕꓲ ꓗꓪ ꓦꓲ-ꓐꓬꓱ ꓕꓳ ꓶ ꓦꓲ-ꓐꓬꓱ ꓕꓳ ꓶ 13 ꓕꓱ 15 ꓝꓲ ꓠꓬꓲꓸ ꓠꓬꓲ ꓥꓪ ꓠꓶꓸ ꓤ ꓕꓲ ꓗꓪ ꓚ ꓓꓴ ꓠꓴ ꓪꓽ ꓠꓶꓸ ꓜꓲꓽ ꓔꓬ ꓮꓸ ꓫꓵ ꓑꓶꓸ ꓓꓴ ꓠꓴ ꓪꓽ ꓔꓯ ꓮꓽ ꓚꓱꓹ ꓔ ꓪ ꓠꓹ ꓠꓴ ꓪꓽ ꓮꓽ ꓟꓬꓹ ꓘꓳ ꓡꓳ꓿ ꓥ ꓕꓲ ꓧꓪꓸ ꓚ ꓪ ꓥ ꓕꓲ ꓧꓪꓸ ꓟꓲ ꓕꓲ ꓧꓪꓸ ꓚ ꓡ ꓠꓬꓲ ꓓ ꓟꓶ ꓠꓬꓲ ꓕꓽ ꓪꓴꓸ ꓕꓽ ꓠꓴ ꓪꓽ ꓔꓯ ꓥ ꓟꓽ ꓚ ꓠꓴ ꓮꓽ ꓟꓬꓹ ꓘꓳ ꓡꓳ ꓡꓯ꓿ ꓥꓳ ꓡꓯ꓿ ꓪꓴꓸ ꓕꓽ ꓪꓴꓸ ꓡꓰ ꓦꓲ-ꓐꓬꓱ ꓕꓳ ꓶ ꓟꓶ ꓥ 13 ꓕꓱ 15 ꓝꓲ ꓖꓳ ꓡꓱ ꓠꓬꓲ ꓣꓳ ꓠꓬ ꓬꓲ ꓧꓪꓽ ꓧꓪꓽ ꓗꓪ ꓐꓰ ꓟꓽ ꓠꓽ ꓠ ꓪꓴ-ꓢ ꓔꓯ ꓫꓱꓸ ꓖꓶˍ ꓟ ꓔꓲ ꓓꓴ ꓔꓲ ꓖꓶ ꓡꓯ꓿ ꓔꓲ ꓓꓴ ꓕꓱ ꓟ ꓠꓬ ꓬꓲ ꓟꓲ ꓔꓯ ꓬꓲ ꓢꓴ ꓐꓴ ꓟꓷꓽ ꓠꓷꓹ ꓗꓪ ꓟ ꓢꓶꓹ ꓢꓶ ꓥ ꓡꓳ꓿ Praise the Lord. ꓟꓷꓽ ꓠꓷꓹ ꓗꓪ ꓟ ꓢꓶꓹ ꓢꓶ ꓥ ꓡꓳ꓿ ꓟꓷꓽ ꓠꓷꓹ ꓗꓪ ꓐꓰ ꓬꓲ ꓔꓯ ꓔꓲ ꓓꓴ ꓔꓲ ꓖꓶ ꓡꓯ꓿ ꓮꓽ ꓢꓴ ꓠꓬꓲ ꓣꓳ ꓫꓵ ꓔꓬ ꓕꓱ ꓡꓱ ꓒꓯꓹ ꓟꓲꓽ ꓗꓪ ꓐꓰ ꓬꓲ ꓔꓯ ꓟ ꓔꓲ ꓓꓴ ꓥꓳ ꓡꓯ꓿ ꓮ ꓟꓶ ꓠꓬ ꓟꓷꓽ ꓠꓷꓹ ꓗꓪ ꓐꓰ ꓔꓲ ꓖꓶ ꓡꓯ ꓙꓳ꓿ Praise the Lord. ꓟꓷꓽ ꓠꓷꓹ ꓗꓪ ꓐꓰ ꓔꓲ ꓖꓶˍ ꓟ ꓠꓬ ꓮ ꓟꓶ ꓠꓬ ꓮ ꓡꓲ ꓥ ꓐꓯ ꓤ ꓠꓬ ꓬꓲ ꓪꓴꓸ ꓠꓬ ꓣꓳ ꓠꓯꓸꓼ ꓗꓪ ꓖꓶ ꓔ ꓟ ꓶꓼ ꓤ ꓫꓵꓹ ꓤ ꓬꓲ ꓟꓲꓽ ꓙꓬ ꓔꓲ ꓖꓶ꓿ ꓮ ꓟꓶ ꓠꓬ ꓠꓴ ꓠꓯꓸꓼ ꓗꓪ ꓙꓳ ꓞꓹ ꓟ ꓦ ꓖꓳ ꓟ ꓗꓪ ꓐꓰ ꓬꓲ ꓥꓪ ꓔꓯ ꓔꓲ ꓖꓶ ꓡꓯ꓿ ꓦ ꓖꓳ ꓕꓲ ꓟ ꓢꓲ-ꓑꓷ-ꓣꓷ ꓠꓯꓸꓼ ꓗꓪ ꓙꓳˍ ꓟ ꓦ ꓖꓳ ꓟ ꓗꓪ ꓐꓰ ꓕꓲ ꓧꓶꓸ ꓔꓲ ꓖꓶ ꓡꓯ ꓙꓳ ꓕꓱ꓿ ꓖꓳ ꓡꓱ ꓠꓬꓲ ꓖꓳ ꓟ ꓠꓬ ꓮꓸ ꓫꓵ ꓥ ꓐꓯ ꓟꓷꓽ ꓠꓷꓹ ꓗꓪ ꓟ ꓢꓶꓹ ꓢꓶ ꓥ ꓡꓳ꓿ ꓦ ꓗꓪ ꓐꓰ ꓟꓷꓽ ꓠꓷꓹ ꓗꓪ ꓫꓱꓸ ꓖꓶ ꓓꓳ ꓡ ꓟ ꓟꓷꓽ ꓠꓷꓹ ꓗꓪ ꓐꓰ ꓪꓴ-ꓢ ꓫꓸ ꓟꓳ ꓟ ꓐꓰ ꓬꓲ ꓔꓯ ꓫꓱꓸ ꓖꓶ ꓓꓳ ꓡ ꓟ ꓫꓱꓸ ꓖꓶ ꓢꓯꓼ ꓠꓬ ꓦ ꓗꓪ ꓟ ꓢꓶꓹ ꓢꓶ ꓥ ꓡꓳ꓿ ꓬꓲ ꓢꓶꓽ ꓓꓱꓼ ꓡ ꓟ ꓥ ꓡꓳ ꓐꓯˍ ꓕꓲ ꓗꓪ ꓖꓳ ꓡꓱ ꓠꓬ ꓮꓸ ꓫꓵ ꓑꓶꓸ ꓓꓴ ꓐꓯ ꓠꓬ ꓥꓪ ꓐꓯ ꓖꓶ ꓠꓲ ꓣꓳ ꓫꓱꓸ ꓖꓶ ꓢꓯꓼ ꓐꓯˍ ꓟ ꓠꓬ ꓟꓶ ꓢꓯꓼ ꓖꓶ ꓥꓳ꓾ ꓫꓸ ꓟꓳ ꓖꓶ ꓪꓽ ꓘꓴˍ ꓓꓴ ꓟ ꓖꓶ ꓥꓳ꓾ ꓮꓽ ꓟꓬꓹ ꓫꓵꓽ ꓥꓳ꓿ ꓮꓽ ꓟꓬꓹ ꓛꓲ ꓪꓽ ꓠꓬ ꓐꓯ ꓐꓯ ꓠꓲ ꓫꓵꓻ-ꓡ ꓢꓯꓸ-ꓡꓯ ꓟꓽ ꓥ꓿ ꓫꓵꓻ-ꓡ ꓐꓴ ꓝꓲ ꓓꓴ ꓒꓳ-ꓡꓳ ꓐꓴ ꓐꓱ ꓓꓴꓽ ꓗꓪ ꓡꓳꓽ ꓔꓬ ꓕꓯ꓾ ꓐꓱ ꓓꓴꓽ ꓗꓪ ꓐꓱ ꓔꓬ ꓕꓯ꓾ ꓮ ꓠꓯ ꓬꓲꓼ ꓤ ꓠꓬꓲ ꓤ ꓐꓴˍ ꓡꓰ ꓓꓳ ꓡ ꓠꓹ ꓟ ꓪꓽ ꓘꓴ ꓙ ꓟ ꓟꓽ ꓓꓻ ꓟ ꓕꓲ ꓘꓶꓻ ꓡꓰ ꓥ ꓟ ꓛꓳꓽ ꓠꓬꓲ ꓫꓵꓽ ꓕꓲ ꓗꓪ ꓓꓳ ꓡ ꓠꓹ ꓟ ꓡꓲꓹ ꓡ ꓠꓹ ꓟ ꓥꓪ ꓠꓴ ꓐꓱ ꓪꓽ ꓘꓴ ꓙ ꓟ ꓐꓯ ꓐꓱ ꓡꓱ ꓕꓱ ꓡꓱ ꓐꓯ ꓔꓲ ꓪꓴꓸ ꓫꓵꓽ ꓐꓯ ꓘꓶ ꓕꓲ ꓫꓵꓽ ꓕꓲ ꓗꓪ ꓕꓲ ꓘꓶꓻ ꓟꓽ ꓟꓳꓻ ꓠꓬꓲ ꓮ ꓡꓲ ꓫꓵꓽ ꓑ ꓙ ꓟꓴꓽ ꓖꓪ ꓖꓪ ꓠꓬꓲ ꓫꓱꓸ ꓖꓶ ꓠꓬꓲ ꓠꓬꓲ ꓙꓳ꓿ ꓮ ꓟꓯ꓿ ꓟꓴꓽ ꓖꓪ ꓖꓪ ꓠꓬꓲ ꓫꓱꓸ ꓖꓶ ꓠꓬꓲ ꓕꓱ ꓡꓱ ꓬꓰ ꓕꓱ ꓡꓱ ꓕꓱ ꓡꓱ ꓬꓰ ꓕꓯ ꓐꓱ ꓓꓴꓽ ꓟ ꓡꓰ ꓐꓶꓽ ꓡ ꓗꓪ ꓮꓸ ꓐꓽ ꓗꓪ ꓛꓲ ꓠꓬꓲ ꓪꓴꓸ ꓫꓵꓽ ꓮ ꓡꓲ ꓟ ꓠꓲ ꓖꓹ ꓘꓶꓽ ꓩꓴ ꓡ ꓟꓽ ꓢꓷ꓿ ꓠꓬꓲꓸ ꓠꓬꓲ ꓐꓯ ꓠꓲꓹ ꓫꓵˍ ꓟ ꓣꓳ ꓙꓲ ꓠꓯꓸꓼ ꓗꓪ ꓣꓳ ꓪꓴ-ꓢ ꓠꓯꓸꓼ ꓗꓪ ꓣꓳ ꓫꓱꓸ ꓖꓶˍ ꓟ ꓐꓰ ꓬꓲ ꓔꓯ ꓓꓴꓹ ꓟꓴˍ ꓟ ꓬꓲ ꓔꓯ ꓙꓵꓽˍ ꓟ ꓙꓵꓻ ꓠꓲꓹ ꓗꓪ ꓐꓰ ꓬꓲ ꓔꓯ ꓪꓴꓽ ꓞꓹ ꓢꓲ ꓠꓬꓲ ꓬꓲ ꓔꓯ ꓫꓱꓸ ꓖꓶ ꓔꓴ ꓡ ꓟ ꓕꓲ ꓑꓹ ꓗꓪ ꓐꓰ ꓠꓬꓲ ꓓꓵꓽ ꓙꓽ ꓟꓶ ꓓꓴ ꓟꓯꓸ ꓡꓳ ꓗꓷ ꓠꓽ ꓟꓯꓸ ꓠꓯꓸ ꓘꓶꓽ ꓠꓽ ꓟ ꓗꓪ ꓜꓯꓼ ꓡ ꓥꓳ꓿ ꓮ ꓟꓯ꓿ ꓖꓳ ꓡꓱ ꓠꓬꓲ ꓠꓴ ꓠꓯꓸꓼ ꓗꓪ ꓠꓴ ꓔꓯ ꓛꓵꓽ ꓔꓴ ꓠꓹ ꓟ ꓠꓴ ꓔꓯ ꓮ ꓡꓲ ꓥ ꓛꓲ ꓟꓬꓱꓼ ꓠꓹ ꓟ ꓠꓴ ꓔꓯ ꓛꓲ ꓟꓲ ꓠꓹ ꓟ ꓠꓴ ꓔꓯ ꓛꓵꓽ ꓔꓴ ꓖꓶ ꓠꓹ ꓟ ꓠꓴ ꓔꓯ ꓫꓸ ꓟ ꓗꓪ ꓧꓪꓸ ꓡꓰ ꓠꓹ ꓟ ꓟꓽ ꓥ꓿ ꓠꓴ ꓠꓯꓸꓼ ꓗꓪ ꓠꓻ ꓓꓴ ꓒꓬꓽ ꓓꓴ ꓮ ꓡꓲ ꓫꓵꓽ ꓙꓳ ꓥ ꓟꓲ ꓖꓳ ꓗꓪ ꓐꓰ ꓠꓴ ꓔꓯ ꓧꓪꓸ ꓡꓰ ꓝꓲ ꓠꓹ ꓟ ꓓꓻ ꓡꓰ ꓝꓲ ꓠꓹ ꓟ ꓐꓱ ꓶ ꓠꓬ ꓠꓴ ꓟꓶꓽ ꓡꓶꓹ ꓗꓪ ꓐꓰ ꓫꓱꓸ ꓖꓶ ꓓꓳ ꓡ ꓟ ꓠꓴ ꓟꓶꓽ ꓡꓶꓹ ꓗꓪ ꓐꓯ ꓘꓶꓽ ꓐꓯ ꓓꓳ ꓡ ꓟ ꓠꓴ ꓟꓶꓽ ꓡꓶꓹ ꓗꓪ ꓐꓰ ꓬꓲꓸ ꓡ ꓟ ꓠꓴ ꓠꓯꓸꓼ ꓗꓪ ꓠꓲꓹ ꓟ ꓠꓯꓸꓼ ꓗꓪ ꓦ ꓠꓯꓸꓼ ꓗꓪ ꓙꓳ ꓞꓹ ꓢꓲ ꓖꓳ ꓟ ꓗꓪ ꓟꓲ ꓓꓳ ꓡ ꓟ ꓖꓳ ꓟ ꓗꓪ ꓐꓰ ꓠꓬ ꓣꓳ ꓝꓲ ꓠꓯꓸꓼ ꓗꓪ ꓑꓶꓸ ꓡꓰ ꓔꓬ ꓠꓲꓹ ꓟ ꓕꓱ ꓡꓱ ꓫꓸ ꓕꓱ ꓡꓱ ꓫꓸ ꓕꓱ ꓡꓱ ꓫꓸ ꓠꓲꓹ ꓟ ꓢꓲ ꓐꓶꓽ ꓡ ꓥꓳ꓿ ꓥꓳ ꓡꓯ꓿ ꓮ ꓠꓯ ꓟꓽ ꓓꓻ ꓟ ꓐꓯ ꓥꓶ ꓗꓹ ꓥꓶ ꓗꓹ ꓥꓶ ꓗꓹ ꓐꓯ ꓥꓶ ꓥꓶ ꓗꓹ ꓠꓲꓹ ꓟ ꓫꓸ ꓗꓹ ꓠꓲꓹ ꓟ ꓢꓲ ꓐꓶꓽ ꓟ ꓔꓲ ꓥꓳ꓿ ꓖꓳ ꓡꓱ ꓥ ꓟꓲ ꓣꓳ ꓟꓴꓽ ꓗꓪ ꓗꓪ ꓐꓰ ꓠꓲꓹ ꓡꓯꓸ ꓕꓲ ꓕꓲ ꓟ ꓠꓬ the principle ꓕꓲ ꓕꓲ ꓟ ꓠꓬ ꓡꓰ ꓥ ꓪꓴ-ꓢ ꓟꓲꓽ ꓙꓬ ꓗꓪ ꓮ ꓡꓲ ꓔ ꓥ ꓟꓲ ꓮ ꓟꓬ ꓥꓶ ꓠꓲꓹ ꓫꓵˍ ꓥ ꓟꓲ ꓮ ꓠꓬꓲ ꓛꓲ ꓠꓲꓹ ꓟ ꓫꓸ ꓥ ꓟꓲ ꓐ ꓠꓲ ꓠꓲ ꓤ ꓔꓳ ꓪꓰ ꓛꓲ ꓗ ꓡꓯ꓿ Praise the Lord. ꓟꓽ ꓥ ꓟ ꓒ ꓬꓲ ꓔꓯ ꓛꓳ ꓗꓳ ꓠꓲ ꓠꓲ ꓪꓽ ꓢꓯꓼ ꓠꓬꓲ ꓙꓳ ꓔꓯ ꓮ ꓙꓵ ꓥꓳ ꓡꓯ꓿ ꓮ ꓕꓯ ꓕꓲ ꓪꓽ ꓢꓯꓼ ꓬꓰ ꓥ ꓣꓳ ꓠꓬꓲ ꓟ ꓡꓰ ꓠ ꓠꓬꓲ ꓓꓳ ꓡꓰ ꓪꓽ ꓢꓯꓼ ꓮ ꓕꓽ ꓟ ꓕꓽ ꓦꓲ ꓘꓴ ꓮ ꓡꓲ ꓠꓯ ꓕꓱ ꓡꓱ ꓐ ꓠꓲ ꓠꓲ ꓫꓱꓹ ꓡ ꓪꓴ-ꓢ ꓗꓹ ꓛꓳ ꓫꓵ ꓥꓳ ꓡꓯ꓿ ꓖꓳ ꓡꓱ ꓠꓬꓲ ꓞꓳ ꓤ ꓕꓱ ꓠꓬ ꓡꓰ ꓐꓯ ꓐꓱ ꓓꓴꓽ ꓗꓪ ꓠꓬꓲ ꓣꓳ ꓡꓴꓽ ꓔꓬ ꓐꓱ ꓓꓴꓽ ꓗꓪ ꓐꓱ ꓓꓴꓽ ꓗꓪ ꓡꓴꓽ ꓔꓬ ꓫꓵ ꓡ ꓞꓳ ꓕꓲ ꓣꓳ ꓟ ꓠꓬ ꓠꓬꓲ ꓟꓴꓽ ꓗꓪ ꓚꓳ ꓢꓲ ꓠꓲ ꓗꓳ ꓟ ꓜꓲ ꓡꓰ ꓟ ꓔꓯ ꓦ ꓒꓴ ꓔꓯ ꓡꓳꓸ ꓢꓲ ꓫꓱꓸ ꓖꓶ ꓔꓬ ꓣꓳ꓿ Praise the Lord. ꓕꓲ ꓣꓳ ꓟ ꓠꓯ ꓗꓪ ꓪꓴꓸ ꓑꓸ ꓔꓶ ꓔ ꓐꓯ ꓠꓲꓹ ꓜꓲꓽ ꓑꓱ ꓡꓱ ꓟꓯ ꓛꓳꓽ ꓔꓯ ꓠꓲꓹ ꓟ ꓫꓸ ꓫꓬ ꓣꓳ꓿ ꓮ ꓛꓬ ꓠꓯ ꓕꓲ ꓖꓽ ꓥꓳ꓿ ꓟꓽ ꓥ ꓐꓯ ꓓꓴ ꓕꓲ ꓟ ꓣꓳ ꓗꓪ ꓡꓰ ꓡꓳꓽ ꓔꓬ꓿ ꓖꓳ ꓡꓱ ꓥ ꓟꓲ ꓕꓲ ꓣꓳ ꓟ ꓠꓬ ꓮ ꓠꓯ ꓗꓹ ꓛꓲ ꓠꓲ ꓪꓴ-ꓢ ꓬꓲꓻ ꓙ ꓠꓬ ꓠꓬꓲ ꓡꓳꓸ ꓐꓬ ꓟꓴꓽ ꓗꓪ ꓟꓲꓽ ꓪꓴꓽ ꓔꓯ ꓡꓳꓸ ꓦ ꓐ ꓛꓲ ꓔꓯ ꓡꓳꓸ ꓗꓳ ꓙ ꓡꓳꓸ ꓠꓬ ꓮ ꓓꓲꓽ ꓗꓹ ꓛꓲ ꓟꓴꓽ ꓗꓪ ꓗꓪ ꓫꓱꓸ ꓖꓶ ꓔꓬ ꓪꓴ-ꓢ ꓔꓯ ꓑ ꓕꓲ ꓗꓪ ꓕꓲ ꓗꓪ ꓦꓲ ꓠꓬꓲ ꓢꓴ ꓟ ꓮ ꓬꓲ ꓥ ꓜꓶ ꓦꓬꓼ ꓠꓬ ꓟ ꓓꓳ ꓟ ꓫꓸ ꓙꓵ ꓧꓳ ꓟ ꓠꓲꓹ ꓜꓲꓽ ꓑ ꓡ ꓪꓴꓸ ꓑ ꓔꓶ ꓙꓳ ꓪ ꓥ ꓡꓰ ꓗꓹ ꓢꓰꓽ ꓕꓲ ꓧꓳ ꓠꓽ ꓫꓬꓹ ꓖꓶ ꓐꓱ ꓥ ꓐꓱ ꓠꓽ ꓮ ꓠꓯ ꓥ ꓐꓱ ꓠꓽ ꓥꓳ ꓡꓳꓸ ꓓꓴ ꓟꓽ ꓙꓳ ꓐꓯ ꓢꓲ ꓬꓲ ꓠꓽ ꓮ ꓘꓶ ꓗꓽ-ꓑ-ꓡꓰ ꓬꓲ ꓢꓲ ꓠꓲ ꓬꓲ ꓠꓽ ꓪꓴꓸ ꓡꓰ ꓢꓯꓸ ꓔꓬ ꓣꓳ ꓡꓰ ꓗꓷ ꓔ ꓟꓽ ꓪ ꓟꓽ ꓫꓱ ꓕꓲ ꓗ ꓬꓲ ꓪꓽ ꓛꓬ ꓠꓯ ꓟ ꓕꓲ ꓔꓶ ꓡꓰ ꓥꓳ꓿ ꓖꓳ ꓡꓱ ꓗꓷ ꓬꓲ ꓪꓽ ꓓꓵꓽ ꓙ ꓚꓱꓹ ꓐꓰ ꓪꓰꓳ ꓓꓵꓽ ꓙ ꓟ ꓟꓽ ꓫꓱ꓿ ꓠꓬꓲꓸ ꓠꓬꓲ ꓣꓳ ꓦ ꓡꓱ ꓢꓴ ꓪꓴꓽ ꓖꓳ ꓡꓱ ꓥꓳ꓿ ꓦ ꓡꓱ ꓢꓴ ꓗꓷ ꓪꓽ ꓘꓴ ꓬꓰ ꓖꓰ ꓬꓰ ꓕꓲ ꓐ ꓟ ꓕꓲ ꓐꓱ ꓠꓽ ꓦ ꓡꓱ ꓡꓴ ꓬꓰ ꓓꓴ ꓮ ꓬ ꓑ ꓬ ꓛꓲ ꓟꓳ ꓡ ꓕꓲ ꓐꓱ ꓠꓽ ꓮ ꓡꓲ ꓟꓽ ꓓ ꓟ ꓮ ꓡꓲ ꓟꓽ ꓓ ꓠꓬꓲ ꓟꓽ ꓓ ꓟ ꓡ ꓞꓳ ꓕꓲ ꓡꓱ ꓐꓯ ꓮ ꓐꓶ ꓠꓴ ꓖ ꓠꓴ ꓫꓱꓸ ꓖꓶ ꓟꓽ ꓐꓯ ꓔ ꓔ ꓔ ꓦꓲ ꓠꓬꓲ ꓢꓲ ꓥ ꓧꓪ ꓪꓴ-ꓢ ꓠꓯ ꓪꓽ ꓕꓶꓻ ꓔꓬ ꓟ ꓢꓲ ꓐꓯ ꓬꓲ ꓚ ꓟ ꓖꓶ ꓬꓲ ꓚ ꓕꓲ ꓗꓹ ꓡꓳ ꓐꓯ ꓫꓵ ꓬꓲ ꓚ ꓥ ꓔꓳ ꓜꓳꓽ ꓫꓵ ꓥ ꓮ ꓡꓲ ꓟ ꓥ ꓟꓽ ꓐꓯ ꓟꓲ ꓟꓽ ꓞꓷꓹ ꓟꓲ ꓢꓯꓼ ꓕꓲ ꓗꓪ ꓕꓲ ꓠꓬꓲ ꓣꓳ ꓠꓯ ꓮ ꓡꓲ ꓑ ꓬꓲ ꓛꓲ ꓟ ꓣꓳ ꓗꓹ ꓛꓲ ꓫꓵ ꓡꓳ ꓬꓲ ꓔꓯ ꓗꓹ ꓛꓲ ꓙꓵ ꓠꓲ ꓫꓵ ꓡ ꓗ ꓮ ꓕꓯ ꓬꓲ ꓕꓲ ꓡꓲ ꓢꓲ ꓔꓲ ꓪ ꓟ ꓕꓲ ꓡꓰ ꓮ ꓟ ꓒ ꓠꓴ ꓗꓹ ꓠꓴ ꓕꓲ ꓡꓳ ꓠꓬ ꓐꓯ ꓕꓽ ꓪꓴ-ꓢ ꓠꓯ ꓪꓰ ꓕꓶꓻ ꓕꓲ ꓔꓶ ꓠꓹ ꓔ ꓣꓳ ꓬꓲ ꓕꓲ ꓥꓳ ꓕꓱ ꓫꓵ ꓠꓯ ꓥꓳ ꓡꓰ ꓪꓴꓸ ꓡꓰ ꓗꓷ ꓡꓰ ꓫꓵ ꓮ ꓕꓽ ꓟꓽ ꓫꓱ ꓫꓵ꓿ ꓖꓳ ꓡꓱ ꓠꓬꓲ ꓮꓽ ꓢꓳ ꓐꓯ ꓔꓬ ꓟ ꓡ ꓞꓳ ꓕꓲ ꓠꓬꓲ ꓫꓱ ꓥ ꓟꓲ ꓟꓴꓽ ꓗꓪ ꓛꓳꓽ ꓢꓴ ꓠꓬꓲ ꓠꓯ ꓮ ꓓꓲ ꓩꓵ ꓢꓯꓼ ꓩꓵ ꓗꓷ ꓬꓰ ꓮ ꓡꓲ ꓖꓶ ꓙꓳ ꓠꓲꓹ ꓜꓲ ꓑꓲ ꓡ ꓙꓳ ꓮ ꓛꓬ ꓠꓲ ꓟꓯ ꓛꓳꓽ ꓢꓴ ꓪ ꓠꓽ ꓮ ꓕꓽ ꓗꓹ ꓛꓲ ꓟꓽ ꓐ ꓡ꓿ ꓠꓬꓲꓸ ꓠꓬꓲ ꓗꓴ ꓓꓵꓽ ꓞꓳ ꓗꓪ ꓟꓲ ꓬꓲ ꓖꓳ ꓡꓱ ꓥꓳ꓿ ꓕꓲ ꓐꓱ ꓠꓬ ꓗꓴ ꓓꓵꓽ ꓞꓳ ꓗꓪ ꓙꓰ ꓥ ꓟꓲ ꓟꓴꓽ ꓗꓪ ꓫꓱꓸ ꓖꓶ ꓟ ꓡꓰ ꓫꓱꓸ ꓖꓶ ꓟꓽ ꓐ ꓡ ꓪ ꓫꓵ ꓮ ꓘꓶ ꓔꓬ ꓡꓯ꓿ ꓕꓲ ꓐꓱ ꓠꓽ ꓗꓹ ꓛꓲ ꓫꓵꓽ ꓬꓲ ꓠꓽ ꓬꓲ ꓐꓱ ꓶ ꓠꓽ ꓮ ꓕꓽ ꓙꓰ ꓮ ꓕꓽ ꓪꓴ-ꓢ ꓐꓯ ꓘꓶ ꓔꓯ ꓠ ꓠꓹ ꓠꓬꓲ ꓗꓹ ꓛꓲ ꓠꓲ ꓟ ꓥ꓿ ꓖꓳ ꓡꓱ ꓗꓹ ꓡꓳ꓿ ꓖꓳ ꓡꓱ ꓠꓬꓲ ꓟꓲ ꓠꓬꓲ ꓣꓳ ꓬꓲ ꓟꓲꓽ ꓙꓬ ꓗꓪ ꓟꓶ ꓡꓶꓸ ꓡ ꓛꓶ ꓖꓳ ꓓꓱ ꓡꓯꓼ ꓡꓴ ꓟ ꓮꓽ ꓙꓵ ꓗꓪ ꓐꓰ ꓬꓲ ꓟꓲꓽ ꓙꓬ ꓗꓪ ꓫꓱꓸ ꓖꓶ ꓔꓴ ꓡꓯ꓿ ꓠꓴ ꓠꓯꓸꓼ ꓗꓪ ꓐꓰ ꓪꓴ-ꓢ ꓟꓲꓽ ꓙꓬ ꓗꓪ ꓮꓸ ꓓꓲꓽ ꓡꓳꓸ ꓐꓲꓽ ꓟ ꓔꓲ ꓖꓶ ꓟ ꓠꓬ ꓡꓳꓸ ꓐꓲꓽ ꓟ ꓟꓴꓽ ꓖꓪ ꓢꓯꓼ ꓮꓽ ꓢꓳꓸ ꓖꓶ ꓗꓪ ꓟ ꓡꓰ ꓐꓰ ꓮꓸ ꓓꓲꓽ ꓗꓹ ꓛꓲ ꓮꓽ ꓟꓬꓹ ꓫꓵꓽ ꓗꓪ ꓐꓰ ꓪꓴ-ꓢ ꓟꓲꓽ ꓙꓬ ꓗꓪ ꓔꓲ ꓖꓶ ꓠꓬ ꓠꓴ ꓖꓳ ꓓꓱ ꓠꓴ ꓕꓲ ꓦ ꓕꓲ ꓟꓬ ꓡꓱꓸ ꓮꓽ ꓙꓵ ꓪꓴ-ꓢ ꓟꓲꓽ ꓙꓬ ꓗꓪ ꓕꓲ ꓠꓲꓹ ꓕꓲ ꓙ꓿ ꓮ ꓟꓯ꓿ ꓕꓲ ꓟꓬ ꓡꓱꓸ ꓮꓽ ꓙꓵ ꓔꓲ ꓖꓶ ꓗꓷ ꓕꓯ ꓪꓴ-ꓢ ꓗꓹ ꓛꓲ ꓓꓴ ꓣꓳ ꓗꓹ ꓛꓲ ꓓꓴ ꓒꓬꓱꓼ ꓡꓳ꓿ ꓣꓳ ꓧꓪ ꓡꓰ ꓓꓴ ꓒꓬꓱꓼ ꓡꓳ꓿ ꓖꓳ ꓡꓱ ꓠꓬꓲ ꓕꓲ ꓟ ꓠꓯꓸꓼ ꓗꓪ ꓣꓳ ꓐꓯ ꓔꓬ ꓟ ꓕꓲ ꓟ ꓥꓳ꓿ ꓖꓳ ꓡꓱ ꓠꓬꓲ ꓝꓮꓲ ꓕꓲ ꓘꓶꓽ ꓠꓬ ꓕꓲ ꓘꓳ ꓡꓱ ꓕꓳ ꓶ 15 ꓕꓱ 20 ꓝꓲ ꓮꓽ ꓡ ꓖꓴ ꓡꓳ꓿ ꓕꓲ ꓘꓳ ꓡꓱ ꓕꓴ ꓟꓸ ꓒ ꓟꓸ ꓢꓴ ꓕꓽ ꓡ ꓖꓴ ꓕꓽ ꓙꓳ ꓢ ꓪ ꓟꓯ꓿ ꓮ ꓡ ꓮ ꓡ ꓐꓯ ꓟ ꓕꓽ ꓐꓯ ꓡꓯ ꓐꓯˍ꓿ ꓮ ꓡ ꓮ ꓡ ꓐꓯ ꓔꓯ ꓟꓶ ꓑꓳꓸ ꓟ ꓥꓪ ꓟ ꓛꓲ ꓙꓳ ꓢ ꓣꓳ꓿ ꓮ ꓕꓽ ꓗꓯ ꓠꓯ ꓮ ꓘꓶꓸ ꓬꓲ ꓧꓪ ꓡꓳ ꓫꓴ ꓪ꓿ ꓮ ꓕꓽ ꓕꓲ ꓘꓳ ꓡꓱ ꓕꓴ ꓕꓲ ꓘꓳ ꓡꓱ ꓕꓴ ꓕꓴ 15 ꓕꓱ 20 ꓝꓲ ꓗꓪ ꓡꓰ ꓐꓯˍ ꓐꓯ ꓠꓬ ꓟ ꓥ꓿ ꓖꓳ ꓡꓱ ꓥ ꓟꓲ ꓙꓲ-ꓢꓴ ꓔꓯ ꓫꓵꓻ ꓗꓪ ꓐꓰ ꓢꓯꓸ ꓬꓲꓼ ꓡ ꓝꓲ ꓢꓲ ꓬꓲꓼ ꓟꓶ ꓡꓰ ꓢꓴ ꓐꓴ ꓗꓪ ꓟ ꓜꓽ ꓪꓴꓸ ꓒꓬꓱꓼ ꓡ ꓡꓳ꓿ Praise the Lord. ꓮ-ꓟꓯ꓿ ꓟꓲ ꓟꓲ ꓫꓵꓻ ꓗꓪ ꓢꓴ ꓫꓵꓻ ꓢꓴ ꓮꓽ ꓙꓵ ꓟ ꓬꓲꓼ ꓟꓶ ꓡꓰ ꓢꓴ ꓢꓲ ꓒꓽ ꓠꓯꓸꓼ ꓗꓪ ꓬꓲꓼ ꓟꓶ ꓡꓰ ꓢꓴ ꓮꓽ ꓙꓵ ꓟ ꓪꓴꓸ ꓓꓵ ꓗꓪ ꓜꓽ ꓪꓴꓸ ꓒꓬꓱꓼ ꓡꓳ꓿ ꓮ-ꓟꓯ꓿ ꓟꓲ ꓟꓲ ꓜꓽ ꓪꓴꓸ ꓮ ꓡꓲ ꓟ ꓣꓳ ꓢꓲ ꓒꓽ ꓬꓰ-ꓢꓴ ꓥ ꓡꓳ꓿ ꓜꓽ ꓪꓴꓸ ꓕꓲ ꓕꓲ ꓟ ꓮꓸ ꓓꓲꓽ ꓪꓽ ꓠꓬꓲ ꓟ ꓜꓽ ꓪꓴꓸ ꓫꓵꓽ ꓮꓸ ꓫꓵ ꓑꓶꓸ ꓓꓴ ꓫꓵꓻˍ ꓟ ꓗꓪ ꓐꓰ ꓧꓪꓸ ꓡꓰ ꓝꓲˍ ꓟ ꓜꓽ ꓪꓴꓸ ꓥꓳ ꓫꓵꓽ꓿ ꓫꓵꓻˍ ꓟ ꓗꓪ ꓐꓰ ꓝꓮꓲ ꓕꓲ ꓧꓪꓸ ꓢꓯꓸ ꓬꓲꓼ ꓡ ꓝꓲˍ ꓟ ꓜꓽ ꓪꓴꓸ꓿ ꓮꓽ ꓢꓳ ꓬꓲ ꓪꓴꓸ ꓠꓬ ꓣꓳ ꓜꓽ ꓪꓴꓸ ꓜꓽ ꓪꓴꓸ ꓖꓶ ꓡꓯ ꓜꓽ ꓪꓴꓸ ꓖꓶ ꓡꓯ ꓐꓯ ꓮ ꓟꓶ ꓮꓸ ꓫꓵ ꓜꓽ ꓪꓴꓸ ꓢꓲ ꓒꓽ ꓬꓰ-ꓢꓴ ꓔꓯ ꓛꓲ ꓡ ꓟꓶ ꓬꓲ ꓠꓽ ꓜꓽ ꓪꓴꓸ ꓥꓳ ꓐꓯˍ ꓕꓯ ꓪꓴ-ꓢ ꓡꓰ ꓬꓲ ꓔꓯ ꓮ ꓗꓪ ꓔꓶ ꓖꓶ ꓟꓲ ꓠꓯ ꓗꓪ ꓔꓶ ꓖꓶ ꓡꓳ꓿ Praise the Lord. ꓪꓴ-ꓢ ꓡꓰ ꓬꓰ-ꓢꓴ ꓙꓲ-ꓢꓴ ꓔꓯ ꓮ ꓗꓪ ꓔꓶ ꓡ ꓟꓲ ꓠꓯ ꓓꓰ ꓗꓪ ꓝꓴꓲ ꓝꓴꓲ ꓘꓶꓽ ꓟ ꓗꓪ ꓬꓲ ꓔꓯ ꓝꓴꓲ ꓘꓶꓽ ꓟ ꓗꓪ ꓬꓲ ꓔꓯ ꓔꓶ ꓩꓴ ꓡꓳ ꓫꓵꓽ꓿ ꓔꓶ ꓩꓴ ꓡ ꓥ ꓟꓲ ꓬꓲ ꓢꓶꓽ ꓢꓲ ꓫꓵꓸ ꓢꓶꓽ ꓥꓳ ꓙꓱ ꓟꓽ ꓙꓱ ꓫꓵꓽ ꓟꓽ ꓓꓳ ꓟꓽ ꓓꓱ ꓡ꓿ ꓙꓲˍ ꓟ ꓐꓰ ꓡꓳꓸ ꓟꓬꓽˍ ꓟ ꓐꓰ ꓪꓽ ꓠꓬꓲˍ ꓟ ꓬꓲ ꓫꓵꓸ ꓫꓵꓸ ꓗꓷ ꓟ ꓗꓪ ꓐꓰ ꓓꓱꓼ ꓓꓳ ꓡ ꓟ ꓠꓬ ꓟꓲ ꓠꓯ ꓘꓴꓽ ꓗꓪ ꓔꓴꓸ ꓗꓷ ꓗꓪ ꓛꓲ ꓬꓲ ꓧꓪꓽ ꓖꓳ ꓓꓱ ꓔꓯ ꓕꓱ ꓡꓱ ꓗꓪ ꓛꓲ ꓬꓲ ꓔꓯ ꓫꓵꓸ ꓗꓷ ꓟ ꓟꓲ ꓠꓯ ꓓꓰꓽ ꓗꓪ ꓛꓲ ꓖꓳ ꓗꓪ ꓐꓰ ꓕꓲ ꓧꓪꓹ ꓬꓲ ꓫꓵꓸ ꓫꓵꓸ ꓗꓷ ꓟ ꓟꓴꓽ ꓗꓪ ꓗꓪ ꓐꓰ ꓫꓵꓸ ꓗꓷ ꓟ ꓬꓲ ꓫꓵꓸ ꓕꓲ ꓟ ꓢꓯꓸ ꓡ ꓕꓽ ꓠꓬ ꓮ ꓡꓲ ꓗꓷ ꓡ ꓜꓽ ꓪꓴꓸ ꓒꓬꓱꓼ ꓡꓳ꓿ ꓖꓳ ꓡꓱ ꓠꓬꓲ ꓟꓲ ꓠꓯ ꓗꓪ ꓟ ꓡ ꓞꓳ ꓬꓲ ꓔꓯ ꓙꓲ-ꓢꓴ ꓥ ꓕ ꓑꓳꓸ ꓮ ꓡꓲ ꓕꓲ ꓥ ꓟꓲ ꓫꓵꓻ ꓞꓹ ꓟ ꓗꓪ ꓠꓯꓸꓼ ꓗꓪ ꓟ ꓬꓲ ꓪꓴꓸ ꓜꓽ ꓪꓴꓸ ꓠꓬ ꓠꓬꓲꓸ ꓠꓬꓲ ꓬꓰ-ꓢꓴ ꓙꓲ-ꓢꓴ ꓒꓬꓱꓼ ꓡ ꓟ ꓑꓶꓸ ꓓꓴ ꓬꓲ ꓔꓯ ꓫꓱꓸ ꓖꓶ ꓠ ꓗꓹ ꓡꓳ ꓐꓯˍ ꓟ ꓥ ꓡꓳ ꓕꓲ ꓟ꓿ ꓬꓲ ꓔꓯ ꓫꓱꓸ ꓖꓶˍ ꓟ ꓗꓪ ꓬꓲ ꓠꓯ ꓜꓽ ꓪꓴꓸ ꓓꓽ ꓟ ꓣꓳ ꓟꓲ ꓙꓬ ꓗꓪ ꓟꓲ ꓙꓬ ꓗꓪ ꓣꓳ ꓔꓯ ꓧꓳꓽ ꓙꓰˍ ꓟ ꓟꓲ ꓙꓬ ꓗꓪ ꓐꓽ ꓐꓹ ꓐ ꓟꓲ ꓙꓬ ꓗꓪ ꓣꓳ ꓔꓯ ꓕꓲ ꓪꓺꓼ ꓧꓳꓽ ꓙꓰ ꓠꓹ ꓟ ꓜꓽ ꓪꓴꓸ ꓮꓽ ꓙꓵ ꓟ ꓙꓲ-ꓢꓴ ꓢꓲ ꓜꓽ ꓪꓴꓸ ꓣꓳ ꓐꓱ ꓮꓽ ꓙꓵ ꓜꓽ ꓪꓴꓸ ꓒꓬꓱꓼ ꓡ ꓟ ꓑꓶꓸ ꓓꓴ ꓕꓲ ꓗꓪ ꓣꓳ ꓔꓯ ꓐꓯ ꓔꓬ ꓟ ꓥꓳ꓿ ꓖꓳ ꓡꓱ ꓠꓬꓲ ꓕꓲ ꓗꓪ ꓠꓬ ꓬꓲ ꓟꓶ ꓡꓰ ꓐꓴ ꓬꓲ ꓟꓶ ꓡꓰ ꓢꓴ ꓐꓴ ꓗꓪ ꓟ ꓜꓽ ꓪꓴꓸ ꓒꓬꓱꓼ ꓡꓳ ꓐꓯˍ ꓠꓬꓲꓸ ꓠꓬꓲ ꓬꓲꓼ ꓙ ꓙ ꓐꓴˍ ꓡꓰ ꓣꓳ ꓬꓰ-ꓢꓴ ꓙꓲ-ꓢꓴ ꓦ ꓗꓪ ꓟ ꓮꓽ ꓢꓳꓸ ꓠꓬ ꓧꓪꓽ ꓖꓳ ꓓꓱ ꓗꓪ ꓟ ꓔꓶ ꓔ ꓟ ꓮ ꓟꓶ ꓠꓬ ꓦ ꓗꓪ ꓟ ꓜꓽ ꓪꓴꓸ ꓠꓬ ꓮꓽ ꓟ ꓥ ꓬꓰ-ꓢꓴ ꓙꓲ-ꓢꓴ ꓥ ꓪ꓿ ꓠꓬꓲꓸ ꓠꓬꓲ ꓣꓳ ꓔꓯ ꓮꓽ ꓑꓴ ꓮꓸ ꓒꓴ ꓟ ꓜꓽ ꓢꓲ ꓗꓹ ꓛꓲ ꓠꓲ ꓪꓴꓸ ꓡꓰ ꓐꓯ ꓠꓬꓲ ꓟꓽ ꓐꓯ꓿ Praise the Lord. ꓢꓷꓸ ꓢꓷ ꓡꓳ ꓢꓷ ꓟꓯꓼ ꓜꓽ ꓢꓲ ꓮ ꓠꓯ ꓥ ꓡ ꓟꓲ ꓟꓬ ꓘꓶꓻ ꓠꓽ ꓟꓵꓽ ꓗꓪ ꓛꓲ ꓫꓬ ꓕꓱ ꓡꓱ ꓔ ꓓꓻ ꓪ ꓪꓴꓸ ꓡꓰ ꓟꓽ ꓐꓯ꓿ ꓕꓱ ꓟ ꓜꓽ ꓢꓲ ꓕꓱ ꓟ ꓓꓳ ꓢꓲ ꓕꓱ ꓟ ꓘꓴꓻ ꓣꓴ ꓢꓲ ꓠꓲ ꓪꓽ ꓠꓬꓲˍ ꓟ ꓪꓴ-ꓢ ꓕꓱ ꓕꓲ ꓣꓳ ꓟꓲꓽ ꓙꓬ ꓗꓪ ꓫꓸ ꓟꓳ ꓟ ꓐꓯ ꓡꓰ ꓙꓳ꓿ Praise the Lord. ꓫꓸ ꓟꓳ ꓟ ꓪꓴ-ꓢ ꓠꓴ ꓔꓯ ꓫꓸ ꓟꓳ ꓟ ꓥꓪ ꓜꓶꓻ ꓦꓬꓼ ꓠꓬꓲ ꓔꓯ ꓠꓴ ꓫꓱꓸ ꓙ ꓠꓲ ꓢꓴ ꓠꓽ ꓠꓹ ꓓꓴ ꓒꓬꓽ ꓓꓴ ꓐꓯ ꓖꓴ ꓟꓽ ꓓ ꓥ ꓟꓲ ꓟꓲ ꓧꓪꓸ ꓧꓪ ꓢꓯꓸ ꓔꓬ ꓟꓶ ꓜꓽ ꓓꓴ ꓜꓽ ꓞꓳ ꓟꓽ ꓙꓳ ꓢꓴ ꓟꓲ ꓡꓳ ꓟꓲ ꓟꓵ ꓗꓪ ꓠꓴ ꓫꓸ ꓢꓴ ꓐꓯ ꓖꓴ ꓟꓽ ꓓ ꓔꓯ ꓠꓬꓲ ꓮ ꓡꓲ ꓟꓽ ꓬꓰ ꓟꓶ ꓘꓶꓻ ꓔ ꓟꓽ ꓙ ꓢꓴ ꓠꓴ ꓟꓲ ꓠꓹ ꓥ ꓠꓴ ꓠꓽ ꓠꓲꓹ ꓟ ꓗꓪ ꓔꓶ ꓔꓬ ꓔꓯ ꓘꓶꓻ ꓫꓱꓸ ꓤ ꓟꓽ ꓑꓶꓸ ꓓꓴ ꓟꓽ ꓥ ꓜꓽ ꓬꓲ ꓜꓽ ꓪ ꓟꓽ ꓓ ꓠꓴ ꓗꓪ ꓬꓲ ꓢꓯꓼ ꓐꓶꓽ ꓐꓶꓽ ꓟꓶ ꓪ ꓡꓰ ꓗꓪ ꓔꓶ ꓟꓽ ꓥ ꓡꓰ ꓔꓶ ꓟ ꓥꓪ ꓚꓲ ꓛꓲ ꓡꓰ ꓗꓪ ꓥꓪ ꓗꓪ ꓔꓶ ꓗꓪ ꓔꓶ ꓗꓪ ꓡꓳ ꓒꓬꓱꓽ ꓚꓳ ꓙꓳ ꓟꓽ ꓥ ꓥ ꓔꓯ ꓧꓪ ꓥꓪ ꓢꓲ ꓠꓯ ꓘꓶꓻ ꓥ ꓖꓰ ꓔꓬ ꓟꓯ ꓖꓳ ꓟ ꓤ ꓟꓽ ꓢꓲ ꓥ ꓠꓴ ꓮ ꓕꓽ ꓖꓶ ꓗꓪ ꓟꓽ ꓔꓲ ꓠꓹ ꓖꓳ ꓡꓱ ꓥ ꓟꓬ ꓟꓬ ꓫꓸ ꓟ ꓗꓪ ꓟꓬ ꓫꓵꓽ ꓗꓪ ꓐꓰ ꓗꓷ ꓬꓰ ꓟ ꓔꓯ ꓗꓪ ꓥ ꓠꓴ ꓠꓬꓲ ꓢꓶꓽ ꓟꓬ ꓢꓶꓽ ꓗꓪ ꓐꓰ ꓮ ꓕꓯ ꓡꓳ ꓟꓳ ꓔꓬ ꓫꓵ ꓖꓳ ꓡꓱ ꓠꓬꓲ ꓣꓳ ꓮ ꓟꓬ ꓛꓲ ꓪꓴ-ꓢ ꓔꓯ ꓫꓸ ꓟꓳ ꓙꓲ ꓙꓳ꓿ ꓪꓴ-ꓢ ꓔꓯ ꓮ ꓟꓬ ꓛꓲ ꓠꓲꓹ ꓟ ꓗꓪ ꓔꓲ ꓖꓶ ꓙꓲ ꓙꓳ꓿ ꓠꓬꓲꓸ ꓠꓬꓲ ꓓꓰ ꓕꓲ ꓗꓪ ꓐꓯ ꓔꓬ ꓡꓳ꓿ ꓖꓳ ꓡꓱ ꓠꓬꓲ ꓝꓮꓲ ꓕꓲ ꓘꓶꓻ ꓕꓲ ꓗꓪ ꓠꓬꓲ ꓗꓳ ꓡꓱ ꓕꓴ ꓕꓳ ꓶ ꓥꓪ ꓕꓱ ꓞꓲ ꓫꓵꓽ ꓝꓲ ꓗꓪ ꓖꓳ ꓡꓱ ꓠꓬꓲ ꓮꓽ ꓟ ꓥ ꓟꓲ ꓙꓲ-ꓢꓴ ꓠꓯꓸꓼ ꓗꓪ ꓔꓬ ꓠꓬꓲ ꓬꓲ ꓠꓽ ꓡ ꓞꓳ ꓫꓵꓽ ꓒꓬꓱꓼ ꓡ ꓟ ꓥ ꓡꓳ꓿ ꓬꓲ ꓐꓲꓽ ꓠꓬ ꓗꓳꓸ ꓙꓰꓳ꓿ ꓠꓬꓲ ꓠꓹ ꓮꓽ ꓙꓵ ꓡꓱꓸꓼ ꓬꓲ ꓫꓵꓽ ꓒꓬꓱꓼ ꓡꓳ꓿ Praise the Lord. ꓠꓬꓲꓸ ꓠꓬꓲ ꓬꓲ ꓠꓯꓸꓼ ꓗꓪ ꓬꓲ ꓟꓲꓽ ꓙꓬ ꓗꓪ ꓮ ꓡꓲ ꓕꓱ ꓥ ꓟꓲ ꓬꓲ ꓪꓴꓸ ꓟ ꓔꓯꓹ ꓡꓯ꓾ ꓬꓲ ꓪꓴꓸ ꓔꓶ ꓔ ꓟ ꓥ ꓟꓲꓽ ꓙꓬ ꓔꓯꓹ ꓡꓯ꓿ ꓮꓽ ꓘꓶꓸ ꓙꓲ ꓡꓳꓹ ꓬꓲ ꓟ ꓖꓳ ꓟ ꓔꓯꓹ ꓖꓶ ꓡꓯ ꓐꓯˍ꓿ ꓖꓳ ꓡꓱ ꓥ ꓟꓲ ꓕꓱ ꓗꓪ ꓡꓰ ꓐꓯˍ꓾ ꓣꓳ ꓠꓯꓸ ꓣꓳ ꓔꓯ ꓠꓬ ꓦ ꓠꓯꓸꓼ ꓗꓪ ꓬꓲ ꓫꓵꓼ ꓦꓵꓻ ꓟꓶ ꓡꓰ ꓠꓹ ꓟ ꓐꓱ ꓶ꓾ ꓦ ꓗꓪ ꓟ ꓬꓲ ꓫꓵꓼ ꓑꓶꓸ ꓡꓰ ꓠꓹ ꓟ ꓐꓱ ꓶ꓾ ꓬꓲ ꓫꓵꓼ ꓑꓶꓸ ꓡꓰ ꓟ ꓕꓱ ꓟ ꓗꓪ ꓐꓰ ꓬꓲ ꓔꓯ ꓦ ꓟꓬ ꓦ ꓕꓲ ꓒꓳꓹ ꓗꓪ ꓐꓰ ꓥ ꓟꓲ ꓮ ꓡꓲ ꓕꓲ ꓒꓳꓹ ꓗꓪ ꓟꓲ ꓬꓲ ꓔꓯ ꓫꓱꓸ ꓖꓶ ꓑꓴꓸ ꓠꓹ ꓟ ꓬꓲ ꓐꓰ ꓕꓲ ꓪꓺꓼ ꓔ ꓡꓰ ꓠꓹ ꓟ ꓬꓲ ꓫꓵꓼ ꓣꓳ ꓔꓯ ꓚꓰꓼ ꓓꓳ ꓡ ꓟ ꓪꓴ-ꓢ ꓕꓲ ꓕꓲ ꓣꓳ ꓒꓬꓱꓼ ꓡ ꓡꓳ꓿ ꓖꓳ ꓡꓱ ꓠꓬꓲ ꓟꓲ ꓟꓲ ꓣꓳ ꓔꓯ ꓐꓯ ꓔ ꓟ ꓐꓯ ꓘꓶ ꓕꓲ ꓟ ꓠꓬ ꓪꓴ-ꓢ ꓟꓲꓽ ꓙꓬ ꓗꓪ ꓣꓳ ꓟꓲ ꓕꓯ-ꓢꓲ-ꓖꓲ-ꓪꓲ ꓐꓯ ꓟ ꓕꓲ ꓟ ꓠꓬ ꓬꓲ ꓪꓴꓸ ꓠꓬ ꓣꓳ ꓔꓯ ꓖꓶ ꓔ ꓟ ꓣꓳ ꓔꓯ ꓫꓸ ꓟꓳ꓿ ꓠꓬꓲꓽ ꓘꓶꓽ ꓕꓲ ꓘꓶꓽ ꓠꓬ ꓟꓶꓽ ꓡꓶꓻ ꓡ ꓛꓶ ꓮꓽ ꓙꓵ ꓗꓪ ꓬꓲ ꓔꓯ ꓫꓱꓸ ꓖꓶ ꓡꓯ꓿ ꓢ ꓘꓶꓽ ꓕꓲ ꓘꓶꓽ ꓠꓬ ꓬꓲ ꓠꓯꓸꓼ ꓗꓪ ꓑꓶꓸ ꓡꓰ ꓝꓲ ꓡꓯ꓿ Praise the Lord. ꓬꓲ ꓠꓯꓸꓼ ꓗꓪ ꓠꓲꓹ ꓟ ꓫꓵꓼ ꓡ ꓞꓳ ꓫꓵꓽ ꓒꓬꓱꓼ ꓡ ꓝꓲ ꓡꓯ꓿ ꓬꓲ ꓠꓯꓸꓼ ꓗꓪ ꓬꓲ ꓔꓯ ꓫꓱꓸ ꓖꓶˍ ꓟ ꓮꓽ ꓙꓵ ꓗꓪ ꓦ ꓠꓯꓸꓼ ꓗꓪ ꓣꓳ ꓓꓵꓽ ꓙ ꓚꓱꓹ ꓮꓽ ꓙꓵ ꓥ ꓟꓲ ꓑꓶꓸ ꓡꓰ ꓝꓲ ꓡꓯ꓿ ꓬꓲ ꓠꓲꓹ ꓡꓶꓽ ꓔꓯ ꓧꓳꓽˍ ꓟ ꓓꓵꓽ ꓙ ꓚꓱꓹ ꓑꓶꓸ ꓡꓰ ꓝꓲ ꓡ ꓟ ꓐꓱ ꓶ ꓠꓬ ꓬꓲ ꓠꓯꓸꓼ ꓗꓪ ꓕꓲ ꓗꓪ ꓬꓲ ꓫꓵꓼ ꓟꓽ ꓒꓬꓱꓼ ꓡ ꓠꓬ ꓑꓶꓸ ꓡꓰ ꓟꓽ ꓐ ꓡ꓿ ꓖꓳ ꓡꓱ ꓠꓬꓲ ꓬꓲ ꓟꓲꓽ ꓙꓬ ꓗꓪ ꓣꓳ ꓫꓱꓸ ꓖꓶ ꓠꓹ ꓟ ꓮꓽ ꓙꓵ ꓗꓪ ꓑꓶꓸ ꓡꓰ ꓠꓹ ꓟ ꓮꓽ ꓙꓵ ꓠꓬ ꓬꓲ ꓮ ꓐꓲ ꓧꓳꓹ ꓡꓰ ꓠꓹ ꓟ ꓬꓲ ꓮ ꓐꓲ ꓔꓲ ꓪꓺꓼ ꓟꓽ ꓥ ꓣꓲ-ꓗꓷ-ꓢꓯꓼ ꓗꓷ ꓠꓹ ꓟ ꓐꓱ ꓶ ꓠꓬ ꓮ ꓡꓲ ꓫꓵꓽ ꓥ꓿ ꓣꓳ ꓓꓵꓽ ꓙ ꓚꓱꓹ ꓠꓲꓹ ꓟ ꓦ ꓮꓽ ꓙꓵ ꓠꓬ ꓬꓲ ꓫꓵꓼ ꓒꓬꓱꓼ ꓡ ꓝꓲ ꓡꓯ꓿ ꓠꓬꓲꓸ ꓠꓬꓲ ꓣꓳ ꓗꓴ ꓙꓳ ꓞꓳ ꓗꓪ ꓔꓬ ꓟ ꓬꓲꓼ ꓙ ꓙ ꓐꓴ ꓠꓴ ꓮ ꓡꓲ ꓕꓲ ꓣꓳ ꓥ ꓟꓲ ꓣꓳ ꓓꓵꓽ ꓙ ꓚꓱꓹ ꓣꓳ ꓛꓳ ꓫꓱꓽ ꓚꓱꓹ ꓣꓳ ꓬꓲ ꓟꓲꓽ ꓮ ꓡꓲ ꓕꓲ ꓒꓳꓹ ꓗꓪ ꓡꓳꓸ ꓡꓳ ꓪꓴ-ꓢ ꓠꓲꓹ ꓒꓴˍ ꓟ ꓪꓴ-ꓢ ꓘꓴꓻ ꓣꓳ ꓐ ꓡ ꓟ ꓕꓱ ꓡꓱ ꓫꓵꓽ ꓗꓪ ꓐꓰ ꓬꓲ ꓟꓲꓽ ꓙꓬ ꓗꓪ ꓔꓲ ꓖꓶ ꓐ ꓡ ꓝꓲ ꓡꓯ꓿ ꓕꓲ ꓟ ꓕꓯ ꓢꓷꓸ ꓪꓴꓽˍ ꓟ ꓟꓽ ꓙꓳ꓿ ꓣꓳ ꓟꓲꓽ ꓙꓬ ꓗꓪ ꓢꓴ ꓐꓯ ꓕꓲ ꓚ ꓕꓲ ꓚ ꓕꓲ ꓚ ꓬꓲ-ꓢꓷ-ꓡꓰ ꓡ ꓞꓳ ꓗꓪ ꓐꓰ ꓕꓲ ꓚ ꓕꓲ ꓔꓲ ꓗꓪ ꓬꓲ ꓟꓽ ꓬꓰ-ꓢꓴ ꓙꓲ-ꓢꓴ ꓗꓪ ꓬꓲ ꓟꓶ ꓢꓰꓼ ꓡꓳ꓿ ꓠꓴ ꓮ ꓠꓬ ꓛꓲ ꓐꓽ ꓥ ꓕꓱ ꓡ ꓡꓰ ꓥ ꓕꓲ ꓫꓵꓽ ꓟ ꓢꓲ-ꓔꓳ-ꓣꓲ ꓟ ꓮ ꓠꓬ ꓛꓲ ꓬꓰ ꓗꓷ ꓐꓰ ꓗꓷ ꓟꓶ ꓗꓪ ꓗꓪ ꓗꓷ ꓗꓷ ꓡꓳ ꓬꓲ ꓫꓵꓽ ꓟ ꓗꓪ ꓗꓷ ꓬꓰ ꓐꓯ ꓬꓰ-ꓢꓴ ꓛꓲ ꓔꓲ ꓗꓪ ꓗꓷ ꓡꓰ ꓡꓳ꓿ ꓠꓬꓲꓸ ꓠꓬꓲ ꓣꓳ ꓐꓴ ꓥ ꓟꓲ ꓮ ꓟꓬ ꓛꓲ ꓙꓽ ꓓꓴ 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 ꓐꓯ ꓖꓴ ꓟꓽ ꓓ ꓥ ꓟꓲ ꓬꓲ ꓟꓶ ꓗꓪ ꓠꓬ ꓚꓰ ꓢꓴ ꓢꓲ ꓒꓽ ꓕꓲ ꓕꓲ ꓣꓳ ꓠꓯꓸꓼ ꓗꓪ ꓓꓵꓽ ꓡꓰ ꓠꓹ ꓟ ꓥ ꓟ ꓑꓶꓸ ꓓꓴ ꓣꓳ ꓮ ꓡꓲ ꓕꓱ ꓥ ꓟꓲ ꓬꓲ ꓠꓯꓸꓼ ꓗꓪ ꓓꓵꓽ ꓠꓹ ꓟ ꓐꓱ ꓶ ꓠꓬ ꓣꓳ ꓬꓲ ꓫꓵꓽ ꓑꓶꓸ ꓡꓰ ꓠꓹ ꓟ ꓕꓱ ꓟ ꓗꓪ ꓙꓰ ꓠꓹ ꓔ꓿ ꓠꓬꓲꓸ ꓠꓬꓲ ꓪꓴ-ꓢ ꓐꓯ ꓘꓶ ꓕꓱ ꓟ ꓗꓪ ꓣꓳ ꓟꓽ ꓙꓰ ꓠꓬ ꓣꓳ ꓐꓱ ꓶ ꓙꓲ ꓣꓳ ꓓꓴ ꓮꓽ ꓘꓶꓸ ꓙꓳ꓿ ꓠꓬꓲꓸ ꓠꓬꓲ ꓟꓸ ꓟꓲ ꓚ ꓢꓴ ꓐꓯ ꓖꓴ ꓟꓽ ꓓ ꓟꓲ ꓠꓯ ꓗꓪ ꓖꓳ ꓡꓱ ꓥ ꓟꓲ ꓮ ꓟꓬꓹ ꓟꓽ ꓥ ꓠꓸ ꓑꓳ ꓗꓪ ꓠ ꓠꓹ ꓗꓹ ꓛꓲ ꓟ ꓚ ꓟ ꓡꓰ ꓐꓯ ꓖꓴ ꓟꓽ ꓓ ꓟꓽ ꓥ ꓮ ꓟꓬꓹ ꓫꓵ ꓒꓲꓼ ꓡꓳ꓿ ꓮꓸ ꓫꓵ ꓑꓶꓸ ꓓꓴ ꓫꓵꓽ ꓫꓬ ꓕꓳ ꓶ ꓕꓱ ꓕꓲ ꓟ ꓔꓯ ꓔꓲ-ꓡꓳ-ꓙꓲ-ꓗꓷ-ꓡꓲ ꓐꓲ-ꓐꓲ-ꓗꓷ-ꓡꓲ ꓟꓽ ꓥ ꓬꓲ ꓠꓯꓸꓼ ꓗꓪ ꓣꓳ ꓓꓴꓽ ꓙꓰ ꓢꓲ ꓠꓲ ꓐꓯ ꓘꓶ ꓕꓲ ꓟ ꓗꓪ ꓐꓰ ꓣꓳ ꓜꓶꓻ ꓠꓯꓸ ꓚꓵ ꓚꓵ ꓑꓶꓸ ꓡꓰ ꓢꓲ ꓔꓱꓹ ꓚꓵˍ ꓟ ꓐꓯ ꓘꓶ ꓕꓲ ꓟ ꓔꓯ ꓠꓴ ꓢꓷꓸ ꓡꓰˍ ꓕꓯ ꓔꓱꓹ ꓚꓵˍ ꓟ ꓐꓯ ꓘꓶ ꓖꓳ ꓟ ꓗꓪ ꓐꓰ ꓠꓴ ꓔꓯ ꓩꓴ ꓗꓷ ꓟ ꓟꓶ ꓞꓹ ꓥꓳ ꓐꓯ ꓡꓳ ꓟꓯ꓿ ꓠꓬꓲꓸ ꓠꓬꓲ ꓐꓯ ꓘꓶ ꓕꓲ ꓟ ꓗꓪ ꓐꓰ ꓣꓳ ꓔꓯ ꓩꓴ ꓗꓷ ꓟ ꓟꓶ ꓠꓹ ꓟ ꓐꓰ ꓬꓲ ꓠꓯꓸꓼ ꓗꓪ ꓚꓵ ꓚꓵ ꓜꓽ ꓪꓴꓸ ꓕꓲ ꓬꓲ ꓪꓴꓸ ꓢꓯꓼ ꓡ ꓟ ꓫꓵꓻ ꓗꓪ ꓟ ꓗꓪ ꓐꓰ ꓮꓽ ꓙꓵ ꓟ ꓗꓪ ꓜꓽ ꓪꓴꓸ ꓬꓲ ꓪꓴꓸ ꓬꓲ ꓠꓲ ꓟꓽ ꓥ ꓠꓯꓹ ꓬꓰ ꓣꓴ ꓪꓴꓸ ꓓꓴ ꓟ ꓕꓲ ꓕꓲ ꓣꓳ ꓠꓬ ꓟꓽ ꓥ ꓐꓯ ꓠꓬ ꓬꓰ-ꓢꓴ ꓙꓲ-ꓢꓴ ꓥ ꓟ ꓑꓶꓸ ꓓꓴ ꓠꓬꓲ ꓠꓬꓲꓸ ꓠꓬꓲ ꓬꓰ-ꓢꓴ ꓔꓯ ꓣꓳ ꓫꓱꓸ ꓖꓶ ꓡꓯ꓾ ꓪꓴ-ꓢ ꓔꓯ ꓣꓳ ꓫꓱꓸ ꓖꓶ ꓡꓯ꓾ ꓢ ꓣꓳ ꓕꓱ ꓗꓳ ꓓꓱ ꓕꓲ ꓟ ꓔꓯ ꓣꓳ ꓫꓱꓸ ꓖꓶ ꓡꓯ꓿ ꓢ ꓣꓳ ꓕꓱ ꓗꓳ ꓓꓱ ꓪꓴ-ꓢ ꓕꓲ ꓟ ꓔꓯ ꓣꓳ ꓮ ꓡꓲ ꓥ ꓟꓲ ꓣꓳ ꓠꓯ ꓕꓲ ꓲ-ꓐ-ꓣꓷ-ꓢ ꓦ ꓢꓲ ꓕꓲ ꓪꓽ ꓬꓲ ꓔꓯ ꓪꓴ ꓞꓹ ꓢꓲ ꓠꓲ ꓪꓴ-ꓢ ꓥꓪ ꓶꓻ ꓟꓬ ꓓꓴꓽ ꓙ ꓠꓲꓹ ꓙꓽ ꓗꓴ ꓠꓲꓹ ꓥꓪ ꓠꓯꓸ ꓗꓪ ꓐꓳ ꓞꓹ ꓟ ꓮꓽ ꓙꓵ ꓗꓳ ꓓꓱ ꓡꓯꓼ ꓗꓸ ꓮꓽ ꓙꓵ ꓡꓰ ꓠꓴ ꓔꓯ ꓔꓲ ꓖꓶ ꓢꓲ ꓠꓴ ꓔꓯ ꓫꓱꓸ ꓖꓶˍ ꓥꓳ꓿ ꓦ-ꓡꓱ-ꓡꓴ-ꓬ꓿ ꓗꓳ ꓓꓱ ꓡꓯꓼ ꓗꓸ ꓮꓽ ꓙꓵ ꓗꓪ ꓐꓰ ꓠꓴ ꓠꓯꓸ ꓗꓪ ꓓꓴꓽ ꓙ ꓚꓱꓹ ꓮꓲ-ꓓꓲ-ꓮ-ꓡꓳ-ꓙꓲ ꓟꓯꓼ-ꓕ-ꓡꓲ-ꓔꓲ ꓠꓴ ꓠꓯꓸ ꓗꓪ ꓮꓽ ꓙꓵ ꓟꓯꓸ-ꓢꓯꓼ ꓮꓽ ꓙꓵ ꓗꓪ ꓐꓰ ꓕꓲ ꓟꓬ ꓡꓱꓸ ꓕꓱ ꓙ ꓠꓲꓹ ꓡꓱꓸ ꓪꓴ-ꓢ ꓡꓯꓼ ꓗꓸ ꓙꓵ ꓠꓴ ꓔꓯ ꓔꓲ ꓖꓶˍ ꓥꓳ ꓐꓰ ꓐꓯ ꓐ ꓡ ꓝꓲ꓿ ꓮ ꓟꓯ꓿ ꓪꓴ-ꓢ ꓮꓸ ꓓꓲꓽ ꓗ ꓛꓲˍ ꓡꓳ꓿ ꓠꓬꓲꓸ ꓠꓬꓲ ꓣꓳ ꓠꓯꓸꓼ ꓗꓪ ꓕꓯ-ꓢꓲ-ꓖꓲ-ꓪꓲ ꓐꓯ ꓟ ꓬꓲ ꓟꓸ ꓟꓲ ꓠꓬ ꓮ ꓒꓴꓽ ꓟ ꓚ ꓙ ꓮ ꓑꓴ ꓟ ꓙ ꓮꓽ ꓠꓳꓸ ꓟ ꓚ ꓢꓲ ꓠꓲ ꓧꓪꓽ ꓙꓽ ꓟ ꓩꓴ ꓮ ꓟ ꓩꓴ ꓔꓯ ꓠꓬꓹ ꓓꓴ ꓟꓽ ꓐꓯˍ꓿ ꓪꓴ-ꓢ ꓫꓸ ꓟꓳ ꓟ ꓗꓹ ꓛꓲ ꓠꓲ ꓠꓴ ꓪꓽ ꓓꓰꓽ ꓥꓳ꓿ ꓖꓳ ꓡꓱ ꓠꓬꓲ ꓥꓪ ꓠꓴꓽ ꓠꓲꓹ ꓪꓴꓽ ꓠꓲꓹ ꓟꓽ ꓙꓵꓽ ꓑꓶꓸ ꓡꓰ ꓝꓲ ꓢꓲ ꓠꓲ ꓡ ꓞꓳ ꓠꓲꓹ ꓟ ꓬꓲ ꓫꓵꓽ ꓑꓶꓸ ꓡꓰ ꓗꓪ ꓛꓲ ꓪꓴ-ꓢ ꓐꓰ ꓠꓶꓽ ꓡꓰ ꓝꓲ ꓡꓯ꓿ ꓮ ꓟꓯ꓿ ꓮ ꓓꓲꓽ ꓗꓹ ꓛꓲˍ ꓡꓳ꓿ ꓖꓳ ꓡꓱ ꓠꓬꓲ ꓣꓳ ꓠꓬꓲꓸ ꓠꓬꓲ ꓪꓴ-ꓢ ꓐꓯ ꓘꓶꓽ ꓗꓪ ꓐꓰ ꓣꓳ ꓑ ꓙꓽ ꓟꓶˍ ꓟ ꓠꓬ ꓣꓳ ꓐꓱ ꓶ ꓟꓴꓽ ꓗꓪ ꓗꓪ ꓟ ꓟꓬ ꓞꓲ ꓒꓬꓱꓼ ꓡ ꓝꓲ ꓡꓯ꓿ ꓦ ꓗꓪ ꓟ ꓟꓬ ꓞꓲ ꓒꓬꓱꓼ ꓡ ꓝꓲ ꓡꓯ꓿ ꓣꓳ ꓔꓯ ꓓꓻ ꓡꓰ ꓝꓲ ꓐ ꓡ ꓟ ꓠꓬ ꓣꓳ ꓓꓴꓽ ꓙˍ ꓟ ꓠꓬ ꓟꓯ-ꓓꓲ-ꓘꓰ-ꓫꓲ ꓗꓪ ꓓꓴꓽ ꓙˍ ꓡꓰ ꓖꓶ ꓪꓴ-ꓢ ꓟꓴꓽ ꓗꓪ ꓗꓪ ꓟ ꓪꓽ ꓠꓬꓲˍ ꓟ ꓟꓬ ꓞꓲ ꓕꓲ ꓟ ꓗꓪ ꓣꓳ ꓔꓯ ꓗꓴꓸ ꓔ ꓐ ꓡ ꓫꓵꓽ ꓥ꓿ ꓪꓴ-ꓢ ꓕꓲ ꓕꓲ ꓣꓳ ꓗꓪ ꓐꓰ ꓪꓽ ꓠꓬꓲˍ ꓟ ꓬꓲ ꓟꓲ ꓞꓶꓻ ꓟꓲ ꓖꓶ ꓡ ꓟ ꓗꓪ ꓐꓰ ꓣꓳ ꓠꓬ ꓑꓶꓸ ꓡꓰ ꓝꓲ ꓐ ꓡ ꓥ꓿ ꓠꓬꓲꓸ ꓠꓬꓲ ꓮ ꓡꓲ ꓕꓲ ꓣꓳ ꓜꓶꓻ ꓦꓬꓼ ꓠꓬꓲ ꓗꓪ ꓥ ꓟꓲ ꓣꓳ ꓮ ꓡꓲ ꓫꓵꓽ ꓫꓸ ꓥ ꓟꓲ ꓢ ꓥ ꓟꓲ ꓮ ꓡꓲ ꓗꓹ ꓥ ꓟꓲ ꓪꓴ-ꓢ ꓟꓲꓽ ꓙꓬ ꓗꓪ ꓣꓳ ꓪꓴ-ꓢ ꓫꓸ ꓟꓴ ꓟ ꓐꓯ ꓢꓲ ꓣꓳ ꓕꓲ ꓪꓽ ꓬꓲ ꓔꓯ ꓫꓱꓸ ꓖꓶ ꓟꓶˍ ꓠꓬ ꓓꓴꓽ ꓙꓽ ꓟꓶ ꓓꓴ ꓒꓬꓱꓼ ꓡ ꓥꓳ꓿ ꓪꓽ ꓠꓬꓲˍ ꓟ ꓪꓴ-ꓢ ꓣꓳ ꓠꓯꓸꓼ ꓗꓪ ꓔꓬ ꓡꓳ꓿ ꓦ-ꓡꓱ-ꓡꓴ-ꓬ꓾ Praise the Lord. ꓖꓳ ꓠꓬꓲꓸ ꓠꓬꓲ ꓪꓴ-ꓢ ꓐꓯ ꓘꓶꓽ ꓗꓪ ꓐꓰ ꓚ ꓗꓷ ꓟ ꓙꓵꓽ ꓠꓬ ꓣꓳ ꓮ ꓡꓲ ꓕꓲ ꓣꓳ ꓠꓯꓸꓼ ꓗꓪ ꓟꓲ ꓑꓶꓸ ꓡꓰ ꓓꓴ ꓒꓬꓱꓼ ꓡ ꓝꓲ ꓡꓯ꓿ ꓠꓴ ꓚꓲ ꓛꓬ ꓙꓴꓽ ꓗꓪ ꓐꓰ ꓘꓴꓽ ꓢꓲ ꓪꓴ-ꓢ ꓫꓸ ꓟꓴ ꓐꓰ ꓐꓯ ꓐ ꓡ ꓝꓲ꓿ ꓮꓽ ꓙꓵ ꓟ ꓕꓯꓽ ꓢꓲ ꓕꓯꓽ ꓢꓲ ꓗꓪ ꓐꓰ ꓡ ꓟ ꓕꓲ ꓞꓲꓼ ꓕꓲ ꓑ ꓟ ꓢꓯꓼ ꓟꓬ ꓖꓶ ꓢꓴ ꓐꓹ ꓐ ꓪꓴ-ꓢ ꓤ ꓔꓲ ꓬꓰ-ꓢꓴ ꓙꓲ-ꓢꓴ ꓟꓲ ꓗꓪ ꓐꓰ ꓮꓽ ꓙꓵ ꓢꓴ ꓔꓯ ꓶꓼ ꓥꓳ ꓙꓳˍ ꓟ ꓟꓶ ꓝꓲ꓿ ꓮ ꓟꓯ꓿